ꓮꓽ ꓢꓳꓸ ꓕꓯ ꓣꓳ ꓢꓳ ꓠꓽ ꓗꓷ ꓟ ꓠꓬ ꓬꓲ-ꓡꓲ-ꓬ ꓠꓬ ꓮꓸ ꓘꓴꓽ ꓗꓪ ꓔꓬ ꓢꓲ ꓠꓬꓲ ꓪꓴ-ꓢ ꓢꓯꓼ ꓔꓯ ꓑ ꓙꓽ ꓡꓰ ꓕꓯ ꓮꓸ ꓘꓴꓽ ꓗꓪ ꓓꓵꓽ ꓬꓰ ꓟ ꓙꓵꓽ ꓗꓪ ꓬꓲ ꓠꓲꓹ ꓟ ꓮ ꓡꓲ ꓗꓹ ꓠꓲꓹ ꓟ ꓘꓶꓸ ꓙꓲˍ ꓟ ꓥ꓿ ꓠꓲꓹ ꓟ ꓘꓶꓸ ꓙꓲˍ ꓟ ꓕꓲ ꓙꓵꓽ ꓗꓪ ꓥꓳ꓿ ꓗꓸ ꓠꓯꓸ ꓪꓴ-ꓢ ꓠꓲ ꓬꓲ ꓔꓯ ꓕꓲ ꓫꓵꓽ ꓫꓵꓽ ꓠ ꓠꓬꓲ ꓕꓽ ꓟꓽ ꓓ ꓟꓽ ꓢ ꓠꓲꓹ ꓟ ꓗꓴꓸ ꓖꓶ ꓘꓶꓽ ꓙꓳˍ ꓪ ꓡꓰ ꓖꓶ ꓟꓽ ꓔ ꓢꓲ ꓠꓲ ꓔꓱꓹ ꓠꓬꓲ ꓐꓯ ꓟꓲꓽ ꓐꓬꓱꓼ ꓘꓶꓽ ꓟ ꓢꓯꓸ ꓫꓵꓽ ꓕꓲ ꓩꓴꓸ ꓖꓶˍ ꓪ ꓡꓰ ꓔ꓿ ꓮ ꓕꓯ ꓬꓲ ꓔꓯ ꓟꓲꓽ ꓐꓬꓱꓼ ꓘꓶꓽ ꓟ ꓬꓲ ꓫꓵꓽ ꓖꓴꓽ ꓓꓴ ꓟ ꓓꓰꓽ ꓟꓽ ꓞꓲ ꓠꓴ ꓡꓻˍ ꓟ ꓚꓴ ꓗꓪ ꓐꓰ ꓠꓴ ꓡꓽ ꓬꓲ ꓢꓲ ꓠꓲ ꓠꓬ ꓢ ꓣꓳ ꓔꓯ ꓟꓲ ꓞꓶ ꓟꓲ ꓖꓶ ꓬꓲ ꓕꓱ ꓡꓱ ꓐꓯˍ꓿ ꓠꓴ ꓡꓻˍ ꓟ ꓚꓴ ꓗꓪ ꓐꓰ ꓡꓽ ꓬꓲ ꓕꓱ ꓡꓱ ꓐꓯˍ꓿ ꓮ ꓕꓯ ꓣꓳ ꓔꓯ ꓥꓳ ꓐꓯ ꓥꓳ ꓐꓯ ꓠꓯ ꓠꓲ ꓡꓻˍ ꓟ ꓚꓴ ꓗꓪ ꓐꓰ ꓡꓽ ꓬꓲ ꓐꓯˍ ꓟ ꓕꓱ ꓟ ꓬꓲ ꓟꓸ ꓟꓲꓽ ꓖꓶ ꓔꓲ ꓚꓲ ꓚ ꓓꓴ ꓙꓳ ꓓꓴ ꓟ ꓣꓳ ꓠꓬ ꓟꓽ ꓖꓰ ꓠꓬꓲ ꓫꓵꓽ ꓗꓪ ꓙ ꓖꓴ ꓟ ꓗꓪ ꓮꓸ ꓘꓴꓽ ꓟ ꓗꓪ ꓡꓱꓼ ꓬꓰ ꓕꓽ ꓕ ꓛꓲ ꓤ ꓕꓲ ꓟ ꓞꓳ ꓦꓬꓼ ꓡꓯ ꓟ ꓥ꓿ ꓛꓲ ꓤ ꓟ ꓞꓳ ꓢꓲ ꓠꓲ ꓕꓱ ꓡꓱ ꓡ ꓠꓲ ꓕꓱ ꓡꓱ ꓡ ꓠꓲ ꓛꓲ ꓤ ꓟ ꓞꓳ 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 ꓢꓲ ꓠꓲ ꓕꓱ ꓡ ꓕꓽ ꓚꓲ ꓚ ꓟ ꓞꓳ ꓢꓲ ꓠꓲ ꓗꓪ ꓮ ꓡꓲ ꓗꓪ ꓖꓰ ꓥ ꓟꓲ ꓦꓯꓸ ꓠꓴ ꓡꓽ ꓡ ꓠꓲ ꓫꓸ ꓠꓬ ꓮ ꓡꓲ ꓬꓰ ꓚꓲ ꓚ ꓟ ꓔꓯ ꓖꓼ ꓠ ꓔ ꓟ ꓥ꓿ ꓮꓽ ꓢꓳ ꓡ ꓚꓱꓹ ꓗꓪ ꓡꓽ ꓡ ꓗꓴꓸ ꓠ ꓔ ꓐꓱ ꓫꓵ꓿ ꓪꓴꓸ ꓡꓰ ꓠꓲ ꓬꓲ-ꓡꓲ-ꓬ ꓐꓱ ꓠꓬ ꓬꓲ ꓙꓳˍ ꓟ ꓠꓲꓹ ꓟ ꓗꓪ ꓐꓰ ꓙꓽ ꓫꓸ ꓟ ꓐꓰ ꓟꓬ ꓑꓬ ꓟ ꓐꓰ ꓠꓲꓹ ꓟ ꓙꓲˍ ꓟ ꓠꓲꓹ ꓟ ꓖꓳ ꓟ ꓔꓯ ꓪꓴꓽ ꓚꓱꓹ ꓕꓶꓽ ꓗꓪ ꓡꓲ ꓡ ꓩꓴ ꓐꓯ ꓠꓲꓹ ꓫꓵˍ ꓟ ꓟꓸ ꓟꓲ ꓙꓳ ꓫꓵ ꓕꓲ ꓗꓪ ꓠꓴ ꓡꓻˍ ꓟ ꓚꓱꓹ ꓗꓪ ꓐꓰ ꓮꓽ ꓢꓳ ꓠꓴ ꓠꓲꓹ ꓟ ꓙꓰ ꓓꓴ ꓟ ꓙꓰ ꓡꓲ ꓡ ꓩꓴ ꓠꓲꓹ ꓟ ꓙꓰ ꓖꓴ ꓟꓽ ꓥ꓿ ꓪꓴꓸ ꓢꓲ ꓠꓲ ꓮ ꓟꓶ ꓠꓴ ꓮꓽ ꓢꓳ ꓡꓻˍ ꓟ ꓗꓪ ꓙꓱ ꓜꓴ ꓡꓲ ꓡꓳ ꓒꓱ ꓗꓪ ꓚꓳꓸ ꓟꓽ ꓥ꓿ ꓠꓬꓲ ꓗꓹ ꓔꓬ ꓔ ꓟ ꓢꓲꓽ ꓗꓪ ꓘꓱ ꓢꓲꓽ ꓢꓲ ꓠꓲ ꓬꓲ ꓫꓵꓽ ꓟꓵꓽ ꓗꓪ ꓖꓰ ꓝꓲ ꓓꓴ ꓥ꓿ ꓐꓯˍ ꓟ ꓐꓯ ꓕꓯ ꓣꓳ ꓓꓵꓽ ꓙ ꓠꓬꓲ ꓕꓽ ꓞꓳ ꓤ ꓘꓶꓸ ꓠꓲꓹ ꓟ ꓣꓳˍ ꓟ ꓗꓪ ꓧꓪꓸ ꓡꓰ ꓕꓯ ꓪꓴ-ꓢ ꓡꓰ ꓬꓲ ꓐꓶꓹ ꓪꓴꓽˍ ꓟ ꓟꓲꓽ ꓐꓬꓱꓼ ꓘꓶꓽ ꓗꓪ ꓜꓱꓽ ꓐ ꓡ꓿ ꓬꓲ ꓐꓶꓹ ꓪꓴꓽˍ ꓟ ꓟꓲꓽ ꓗꓪ ꓣꓳ ꓔꓯ ꓜꓱꓽ ꓐ ꓡ ꓥ꓿ ꓪꓴꓸ ꓡꓰ ꓠꓲ ꓬꓲ-ꓡꓲ-ꓬ ꓔꓯ ꓐꓯ ꓓꓴ ꓟ ꓠꓽ ꓠꓲ ꓠꓴ ꓠꓬ ꓠꓴ ꓡꓻ ꓗꓷ ꓟ ꓡꓲ ꓛꓲ ꓙ ꓖꓴ ꓗꓪ ꓐꓰ ꓡꓲꓽ ꓙꓰ ꓢꓲ ꓬꓲ ꓪꓴꓸ ꓠꓬ ꓔ ꓟ ꓢꓶꓽ ꓗꓪ ꓟ ꓟꓲꓽ ꓐꓬꓱꓼ ꓘꓶꓽ ꓕꓲ ꓟ ꓠꓬꓲꓽ ꓟ ꓕꓲ ꓟ ꓠꓽ ꓠꓲ ꓬꓲ ꓩꓴ ꓔꓯ ꓟꓲ ꓞꓲ ꓟꓲ ꓖꓶˍ ꓟ ꓝꓮꓲ ꓢ ꓟ ꓕꓲ ꓟ ꓠꓽ ꓠꓲ ꓬꓲ-ꓡꓲ-ꓫꓸ ꓔꓯ ꓟꓲ ꓞꓶꓻ ꓟꓲ ꓖꓶˍ ꓟ ꓮ ꓕꓯ ꓕꓲ ꓣꓳ ꓟ ꓠꓲ ꓢꓰꓼ ꓟ ꓡꓲ ꓠꓬ ꓖꓳ ꓟ ꓠꓲ ꓢꓰꓼ꓾ ꓖꓳ ꓟ ꓠꓲ ꓢꓰꓼ ꓓꓴ ꓟ ꓡꓲ ꓟ ꓗꓳ ꓟ ꓠꓲ ꓢꓰꓼ꓿ ꓪꓴ-ꓢ ꓠꓬ ꓕꓲ ꓢ ꓣꓳ ꓟ ꓔꓯ ꓜꓱꓽ ꓢꓲ ꓠꓲ ꓟꓲ ꓠꓯ ꓗꓪ ꓔꓬ ꓢꓴ ꓐꓴ ꓔꓯ ꓫꓸ ꓙꓵ ꓟꓶ ꓙꓵ ꓟ ꓐꓰ ꓐꓯ ꓟꓴ ꓘꓶꓽˍ ꓟ ꓬꓯꓼ ꓡ ꓝꓲ ꓠꓹ ꓟ ꓐꓱ ꓶ ꓬꓲ ꓑꓶꓸ ꓕꓲ ꓗꓪ ꓟꓳꓸ ꓖꓶˍ ꓟ ꓔꓯ ꓐꓬꓱꓽ ꓠꓬ ꓠꓯꓸ ꓐꓯ ꓟꓷꓽ ꓠꓷꓹ ꓝꓸ ꓕꓳ ꓶ ꓔ ꓔꓲ ꓟꓲ ꓙꓳˍ ꓓꓴ ꓥꓳ꓿ ꓖꓳ ꓡꓱ ꓟꓲ ꓠꓬꓲꓸ ꓟꓲ ꓠꓬ ꓣꓳ ꓖꓳ ꓟ ꓔꓯ ꓟꓽ ꓐꓯ ꓔꓬ ꓢꓲ ꓞꓲ ꓬꓲ ꓝꓲꓸ ꓗꓪ ꓐꓯ ꓕꓯ ꓪꓴ-ꓢ ꓔꓯ ꓟꓽ ꓒꓳꓹ ꓔꓴ ꓢꓴ ꓫꓵꓽ ꓔꓴ ꓙꓳˍ ꓢꓲꓽ ꓥ꓿ ꓫꓵꓽ ꓔꓴ ꓣꓳ ꓕꓱ ꓟ ꓗꓪ ꓐꓰ ꓠꓴ ꓠꓲꓹ ꓟ ꓕꓽ ꓣꓳ ꓥ꓿ ꓥꓪ ꓑ ꓫꓬꓼ ꓕꓲ ꓩꓴꓸ ꓓꓰ ꓠꓬꓲˍ ꓥ ꓐꓰ ꓪꓴ-ꓢ ꓡꓰ ꓬꓲ ꓔꓯ ꓖꓳ ꓡꓱ ꓐꓯ ꓖꓶ ꓗꓷ ꓟ ꓥ ꓪ꓿ ꓮ ꓕꓯ ꓟꓶ 19 ꓕꓱ ꓟ ꓬꓲ ꓟꓶꓽ ꓢ ꓝꓲꓸ ꓟ ꓠꓽ ꓠꓲ ꓮꓽ ꓢꓳ ꓢ ꓣꓳ ꓟ ꓔꓯ ꓟꓲ ꓞꓶꓻ ꓟꓲ ꓖꓶ ꓐꓯ ꓬꓲ ꓓꓳꓻ ꓕꓲ ꓣꓳ ꓟ ꓔꓯ ꓧꓶꓸ ꓕꓯ ꓟꓲ ꓞꓶꓻ ꓟꓲ ꓖꓶ ꓓꓴ ꓬꓰ ꓐꓷ ꓬꓲ-ꓡꓲ-ꓫꓸ ꓔꓯ꓿ ꓮ ꓕꓯ ꓕꓱ ꓟ ꓬꓲ-ꓡꓲ-ꓫꓸ ꓔꓯ ꓟꓳꓸ ꓪꓵꓽ ꓠꓬꓲ ꓡꓯ ꓥ 19 ꓝꓲꓸ ꓗꓪ ꓮ ꓕꓯ ꓬꓲ ꓡꓽ ꓬꓲ ꓐꓶ ꓗ ꓑꓳ ꓮ ꓡꓲ ꓗꓪ ꓮ ꓡꓲ ꓗꓪ ꓧꓪ ꓟꓳ ꓟꓽ ꓢꓷ ꓬꓲ-ꓢꓷ-ꓡꓰ ꓟꓵꓽ ꓕꓱ ꓟ ꓙꓳ ꓙꓳ ꓚꓳ ꓗ ꓑꓳ ꓡ ꓡ ꓠꓲ ꓕꓱ ꓡꓰ ꓡ ꓠꓲ ꓕꓱ ꓡꓰ ꓡ ꓟ ꓠꓯꓸꓼ ꓗꓪ ꓕꓲ ꓖ ꓡꓰ ꓧꓪ ꓟꓽ ꓟꓳ ꓓꓴ ꓟ ꓠꓯꓸ ꓠꓲ ꓬꓲ-ꓫꓲ-ꓑꓰ ꓠꓲ ꓬꓲ-ꓡꓲ-ꓬ ꓔꓯ ꓢꓰꓼ ꓠꓹ ꓟ ꓟꓯꓼ ꓒ ꓝꓲ ꓩꓴ ꓡ ꓢꓲ ꓗꓽ ꓕꓲ ꓣꓳ ꓐꓯꓳ ꓫꓵꓽ ꓖꓼ ꓧꓪ ꓔꓬ ꓐꓯꓳ ꓫꓵꓽ ꓬꓲ ꓓꓳꓽ ꓡꓰ ꓟꓽ ꓙꓳ ꓣꓳ꓿ ꓪꓴꓸ ꓡꓰ ꓠꓲ ꓬꓲ-ꓫꓲ-ꓑꓰ ꓠꓲ ꓬꓲ ꓔꓯ ꓢꓰꓼ ꓐꓯ ꓓꓴ ꓚꓽ ꓚꓽ ꓔꓲ ꓥ ꓐꓯ ꓕꓯ ꓚꓽ ꓚꓽ ꓔꓲ ꓥ ꓠꓽ ꓥ ꓥ ꓟꓲ ꓬꓲ ꓔꓶ ꓙꓱꓽ ꓔꓯ ꓪꓴ-ꓢ ꓠꓲ ꓟꓽ ꓒꓬꓱꓼ ꓡ ꓝꓲ꓿ ꓪꓴ-ꓢ ꓬꓲ ꓚꓳ ꓑꓸ ꓔꓯ ꓬꓲ ꓡꓳꓸ ꓙ ꓓꓴ ꓟ ꓕꓱ ꓟ ꓣꓳ ꓕꓲ ꓪꓽ ꓢꓷꓸ ꓡꓰ ꓓꓴ ꓙꓳ꓿ ꓢꓴ ꓠꓲ ꓚꓳꓹ ꓡ ꓥ ꓟꓲ ꓚꓳꓹ ꓘꓶꓽ ꓔꓯ ꓙꓳ ꓢꓲ ꓠꓲ ꓟꓽ ꓓꓵ ꓕꓱ ꓡꓰ ꓵ ꓠꓬꓹ ꓥꓳ ꓐꓯ ꓠꓽ ꓠꓲ ꓪꓴ-ꓢ ꓟꓲꓽ ꓬꓰ ꓟꓽ ꓠ꓿ ꓪꓴꓸ ꓡꓰ ꓠꓲ ꓠꓴ ꓪꓽ ꓢꓴ ꓮꓽ ꓘꓶꓸ ꓟꓬ ꓑꓬ ꓟ ꓙ ꓖꓴ ꓟ ꓗꓪ ꓔꓲ ꓡꓽ ꓬꓲ ꓢꓲ ꓠꓲ ꓙꓱ ꓜꓲ ꓡꓲ ꓟ ꓗꓪ ꓔꓲ ꓡꓽ ꓬꓲ ꓡꓰ ꓢꓯꓼ ꓖꓴ ꓗꓪ ꓪꓴꓸ ꓗꓪ ꓚꓳ ꓢꓴ ꓕꓲ ꓚ ꓬꓲ-ꓡꓲ-ꓫꓸ ꓔꓯ ꓟꓲ ꓞꓶꓻ ꓟꓲ ꓖꓶ ꓟ ꓓꓳ ꓡ ꓓꓴ ꓬꓰ꓿ ꓮ ꓡꓲ ꓐꓰ ꓡ ꓠꓬ ꓠꓴ ꓙꓳ ꓫꓵꓸ ꓡꓰ ꓟ ꓗꓪ ꓐꓰ ꓔꓷꓹ ꓡ ꓟ ꓚꓱꓹ ꓕꓱ ꓟ ꓥꓪ ꓖꓽ ꓙꓬ ꓕꓽ ꓶꓻ ꓟꓸ ꓪꓴꓽ ꓡꓯ ꓐꓯ ꓟ ꓡꓰ ꓐꓰ ꓟꓸ ꓟꓲ ꓔꓳ ꓠ ꓠꓹ ꓤꓯꓼ ꓫꓵ꓿ Go back the way you came. ꓠꓴ ꓡ ꓚꓱꓹ ꓟ ꓗꓪ ꓡꓽ ꓬꓲ ꓢꓲ ꓪꓴꓸ ꓟ ꓠꓲ ꓠꓴ ꓙꓵꓻ ꓠꓲꓹ ꓟꓽ ꓙꓳ ꓟ ꓙꓳ ꓟ ꓠꓲꓹ ꓟ ꓗꓪ ꓐꓰ ꓡꓻ ꓗꓷ ꓟ ꓑꓶꓸ ꓔ ꓟ ꓠꓽ ꓠꓲ ꓙꓵꓻ ꓠꓲꓹ ꓙꓳ ꓙꓳ ꓪꓴꓸ ꓕꓲ ꓚꓱꓹ ꓟ ꓔꓯ ꓥ ꓟꓽ ꓙꓳ ꓐꓯ ꓢꓲ ꓠꓴ ꓡꓻ ꓬꓲ ꓕꓽ ꓠꓽ ꓠꓲ ꓙꓵꓻ ꓠꓲꓹ ꓔꓯ ꓧꓪꓸ ꓡꓰ ꓟ ꓠꓽ ꓠꓲ ꓙꓵꓻ ꓠꓲꓹ ꓟ ꓠꓲ ꓧꓪꓸ ꓡꓰ ꓚ ꓚ ꓔꓲ ꓖꓳ ꓡꓱ ꓡꓻ ꓬꓲ ꓕꓯ ꓬꓲ-ꓫꓲ-ꓑꓰ ꓠꓬ ꓬꓲ ꓔꓯ ꓗꓸ ꓠꓯꓸ ꓞꓳꓹ ꓐꓯꓳ ꓫꓵꓽ ꓣꓴ ꓐꓯꓳ ꓫꓵꓽ ꓖꓼ ꓢꓰꓽ ꓡ ꓐꓯꓳ ꓫꓵꓽ ꓕꓲ ꓖ ꓡꓰ ꓟꓽ ꓙꓳ꓿ ꓗꓸ ꓠꓯꓸ ꓠꓽ ꓠꓲ ꓮ ꓟꓶ 21 ꓕꓱ ꓟ ꓗꓪ ꓡꓯꓽ ꓘꓪ ꓪ ꓔꓲ ꓬꓹ-ꓦ ꓠꓬꓹ ꓓꓴ ꓟ ꓗꓪ ꓬꓲ ꓦꓲ ꓗꓪ ꓔꓲ ꓡ ꓢꓲ ꓠꓲ ꓬꓲ ꓔꓯ ꓕꓼ ꓡ ꓐꓯ ꓫꓵ꓿ ꓮ ꓡꓲ ꓡ ꓑꓶꓸ ꓐꓯ ꓫꓵ꓿ ꓮ ꓟꓲ ꓫꓵ ꓟꓲ ꓬꓲ ꓫꓵ ꓑꓰꓽ ꓠꓲ ꓔꓯ ꓢꓰꓼ ꓐꓯ ꓓꓴ ꓟ ꓮ ꓟꓶ ꓔꓱꓹ ꓠꓬꓲ ꓔ ꓥ ꓟꓶ ꓔꓯ ꓑꓹ ꓟ ꓔꓯ ꓔꓷꓹ ꓛꓲ ꓓꓴ ꓥꓳ꓿ ꓬꓲ-ꓡꓲ-ꓬ ꓠꓬ ꓫꓸ-ꓩ-ꓕꓲ ꓬꓲ ꓤ ꓬꓲ-ꓡꓲ-ꓫꓸ ꓔꓯ ꓧꓪ ꓙꓰˍ ꓕꓯ ꓬꓲ ꓠꓬ ꓮꓸ 22 ꓝꓱ ꓕꓲ ꓝꓱ ꓟ ꓡꓰ ꓦ ꓟꓲ ꓟꓽ ꓔꓬ ꓟ ꓗꓪ ꓬꓲ ꓔꓯ ꓔꓳꓹ ꓜꓳꓽ ꓡꓰꓳ꓿ ꓬꓲ-ꓡꓲ-ꓫꓸ ꓮꓸ 22 ꓝꓱ ꓗꓪ ꓚꓳ ꓬꓲ ꓕꓲ ꓣꓳ ꓠꓬ ꓕꓲ 12 ꓝꓱ ꓟ ꓖꓳ ꓠꓬ ꓥ ꓬꓲ ꓟꓽ ꓢꓷ꓿ ꓪꓴꓸ ꓡꓰ ꓠ ꓠꓹ ꓠꓬ ꓐꓯ ꓪꓴꓸ ꓟꓽ ꓡꓰ ꓔ ꓟꓽ ꓐꓯ 12 ꓝꓱ ꓟ ꓞꓳ ꓤ ꓟ ꓔꓯ ꓪꓽ ꓤ ꓪꓴꓸ ꓢꓲ ꓠꓲ 12 ꓝꓱ ꓟ ꓔꓯ ꓬꓲ ꓠꓲ ꓧꓳꓽ ꓪꓴꓸ ꓟꓴ ꓙ ꓔꓬ ꓥ ꓟꓽ ꓢꓷ꓿ 12 ꓝꓱ ꓐꓯ ꓥ꓿ ꓮ ꓐꓯ ꓮꓸ ꓠꓬꓲ ꓠꓬ 24 ꓘꓹ ꓟ ꓠꓲ ꓦ ꓟꓲ ꓟꓽ ꓔꓬ ꓟ ꓗꓪ ꓬꓲ ꓔꓯ ꓧꓪ ꓟꓳ ꓡꓰꓳ ꓐꓯ꓿ ꓮ ꓡꓲ ꓠꓲ ꓬꓲ-ꓡꓲ-ꓫꓸ ꓔꓯ ꓧꓪ ꓬꓰ ꓥꓳ ꓐꓯ ꓠꓯ ꓠꓲ ꓮꓸ ꓫꓵ ꓑꓶꓸ ꓓꓴ ꓧꓪ ꓬꓰ꓿ ꓬꓲ ꓠꓬ ꓠꓴ ꓔꓯ ꓝꓸ ꓬꓰ ꓢꓴ ꓟꓲꓽ ꓬꓰ ꓝꓸ ꓢꓴ ꓠꓴ ꓖꓽ ꓙꓰ ꓗꓪ ꓠꓴ ꓗꓸ ꓓꓯ ꓢꓲ ꓕꓱ ꓡꓰ ꓛꓳ ꓢꓲ ꓠꓲ ꓗꓸ ꓓꓯ ꓠꓴ ꓔꓯ ꓟ ꓡꓳꓹ ꓬꓰ ꓕꓯ ꓬꓲ ꓠꓽ ꓬꓲ ꓡꓯꓼ ꓫꓵ ꓕꓱ ꓡꓰ ꓖꓰ ꓐ ꓡ ꓠꓹ ꓟ ꓐꓱ ꓬꓲ ꓔꓯ ꓧꓪ ꓬꓰ꓿ ꓮ ꓐꓳ ꓪꓴ-ꓢ ꓠꓴ ꓥ ꓔꓯ ꓪꓴꓸ ꓠꓬꓲ ꓔꓯ ꓟꓽ ꓠꓵ ꓪꓯ ꓐꓯ ꓠꓲ ꓠ ꓠꓬꓲ ꓓꓴ ꓖꓶ ꓙꓳ ꓠ ꓔ ꓬꓲ-ꓡꓲ-ꓫꓸ ꓔꓯ ꓧꓪ ꓟꓳ ꓕꓽ ꓤ ꓠꓱ ꓕꓲ ꓟ ꓐ ꓡꓯ ꓥ ꓟꓲ ꓐꓲ ꓘꓶ ꓔꓯ ꓦꓴ ꓢꓴ ꓟ ꓠꓴ ꓕꓲ ꓗꓷ ꓓ ꓒ ꓟ ꓠꓴ ꓠꓴ ꓫꓵ ꓕꓲ ꓗꓷ ꓢꓯꓼ ꓠꓴ ꓬꓲ ꓫꓵ ꓡꓰ ꓟ ꓐꓯ ꓠꓬꓲ ꓟ ꓗꓪ ꓕꓲ ꓗꓪ ꓟꓲ ꓟꓯꓻ ꓢꓴ ꓕꓲ ꓣꓳ ꓟ ꓟ ꓔꓯ ꓠꓲꓹ ꓟ ꓗꓷ ꓠꓬꓲ ꓪꓴ ꓫꓵ ꓞꓳ ꓤ ꓗꓳ ꓡꓳ ꓗꓪ ꓕꓱ ꓡꓱ ꓗꓷ ꓡꓰ ꓠꓹ ꓥ꓿ ꓬꓲ-ꓡꓲ-ꓬ ꓠꓽ ꓠꓲ ꓪꓴꓸ ꓡꓰ ꓟꓽ ꓔ ꓐꓷˍ꓿ ꓬꓲ-ꓡꓲ-ꓫꓸ ꓔꓯ ꓪꓴꓸ ꓡꓰ ꓧꓪ ꓙꓰ ꓐꓯ ꓕꓽ ꓪꓴ-ꓢ ꓠꓲ ꓐꓯ ꓪꓴꓽ ꓫꓵꓽ ꓗꓪ ꓥꓳ ꓫꓬ ꓠꓲ ꓬꓲ-ꓡꓲ-ꓫꓸ ꓔꓯ ꓠꓽ ꓟꓽ ꓙꓵꓻ ꓕꓲ ꓘꓶꓻ ꓡꓰ ꓟꓽ ꓕꓱ ꓪ ꓠꓬꓲ ꓣꓳ ꓟ ꓠꓬ ꓕꓲ ꓧꓶꓹ ꓕꓱ ꓡꓰ ꓪꓴ-ꓢ ꓠꓲꓹ ꓟ ꓟꓯꓻ ꓢꓲ ꓠꓲ ꓟꓲꓽ ꓬꓰˍ ꓟ ꓔꓯ ꓫꓱꓹ꓿ ꓪꓴꓸ ꓡꓰ ꓠꓲ ꓬꓲ ꓔꓯ ꓧꓪ ꓟꓳ ꓡꓰ ꓕꓯ ꓮꓸ ꓫꓵ ꓟꓽ ꓐꓯ ꓖꓪ꓿ ꓬꓲ-ꓡꓲ-ꓬ ꓠꓬ ꓬꓲ ꓐꓯ ꓞꓲ ꓐꓽ ꓢ ꓕꓲ ꓘꓱꓹ ꓕꓱ ꓡꓰ ꓮ ꓕꓯ ꓟꓰ ꓪꓽ ꓠꓬꓲ ꓪꓴꓸ ꓫꓵ ꓞꓳ ꓑ ꓤ ꓠꓬ ꓮ ꓗꓪ ꓖꓬ ꓖꓶ ꓠꓲ ꓟꓶꓽ ꓞ ꓔꓯ ꓕ ꓓꓴ ꓖꓶ ꓥꓳ꓾ ꓛꓽ ꓐꓲꓽ ꓔꓯ ꓕ ꓓꓴ ꓖꓶ ꓥꓳ꓿ ꓪꓴꓸ ꓡꓰ ꓐꓯ ꓢꓴ ꓡꓰ ꓡꓱ ꓐꓯ ꓞꓲꓽ ꓖꓶ ꓥꓳ꓿ ꓞꓻ ꓢꓯꓼ ꓔꓯ ꓗꓽ ꓓꓴ ꓖꓶ ꓮꓸ ꓫꓵ ꓡꓰ ꓪꓴꓸ ꓡꓰ ꓐꓯ ꓞꓲꓽ ꓐꓽ ꓢ ꓕꓲ ꓘꓱꓹ ꓠꓬ ꓪꓴꓸ ꓡꓰ ꓙꓳˍ ꓐꓷ꓿ ꓪꓴꓸ ꓔꓯ ꓬꓲ-ꓡꓲ-ꓫꓸ ꓔꓯ ꓧꓪ ꓟꓳ ꓡꓰ ꓮꓸ ꓠꓬꓲ ꓟꓽ ꓠꓬꓲ ꓓꓳ ꓟꓳ ꓕꓽ ꓕꓱ ꓟ ꓬꓲ-ꓡꓲ-ꓫꓸ ꓐꓯ ꓢꓴ ꓟ ꓥꓳ ꓐꓯ ꓕꓯ ꓬꓲ-ꓡꓲ-ꓫꓸ ꓠꓬ ꓮꓸ ꓫꓵ ꓕꓲ ꓫꓵ ꓬꓲ ꓦꓳ ꓫꓵ ꓡꓰ ꓕꓱ ꓗꓪ ꓣꓳ ꓔꓯ ꓟꓽ ꓟꓸ ꓡ꓿ ꓬꓲ-ꓡꓲ-ꓬ ꓖꓶ ꓢꓳ ꓒ ꓕꓲ ꓣꓳ ꓖꓶ ꓟꓽ ꓥ꓿ ꓬꓲ-ꓡꓲ-ꓫꓸ ꓖꓶ ꓟꓷꓽ ꓠꓷꓹ ꓝꓸ ꓒ ꓢꓳ ꓦꓲ ꓗꓪ ꓢꓳ ꓦꓳ ꓫꓵꓽ ꓖꓶ ꓟꓽ ꓥ꓿ ꓪꓴꓸ ꓡꓰ ꓖꓶ ꓕꓳ ꓶ ꓠꓬ ꓐꓳ ꓗꓴꓸ ꓐꓷ꓾ ꓕꓳ ꓶ ꓖꓶ ꓛꓳꓽ ꓗꓴꓸ ꓐꓷ꓾ ꓮ ꓕꓯ ꓟꓸ ꓟꓲ ꓕꓳ ꓶ ꓖꓶ ꓢꓷꓸ ꓔ ꓐꓷ꓿ ꓪꓴ-ꓢ ꓐꓯ ꓘꓶ ꓠꓬ ꓢꓳ ꓠꓬ ꓢꓳ ꓔꓳꓸ ꓫꓵꓽ ꓥ ꓐꓷ꓿ ꓖꓳ ꓡꓱ ꓟꓲ ꓮꓸ ꓫꓵ ꓟꓲ ꓐꓬꓱꓼ ꓘꓶꓽ ꓟꓯ ꓚꓳ ꓢꓲ ꓠꓲ ꓮ ꓟꓶ ꓠꓽ ꓠꓲ ꓠꓴ ꓔꓯ ꓠꓽ ꓠꓲ ꓟꓷꓽ ꓠꓷꓹ ꓝꓸ ꓒ ꓙꓱ ꓗꓪ ꓛꓵꓽ ꓔꓴ ꓖꓶ ꓥ ꓐꓱ ꓫꓵꓽ ꓟꓽ ꓙꓳ꓿ ꓛꓵꓽ ꓔꓴ ꓒꓵꓽ ꓫꓵꓽ ꓟꓲꓽ ꓟꓽ ꓬꓲꓼ ꓚꓳ ꓐꓱ ꓫꓵꓽ ꓮꓲ-ꓢꓲ-ꓑꓷ-ꓣꓲ-ꓠꓴ ꓟꓽ ꓙꓳ꓿ ꓪꓴꓸ ꓡꓰ ꓡꓯꓼ ꓕꓲ ꓟꓲꓽ ꓬꓲ ꓠꓬꓲ ꓫꓵꓽ ꓕꓲ ꓘꓶꓸ ꓡꓰ ꓬꓲ-ꓡꓲ-ꓫꓸ ꓔꓯ ꓟꓳ ꓕꓲ ꓕꓲ ꓠꓬꓲ ꓠꓬꓲ ꓟꓲ ꓣꓳ ꓔꓯ ꓗꓪ ꓔꓯ ꓔꓳꓹ ꓜꓳꓽ ꓟ ꓗꓪ ꓚꓳ ꓟꓲ ꓕꓯ ꓟ ꓬꓲ ꓜꓶꓻ ꓟ ꓠꓽ ꓕꓲ ꓫꓵꓽ ꓡꓰ ꓣꓳ ꓔꓯ ꓟꓽ ꓟꓸ ꓪ ꓡ꓿ ꓮ ꓡꓲ ꓙꓽ ꓟꓶ ꓢꓲ ꓪꓴ-ꓢ ꓠꓲ ꓕꓱ ꓡꓱ ꓔꓳꓸ ꓫꓵꓽ ꓢꓷꓸ ꓡꓰ ꓟꓽ ꓢꓷꓸ ꓫꓵꓽ ꓔꓯ ꓢꓲ ꓥ ꓐꓯ ꓔꓯ ꓣꓳ ꓐꓱ ꓮꓽ ꓘꓶꓸ ꓧꓪꓸ ꓛꓲ ꓓꓴ ꓙꓳ꓿ ꓞꓳ ꓤ ꓟꓽ ꓢꓷꓸ ꓫꓵꓽ ꓔꓯ ꓪꓴ-ꓢ ꓠꓲ ꓛꓵꓽ ꓔꓴ ꓡ ꓕꓯ ꓬꓲ ꓠꓲ ꓬꓲ ꓓꓳ ꓡ ꓓꓴ ꓟ ꓮꓽ ꓙꓵ ꓠꓬ ꓬꓲ ꓚꓲ ꓛꓬ ꓢꓯꓼ ꓗꓪ ꓐꓰ ꓟꓽ ꓥ꓾ ꓮ ꓡꓲ ꓟ ꓢꓯꓼ ꓗꓪ ꓐꓰ ꓥ꓿ ꓪꓴ-ꓢ ꓢꓯꓼ ꓗꓪ ꓐꓰ ꓪꓴꓸ ꓡꓰ ꓐꓯ ꓪꓴ-ꓢ ꓔꓯ ꓟꓲ ꓓꓳꓽ ꓖꓶ ꓫꓵꓽ꓿ ꓞꓳ ꓤ ꓢꓷꓸ ꓠꓲꓹ ꓖꓶ ꓢꓪꓸ ꓟ ꓖꓶ ꓙꓲˍ ꓥꓳ꓾ ꓟꓲ ꓓꓳꓽ ꓙꓳˍ ꓓꓴ ꓟ ꓖꓶ ꓙꓲˍ ꓥꓳ꓿ ꓪꓴꓸ ꓡꓰ ꓖꓶ ꓠꓲ ꓒꓳ-ꓡꓳ ꓠꓲ ꓐꓯ ꓪ ꓡꓰ ꓪꓴ-ꓢ ꓟꓲ ꓓꓳꓽ ꓮꓽ ꓘꓶꓸ ꓪꓴꓽ ꓡ ꓝꓲ ꓠꓲ ꓫꓵꓻ ꓠꓬ ꓟꓲ ꓓꓳꓽ ꓓꓽ ꓟ ꓙꓳ ꓢꓴ ꓔꓯ ꓪꓴ-ꓢ ꓮꓽ ꓘꓶꓸ ꓟꓽ ꓜꓳꓽ ꓐꓯ ꓫꓵꓽ꓿ ꓣꓳ ꓜꓴ PhD ꓙꓳˍ ꓢꓴ ꓕꓲ ꓜꓴ ꓮꓽ ꓘꓶꓸ ꓟꓽ ꓜꓳꓽ ꓡ ꓐꓯ ꓫꓵꓽ꓿ ꓜꓴꓽ ꓠꓬ ꓜꓴꓽˍ ꓥꓳ꓿ ꓪꓴꓸ ꓡꓰ ꓖꓶ ꓟꓲ ꓓꓳꓽ ꓕꓲ ꓐꓱ ꓟ ꓣꓳ ꓠꓲ ꓐꓹ ꓤ ꓬꓰ ꓫꓵꓽ꓿ ꓬꓲ ꓮ ꓖꓯ ꓓꓳꓽ-ꓔꓷ ꓥ ꓟ ꓑꓶꓸ ꓓꓴ ꓠꓲ ꓬꓲ ꓐ ꓡ ꓠꓯꓸ ꓐꓯ ꓢꓲ ꓬꓲ ꓓꓳꓽ-ꓔꓷ ꓟꓲꓽ ꓟ ꓔꓯ ꓡꓯꓼ ꓠꓬꓲ ꓖꓴ ꓗꓷ ꓫꓵꓽ꓿ ꓬꓲ-ꓡꓲ-ꓫꓸ ꓬꓲ-ꓡꓲ-ꓬ ꓡꓰ ꓔꓳꓸ ꓫꓵꓽ ꓞꓳ ꓤ ꓠꓽ ꓠꓬ ꓡꓰ ꓥ ꓐꓯ ꓕꓯ ꓢꓳ ꓔ ꓓꓴ ꓟ ꓔꓯ ꓮ ꓡꓲ ꓟ ꓫꓵꓽ ꓕꓼ ꓘꓶꓽ ꓟꓽ ꓙꓳ꓿ ꓪꓴꓸ ꓡꓰ ꓥ ꓟꓲ ꓣꓳ ꓔꓯ ꓗꓪ ꓐꓯ ꓠꓲꓹ ꓫꓵ ꓓ ꓟꓲ ꓠꓲꓹ ꓫꓵ ꓓꓴ ꓟ ꓠꓽ ꓠꓲ ꓪꓴ-ꓢ ꓟꓲ ꓓꓳꓽ ꓓꓳ ꓡ ꓝꓲ ꓠꓲꓹ ꓫꓵ ꓟ ꓠꓽ ꓠꓲ ꓚꓲ ꓛꓬ ꓢꓯꓼ ꓚꓲ ꓛꓬ ꓟꓲ ꓓꓳꓽ ꓚꓲ ꓛꓬ ꓗꓴꓸ ꓓꓻ ꓟ ꓗꓪ ꓐꓰ ꓠꓬ ꓟꓽ ꓥ ꓐꓯ ꓓꓴ ꓟ ꓔꓶ ꓟꓽ ꓥ ꓐꓯ ꓓꓴ ꓟ ꓠꓽ ꓠꓲ ꓕꓱ ꓡꓱ ꓫꓵꓽ ꓡ ꓞꓳ ꓗꓪ ꓚꓳ ꓠꓲ ꓧꓪ ꓟꓶ ꓥꓳ ꓟ ꓠꓽ ꓠꓲ ꓪꓴ-ꓢ ꓟꓲ ꓓꓳꓽ ꓓꓳ ꓡ꓿ ꓮ ꓕꓯ ꓬꓲ-ꓡꓲ-ꓫꓸ ꓖꓶ ꓮꓸ ꓫꓵ ꓟꓲꓽ ꓬꓰ ꓝꓳꓸ ꓫꓵꓽ ꓖꓶ ꓠꓲꓹ ꓐꓯ ꓟꓽ ꓙꓳ꓿ ꓦ ꓟꓲ ꓟꓲꓽ ꓬꓰ ꓤ ꓢꓴ ꓥ ꓐꓷ꓿ ꓦ ꓟꓲ ꓟꓲꓽ ꓬꓰ ꓢꓴ ꓦ ꓟꓲ ꓟꓽ ꓒ ꓦ ꓟꓲ ꓟ ꓕꓱ ꓡꓱ ꓟꓽ ꓠꓬꓲ ꓟ ꓗꓪ ꓛꓽ ꓐꓰ ꓗꓴ ꓕꓴ ꓬꓲ-ꓡꓲ-ꓬ ꓬꓲ ꓒ ꓕꓬ ꓡ ꓡ ꓢꓲ ꓠꓲ ꓦ ꓟꓲ ꓟ ꓕꓱ ꓡꓱ ꓟꓽ ꓠꓬꓲ ꓙ ꓟꓽ ꓥꓳ ꓫꓬ ꓠꓲ ꓮꓸ ꓠꓬꓲ ꓟ ꓖ ꓜꓽ ꓜꓽ ꓕꓱ ꓡꓱ ꓟꓽ ꓠꓬꓲ ꓥꓳ ꓡꓯ ꓟ ꓥ꓿ ꓕꓱ ꓡꓱ ꓞꓳ ꓙ ꓖꓴ ꓫꓱꓽ ꓙꓲ ꓟ ꓗꓪ ꓥꓳ ꓫꓬ ꓠꓲ ꓬꓲ ꓒ ꓕꓲ ꓗꓪ ꓡ ꓢꓲ ꓠꓲ ꓮꓸ ꓫꓵ ꓟꓽ ꓐꓯ ꓐꓯ ꓞꓲ ꓐꓰ ꓛꓵꓽ ꓟ ꓡꓱ ꓗꓷ ꓢꓲ ꓠꓲ ꓖꓳ ꓕꓯ ꓬꓲ-ꓡꓲ-ꓬ ꓡꓰ ꓬꓲ ꓐꓵ ꓞꓶ ꓐꓽ ꓢ ꓡꓱ ꓗꓷ ꓢꓲ ꓬꓲ-ꓡꓲ-ꓬ ꓔꓯ ꓪꓺꓼ ꓖꓶˍ ꓡꓳ꓿ ꓬꓲ ꓐꓱ ꓞꓲ ꓟ ꓖꓳ ꓟ ꓔꓯ ꓪꓺꓼ ꓖꓶ ꓗꓷ ꓮꓸ ꓫꓵ ꓟꓸ ꓟꓲ ꓙꓳˍ꓿ ꓬꓲ ꓪꓽ ꓠꓬ ꓙꓽ ꓜꓲꓼ ꓐꓴ ꓣꓳ ꓠꓽ ꓠꓲ ꓮꓸ ꓫꓵ ꓬꓰ ꓠꓲ ꓠ ꓠꓬꓲ ꓠ ꓔ ꓫꓵ꓿ ꓬꓲ ꓪꓽ ꓠꓲ ꓐꓯ ꓠꓽ ꓠꓲ ꓥ ꓠꓲ ꓥ ꓓꓱꓼ ꓔꓬ ꓟ ꓥꓪ ꓟꓯꓻ ꓔꓬ ꓟ ꓥꓪ ꓖꓪꓽ ꓔꓬ ꓟ ꓟꓲ ꓐꓬꓱꓼ ꓘꓶꓽ ꓠꓬ ꓟꓶ ꓠꓽ ꓠꓲ ꓥꓪ ꓠꓴ ꓔꓯ ꓡꓵꓸ ꓔꓲ ꓥꓳ ꓐꓱ ꓫꓵ꓿ ꓮ ꓕꓯ ꓔꓷꓹ ꓓꓰ ꓗꓪ ꓔꓷꓹ ꓢꓴ ꓠꓽ ꓠꓬ ꓡꓰ ꓬꓰ꓿ ꓔꓷꓹ ꓓꓰ ꓗꓪ ꓔꓷꓹ ꓢꓴ ꓠꓽ ꓠꓲ ꓕꓲ ꓔꓷꓹ ꓡꓯꓼ ꓔꓯ ꓕꓽ ꓮꓸ ꓫꓵ ꓔꓯ ꓕꓽ ꓢꓲ ꓗꓸ ꓕꓯ ꓕꓲ ꓟ ꓔꓯ ꓢꓲ ꓠꓲ ꓖꓳ ꓟ ꓔꓯ ꓖꓼ ꓕꓲ ꓕꓽ ꓖꓳ ꓟ ꓔꓯ ꓕꓲ ꓡꓰ ꓟꓳꓸ ꓪꓴ ꓢꓲ ꓟ ꓕꓲ ꓗꓪ ꓔꓷꓹ ꓝꓸ ꓬꓲ ꓕꓽ ꓕꓲ ꓟ ꓠꓽ ꓠꓲ ꓮꓽ ꓜ ꓬꓲ ꓘꓶꓽ ꓪꓴꓽ ꓧꓶ ꓠꓽ ꓡ ꓪ꓿ ꓳ ꓟ ꓔꓯ pass the baton ꓐꓯ ꓕꓲ ꓟ ꓔꓯ baton ꓐꓯ ꓫꓵ꓿ Pass the baton ꓐꓯ ꓕꓽ ꓢꓲ ꓗꓸ ꓓ ꓟ ꓢꓴ ꓔꓯ ꓡꓯꓼ ꓙꓱ ꓟꓳꓸ ꓖꓶ ꓩꓴ ꓐꓯ ꓓꓴ ꓕꓲ ꓩꓴ ꓟ꓿ ꓮ ꓔꓯ ꓪꓴ-ꓢ ꓟꓲꓽ ꓬꓰ ꓢꓴ ꓕꓱ ꓡꓱ ꓣꓳ ꓔꓯ ꓠ ꓠꓬꓲ ꓠꓯ ꓒ ꓒꓴ ꓟꓵꓽ ꓗꓪ ꓟꓸ ꓒ ꓪꓴꓽ ꓖꓶ꓿ ꓮ ꓐꓯ ꓠꓴ ꓪꓽ ꓙꓳ ꓗꓷ ꓕꓱ ꓡꓱ ꓮꓽ ꓟꓯꓸ ꓘꓴ ꓬꓰ ꓡꓳ ꓫꓬ ꓠꓲ ꓠꓴ ꓪꓽ ꓐꓱ ꓞꓶꓽ ꓐꓽ ꓢ ꓟ ꓮ ꓕꓽ ꓢꓲ ꓠꓲ ꓖꓳ ꓑꓳ ꓢꓴ ꓔꓯ ꓗꓪ ꓩꓴ ꓓꓴ ꓥ ꓐꓱ ꓫꓵ꓿ ꓮ ꓕꓯ ꓥ ꓠꓲ ꓬꓲ ꓪꓽ ꓔꓯ ꓠ ꓠꓬꓲ ꓡꓰ ꓖꓳ ꓓꓴ ꓟ ꓠꓲ ꓠꓴ ꓐꓯ ꓞꓶꓽ ꓖꓪ ꓓꓴ ꓟ ꓢꓴ ꓔꓯ ꓗꓪ ꓖꓪ ꓓꓴ ꓟ ꓬꓲ ꓙꓵꓻ ꓟ ꓥ ꓢꓷꓸ ꓬꓲ ꓕꓽ ꓥ ꓖꓶ ꓬꓰ ꓓꓴ ꓥ꓿ ꓣꓳ ꓔꓯ ꓠꓽ ꓠꓬ ꓘꓶꓸ ꓠ ꓠꓬꓲ ꓕꓳ ꓬꓲ ꓪꓽ ꓗꓳ ꓡꓳ ꓗꓪ ꓟꓲꓽ ꓐꓬꓱꓼ ꓘꓶꓽ ꓡꓯꓼ ꓙꓱ ꓫꓵꓽ ꓠꓽ ꓬꓲ ꓪꓽ ꓠꓬ ꓟꓽ ꓕꓱˍ ꓟ ꓟꓳꓼ ꓡ ꓫꓵꓻ ꓗꓪ ꓛꓲ ꓖꓳ ꓡꓰ ꓟꓲꓽ ꓬꓰ ꓐꓱ ꓫꓵꓽ꓿ ꓳ ꓡꓱ ꓖꓶ ꓣꓳ ꓔꓯ ꓠꓽ ꓓꓰ ꓖꓴ ꓧꓪ ꓟꓴ ꓚꓴꓸ ꓠꓲ ꓠꓴ ꓠꓽ ꓬꓲ ꓝꓲꓸ ꓛꓲ ꓡꓯꓼ ꓪꓯ꓾ ꓑꓯ ꓝꓲ ꓜꓽ ꓝꓲꓸ ꓛꓲ ꓡꓯꓼ ꓪꓯ꓾ ꓮ ꓟꓶ ꓖꓶ ꓠꓬꓹ ꓢꓲꓽ ꓥ ꓐꓯ ꓠꓲ ꓮ ꓐꓴ ꓮꓽ ꓘꓶꓸ ꓢꓯꓼ ꓕꓵꓼ ꓟ ꓠꓽ ꓟꓽ ꓐꓯ ꓢꓲ ꓠꓲ ꓪ ꓕꓽ ꓟꓸ ꓒ ꓕꓲ ꓣꓳ ꓟ ꓠꓲ ꓪꓴꓸ ꓡꓰ ꓠ ꓠꓬꓲ ꓡ ꓥꓪ ꓔꓯ ꓔꓯ ꓥꓪ ꓠꓲ ꓪꓴꓸ ꓡꓰ ꓐꓳ ꓡꓲ ꓖꓶ ꓩꓴ ꓫꓵ ꓥ ꓕꓯ ꓐꓯ ꓖꓳ ꓫꓵ꓿ ꓥꓪ ꓠꓬ ꓐꓵ ꓞꓶꓽ ꓐꓽ ꓞꓽ ꓡꓱꓸ ꓓꓴ ꓟ ꓠꓽ ꓠꓲ ꓕꓲ ꓠꓬꓲ ꓗꓪ ꓟꓽ ꓡꓱꓸ ꓔꓬ ꓐꓱ ꓫꓵ꓿ ꓚꓲ ꓚ ꓟ ꓧꓪꓽ ꓟꓵ ꓐꓯ ꓞꓶꓽ ꓟ ꓕꓱ ꓡꓱ ꓮ ꓡꓲ ꓐꓯ ꓶꓼ ꓔ ꓡꓯꓽ ꓟ ꓥ꓿ ꓶꓼ ꓔ ꓟ ꓐꓯ ꓞꓶꓽ ꓟ ꓚꓲ ꓕꓽ ꓕꓲ ꓚꓲ ꓕꓽ ꓚꓲ ꓓꓳ ꓡ ꓡꓯꓽ ꓟꓳ꓿ ꓥ ꓠꓽ ꓕꓯ ꓟꓵꓽ ꓗꓪ ꓛꓲ ꓡ ꓗꓪ ꓚꓳ ꓡꓰ ꓕꓲ ꓟ ꓚꓵ ꓠꓬꓹ ꓓꓴ ꓟ ꓠꓬꓲ ꓟꓲ ꓗꓪ ꓛꓲ ꓕꓲ ꓚꓵ ꓬꓰ ꓢꓲ ꓮ ꓡ ꓠꓬꓹ ꓠꓹ ꓕꓲ ꓐꓱ ꓟ ꓠꓽ ꓚꓵ ꓢꓲ ꓠꓲ ꓠꓱꓸ ꓐꓯ ꓕꓲ ꓣꓳ ꓔꓯ ꓐꓯ ꓞꓶꓽ ꓟ ꓕꓲ ꓗꓪ ꓠꓬꓹ ꓥꓳ꓿ ꓒ ꓑꓲ ꓡ ꓕꓲ ꓠꓬꓲ ꓗꓪ ꓚꓳ ꓡꓰ ꓕꓲ ꓠꓬꓲ ꓠꓽ ꓠꓲ ꓣꓳ ꓢꓴ ꓔꓯ ꓡꓯꓼ ꓙꓱ ꓠꓹ ꓔꓳ ꓫꓵꓽ ꓟꓲ ꓥꓳ ꓫꓬ ꓠꓲ ꓐꓯ ꓓꓴ ꓟ ꓬꓲ ꓟꓶ ꓡꓱ ꓬꓰ ꓕꓽ ꓢꓲ ꓡꓯꓼ ꓙꓱ ꓫꓬ ꓠꓲ ꓟꓸ ꓟꓲ ꓟꓽ ꓓꓳ ꓐꓯ ꓫꓵ꓿ ꓳ ꓥ ꓪꓽ ꓐꓯ ꓥꓪ ꓠꓴ ꓪꓴꓸ ꓡꓰ ꓟꓽ ꓙꓽ ꓟꓶ ꓡꓰ ꓐꓯ꓿ ꓪꓴꓸ ꓡꓰ ꓟꓽ ꓙꓽ ꓟꓶ ꓪꓽ ꓠꓲ ꓠꓴ ꓞꓳ ꓕꓱ ꓡꓱ ꓟꓶ ꓥꓳ ꓠ ꓠꓬꓲ ꓥꓪ ꓐꓯ ꓖꓳ꓿ ꓡꓯꓼ ꓙꓱ ꓠꓹ ꓔ ꓓꓴ ꓟ ꓞꓳ ꓤ ꓕꓱ ꓡꓱ ꓔꓳ ꓫꓵ ꓥ ꓟꓲ ꓬꓰ ꓓꓴ ꓟ ꓥ ꓠꓲ ꓬꓰ ꓔꓱꓹ ꓠꓬꓲ ꓟꓴ ꓢꓴ ꓫꓵ ꓞꓳ ꓤ ꓠꓲ ꓟ ꓖꓶ ꓙꓳ ꓬꓲ ꓡꓲ ꓬꓰ ꓖꓶ ꓕꓱ ꓟ ꓥ ꓟꓲꓽ ꓐꓬꓱꓼ ꓘꓶꓽ ꓥ꓿ ꓟꓷꓽ ꓠꓷꓹ ꓝꓸ ꓒ ꓠꓽ ꓥ ꓥ ꓓꓻ ꓒ ꓟ ꓠꓽ ꓔꓯ ꓥ ꓡꓰ ꓔꓯ ꓮꓸ ꓔꓳꓸ ꓡꓰ ꓞꓰꓻ ꓦ ꓥ ꓥ ꓠꓲ ꓠꓽ ꓠꓴ ꓜꓽ ꓟ ꓥ ꓗꓷ ꓠꓯ ꓖꓼ ꓡ ꓟ ꓜꓽ ꓠꓱ ꓑꓳꓸ ꓐꓱ ꓕꓲ ꓜꓴ ꓟ ꓫꓵꓽ ꓥ ꓠꓴ ꓜꓴ ꓟ ꓕꓳ ꓫꓵꓽ ꓕꓲ ꓘꓶꓸ ꓑꓴꓽ ꓗꓰ ꓗꓴ ꓥ ꓠꓽ ꓕꓲ ꓜꓴ ꓟ ꓔꓯ ꓢꓴ ꓔꓯ ꓡꓰ ꓟꓳꓻ ꓟꓽ ꓟꓵ ꓫꓵ ꓬꓲ ꓔꓯ ꓟꓳꓻ ꓟ ꓢꓲ ꓛꓲ ꓔꓴ ꓗꓴ ꓕꓱ ꓟ ꓡꓯꓼ ꓡꓰ ꓩꓴ ꓠꓲꓹ ꓟꓽ ꓫꓵ ꓫꓵ ꓳ ꓟ ꓪꓴ-ꓢ ꓠꓲꓹ ꓡꓶꓽ ꓖꓶ ꓟꓽ ꓥ꓿ ꓳ ꓡꓯ ꓟꓲ ꓟꓸ ꓒ ꓕꓲ ꓣꓳ ꓛꓳꓽ ꓒꓯꓹ ꓟꓲ ꓟꓽ ꓞꓳ ꓥ꓿ ꓟꓸ ꓒ ꓛꓳꓽ ꓒꓯꓹ ꓔꓱꓹ ꓐꓯ ꓓꓳ ꓠꓲ ꓥ ꓠꓯ ꓠꓲ ꓕꓯ ꓟꓲ ꓗꓪ ꓟꓶ ꓠꓯ ꓠꓲ ꓞꓲ ꓥꓪ ꓘꓳ ꓬꓲ ꓩꓴ ꓫꓬ ꓟꓶ ꓠꓯ ꓠꓲ ꓥ ꓠꓲ ꓡꓯꓼ ꓡꓱ ꓩ ꓥꓳ ꓢꓴ ꓔꓯ ꓡꓯꓼ ꓙꓱ ꓩ ꓥꓳ ꓐꓯ ꓡꓯꓼ ꓙꓱ ꓩ ꓓꓴ ꓠꓬꓲ ꓟꓲ ꓗꓪ ꓛꓲ ꓕꓲ ꓫꓵꓽ ꓡꓰ ꓬꓲ ꓠꓲ ꓡꓯꓼ ꓙꓱ ꓩ ꓟ ꓒꓬꓱꓼ ꓡ ꓫꓵꓽ ꓟꓽ ꓙꓳ꓿ ꓮꓸ ꓫꓵ ꓑꓶꓸ ꓓꓴ ꓡꓯꓼ ꓙꓱ ꓩ ꓠ ꓔꓳꓸ ꓫꓵꓽ ꓞꓳ ꓤ ꓟ ꓟꓽ ꓙꓳ ꓢꓲꓽ ꓐꓯ ꓖꓯ꓿ ꓪꓴꓸ ꓡꓰ ꓠꓲ ꓡꓯꓼ ꓙꓱ ꓙꓲ ꓙꓳ ꓟ ꓡꓯꓼ ꓙꓱ ꓙꓲ ꓙꓳ꓿ ꓪꓴꓸ ꓡꓰ ꓟꓲ ꓡꓯꓼ ꓫꓵ ꓡꓯꓼ ꓙꓱ ꓠ ꓔ ꓐꓯ ꓓꓴ ꓟ ꓔꓯ ꓙꓽ ꓖꓶ ꓠꓹ ꓟ ꓠꓽ ꓠꓲ ꓣꓳ ꓔꓯ ꓛꓲ ꓝꓸ ꓝꓸ ꓡꓯ ꓬꓲ ꓟꓲꓽ ꓬꓲ ꓝꓸ ꓢꓴ ꓟ ꓔꓯ ꓕꓱ ꓡꓱ ꓡꓯꓼ ꓫꓵ ꓟꓲꓽ ꓡ ꓠꓹ ꓟ ꓗꓸ ꓠꓯꓸ ꓢꓲ ꓪ ꓛꓲ ꓤ ꓟ ꓡꓯꓼ ꓫꓵ ꓔꓶꓸ ꓓꓳꓻ ꓝꓲ ꓠꓹ ꓟ ꓐꓱ ꓢꓯꓼ ꓕꓵꓼ ꓠ ꓔ ꓓꓴ ꓟ ꓬꓲ-ꓡꓲ-ꓬ ꓕꓱ ꓟ ꓔꓯ ꓙꓽ ꓜꓲꓼ ꓐꓷ ꓟꓽ ꓱꓽ ꓠꓱ ꓐꓷ ꓪꓴ-ꓢ ꓔꓯ ꓖꓶ ꓟꓽ ꓒꓳꓹ ꓔꓳ ꓐꓷ ꓬꓲ ꓠꓲ ꓐꓯ ꓓꓴ ꓟ ꓠꓽ ꓠꓲ ꓮꓳ ꓘꓰ ꓪꓴꓸ ꓡꓰ ꓐꓯ ꓬꓲ-ꓡꓲ-ꓫꓬ ꓔꓯ ꓥ ꓧꓪ ꓬꓰ ꓥ ꓐꓯ ꓕꓯ ꓬꓲ ꓐꓱ ꓞꓲ ꓟ ꓕꓲ ꓡꓱꓸ ꓡꓱꓸ ꓔꓲ ꓠꓲ ꓖꓳ ꓟ ꓔꓯ ꓕꓲ ꓗꓪꓸ ꓗꓪꓸ ꓔꓲ ꓠꓲ ꓬꓲ ꓕꓯ ꓡꓯꓼ ꓔ ꓔ ꓖꓰ ꓣꓳ ꓕꓱ ꓮ ꓕꓯ ꓬꓲ-ꓡꓲ-ꓫꓬ ꓙꓽ ꓜꓲꓼ ꓕꓱ ꓟ ꓔꓯ ꓐꓯ ꓔꓯ ꓙꓽ ꓜꓲꓼ ꓐꓷ ꓪꓴꓸ ꓡꓰ ꓥ ꓟꓲ ꓖꓳ ꓟ ꓖꓶ ꓟꓽ ꓦ ꓡꓳ ꓫꓵ ꓟꓽ ꓦ ꓡ ꓕꓯ ꓕꓱ ꓡꓰ ꓐꓯ ꓖꓳ ꓕꓯ ꓬꓲ-ꓡꓲ-ꓫꓬ ꓠꓬ ꓬꓲ ꓟꓽ ꓔꓬ ꓟ ꓮꓸ ꓠꓬꓲ ꓖꓳ ꓕꓲ ꓞꓱꓹ ꓔꓯ ꓗꓷ ꓔ ꓬꓰ ꓢꓲ ꓬꓲ-ꓡꓲ-ꓬ ꓔꓯ ꓙꓰ ꓢꓲ ꓠꓬꓲ ꓥꓪ ꓐꓹ ꓐ ꓟꓹ ꓟ ꓔꓯ ꓐꓳ ꓔ ꓖꓶ ꓬꓰ ꓢꓲ ꓠꓬꓲ ꓥꓪ ꓠꓬ ꓠꓴ ꓔꓯ ꓛꓳ ꓙꓰ ꓥꓳ ꓐꓯ ꓡꓳ꓿ ꓠꓴ ꓠꓬ ꓥꓪ ꓪꓽ ꓤ ꓬꓰ ꓡꓯ ꓥꓪ ꓛꓳ ꓛꓳ ꓒꓯꓹ ꓛꓳ ꓢꓳ ꓢꓳ ꓥꓪ ꓔꓯ ꓛꓳ ꓢꓳ ꓢꓳ ꓛꓳ ꓒꓯꓹ ꓬꓰ ꓡꓯ ꓥꓪ ꓟꓲꓽ ꓐꓬꓱꓼ ꓘꓶꓽ ꓟ ꓠꓴ ꓔꓯ ꓡꓱꓸ ꓪꓴꓽ ꓠ ꓔ ꓪꓴꓸ ꓡꓰ ꓖꓶ ꓕꓲ ꓠꓬꓲ ꓗꓪ ꓬꓰ ꓟꓽ ꓠ꓿ ꓠꓴ ꓥ ꓗꓸ ꓠꓯꓸ ꓖꓼ ꓬꓰ ꓡꓯ ꓐꓯ ꓟ ꓬꓲ ꓟꓸ ꓟꓲ ꓖꓳ ꓡꓱ ꓙꓳ ꓕꓯ ꓥ ꓖꓼ ꓬꓰ ꓠꓲ ꓥꓪ ꓛꓳ ꓙꓰ ꓠꓲ ꓐꓯ ꓕꓯ ꓖꓳ ꓕꓯ ꓬꓲ-ꓡꓲ-ꓬ ꓡꓰ ꓐꓯ ꓙꓲˍ ꓥꓳ꓿ ꓠꓴ ꓔꓯ ꓥꓪ ꓟꓽ ꓗꓽ ꓔ ꓐꓰ ꓒꓳꓹ ꓖꓶˍ ꓡꓳ꓿ ꓖꓳ ꓕꓯ ꓬꓲ-ꓡꓲ-ꓫꓸ ꓡꓰ ꓬꓲ ꓟꓽ ꓔꓬ ꓟ ꓮꓸ ꓠꓬꓲ ꓖꓳ ꓕꓲ ꓝꓱꓺ ꓟ ꓢꓰꓼ ꓗꓷ ꓢꓲ ꓠꓲ ꓢꓲ ꓖꓳꓼ ꓐꓰ ꓡꓽ ꓡꓰ ꓔꓯ ꓠꓬ ꓢꓲ ꓚꓴꓸ ꓬꓰ ꓢꓲ ꓠꓬꓲ ꓮꓸ ꓠꓬꓲ ꓧꓪꓽ ꓚꓬꓸ ꓟꓲ ꓡ ꓠꓬ ꓑ ꓫꓬꓼ ꓐꓴ ꓔꓯ ꓖꓶ ꓜꓽˍ ꓡꓳ꓿ ꓖꓳ ꓗꓸ ꓠꓯꓸ ꓬꓲ ꓠꓬ ꓬꓲ-ꓡꓲ-ꓬ ꓔꓯ ꓜꓱꓽ ꓙ ꓠꓹ ꓟ ꓬꓲ ꓔꓯ ꓛꓳ ꓙꓰˍ ꓡꓳ꓿ ꓮ ꓐꓽ ꓮ ꓟꓽꓳ꓾ ꓥꓪ ꓠꓬ ꓠꓴ ꓪꓽ ꓔꓯ ꓛꓬꓻ ꓦꓲ ꓓꓴ ꓥꓳ ꓥ ꓖꓶ ꓬꓲ ꓪꓽ ꓔꓯ ꓙꓵꓽ ꓪ ꓓꓰꓳ ꓫꓵꓽ ꓖꓶ ꓟꓽ ꓐꓯˍ꓾ ꓬꓲ-ꓡꓲ-ꓫꓸ ꓖꓶ ꓬꓲ ꓦꓲ ꓢꓲ ꓟ ꓙꓳ ꓫꓵꓽ ꓖꓶ ꓟꓽ ꓐꓯˍ꓿ ꓙꓳˍ ꓐꓯ ꓡꓰ ꓠꓲ ꓛꓬ ꓦꓲ ꓐꓶ ꓪꓴꓸ ꓡꓰ ꓖꓶ ꓟꓽ ꓙꓳˍ ꓟ ꓔꓯ ꓫꓱˍ꓿ ꓬꓲ ꓪꓽ ꓟꓵꓽ ꓗꓪ ꓞꓳ ꓑ ꓤ ꓠꓬ 20 ꓘꓳꓼ ꓛꓲ ꓔꓲ ꓡꓳ ꓡ ꓕꓽ ꓠꓽ ꓦꓲ ꓧꓪ ꓦꓲ ꓕꓴꓽ ꓗꓪ ꓔꓲ ꓤ ꓦꓵ ꓠꓱ ꓦꓵ ꓟ ꓬꓲ ꓡꓲꓽ ꓙꓳ ꓫꓵꓽ꓿ ꓟꓽ ꓟꓯ ꓬꓲ ꓠꓬ ꓤ ꓠꓱ ꓟ ꓖꓶ ꓦꓲ ꓢꓲ ꓟ ꓖꓶ ꓦꓵ ꓢꓲ ꓠꓲ ꓤ ꓠꓱ ꓖꓶ ꓪꓴꓽ ꓡ ꓢꓲ ꓠꓲ ꓬꓲ ꓦꓲ ꓬꓲ ꓓꓳ ꓬꓲ ꓖꓴ ꓟ ꓬꓲ ꓖꓶ ꓠꓲ ꓞꓳ ꓑ ꓔꓲ ꓗꓷ ꓡꓰ ꓥ ꓬꓲ ꓟꓽ ꓢꓷ꓿ ꓬꓲ-ꓡꓲ-ꓫꓸ ꓕꓲ ꓦꓲ ꓢꓴ ꓔꓯ ꓟꓳꓸ ꓠꓽ ꓬꓲ ꓞꓲ ꓤ ꓡꓯꓹ ꓤ ꓙꓳˍ ꓖꓶ ꓟꓽ ꓐꓯˍ꓾ ꓬꓲ-ꓡꓲ-ꓬ ꓖꓶ ꓟꓽ ꓐꓯˍ꓿ ꓕꓲ ꓠꓬꓲꓽ ꓣꓳ ꓟ ꓔꓯ ꓪꓴ-ꓢ ꓠꓲ ꓔꓲ ꓢꓲ ꓔ ꓐꓷ꓿ ꓬꓲ-ꓡꓲ-ꓬ ꓔꓯ ꓘꓴꓻ ꓥ ꓟꓲ ꓪꓴ-ꓢ ꓠꓲ ꓘꓴꓻ ꓝꓲ ꓖꓶ ꓬꓲ ꓠꓲ ꓝꓲ ꓗꓸ ꓠꓯ ꓧꓳꓽ ꓔꓯꓹ ꓬꓲ ꓖꓶ ꓟꓴꓽ ꓗꓪ ꓗꓪ ꓬꓲ ꓠꓲ ꓧꓳꓽ ꓔꓯꓹ ꓬꓳ꓿ ꓬꓲ-ꓡꓲ-ꓫꓸ ꓔꓯ ꓥ ꓟꓲ ꓬꓲ-ꓡꓲ-ꓬ ꓠꓲ ꓟꓽ ꓢꓲ ꓔ꓿ ꓪꓴ-ꓢ ꓠꓲ ꓐꓯ ꓓꓴ ꓠꓲ ꓠꓴ ꓠꓲ ꓕꓲ ꓣꓳ ꓟ ꓔꓯ ꓟꓲ ꓞꓶ ꓟꓲ ꓖꓳ ꓬꓲ ꓟꓲ ꓐꓬꓱꓼ ꓘꓶꓽ ꓟ ꓬꓲ ꓔꓯ ꓡꓯꓼ ꓙꓱ ꓔꓲ ꓐꓯ ꓕꓯ ꓬꓲ-ꓡꓲ-ꓫꓸ ꓖꓶ ꓟꓽ ꓘꓳ ꓣꓴ ꓖꓶ ꓟꓽ ꓐꓯ ꓐꓷ꓿ ꓮꓸ ꓫꓵ ꓬꓰ ꓥ ꓠꓴ ꓕꓱ ꓡꓱ ꓬꓰ ꓟ ꓥꓪ ꓔꓯ ꓮꓸ ꓫꓵ ꓟꓲꓽ ꓬꓰ ꓝꓲ ꓐꓯ ꓖꓶ ꓟꓽ ꓠ ꓠꓬꓲ ꓕꓱ꓿ ꓕꓱ ꓟ ꓖꓶ ꓓꓴꓽ ꓙꓽ ꓟꓶ ꓓꓴ ꓙꓳ꓿ ꓥꓪ ꓡ ꓢꓲ ꓠꓲ ꓠꓴ ꓔꓯ ꓐꓯ ꓞꓲꓼ ꓕꓲ ꓘꓱꓹ ꓗꓪ ꓦꓲ ꓕꓽ ꓕꓱ ꓡꓯ ꓖꓰ ꓬꓰ ꓐꓯ ꓠꓴ ꓮ ꓡꓲ ꓙꓽ ꓟꓶ꓿ ꓐꓯ ꓞꓲꓼ ꓕꓲ ꓘꓱꓹ ꓖꓶ ꓦꓲ ꓡ ꓐꓷ ꓐꓯ ꓠꓴ ꓫꓸ ꓟꓳ ꓢꓲ ꓐꓯ ꓠꓯ ꓠꓴ ꓗꓯꓸ ꓔꓯ ꓛꓳ ꓢꓲ ꓕꓲ ꓞꓲꓼ ꓕꓲ ꓜꓶ ꓟ ꓠꓴ ꓗꓯꓸ ꓔꓯ ꓛꓳ ꓡꓯ ꓠꓽ ꓟꓽ ꓐꓯˍ ꓟꓽ ꓓ꓿ ꓥ ꓖꓶ ꓥ ꓟꓲꓽ ꓙꓳˍ ꓐꓯ ꓠꓽ ꓔ꓾ ꓥ ꓖꓶ ꓔꓴ ꓗꓪ ꓦ ꓟꓲ ꓟꓽ ꓠꓬꓹ ꓓꓴ ꓟ ꓖꓶ ꓠꓴ ꓡꓰ ꓐꓯˍ ꓥ꓿ ꓮ ꓐꓽ ꓟ ꓔꓯ ꓥ ꓦꓵ ꓠꓽ ꓔ ꓐꓯ ꓓꓴ꓿ ꓪꓴꓸ ꓡꓰ ꓖꓶ ꓬꓲ-ꓡꓲ-ꓫꓸ ꓥ ꓟꓲ ꓪꓴꓸ ꓗꓪ ꓚꓴ ꓖꓴ ꓑꓳ ꓬꓲ ꓒꓽ ꓬꓲ ꓟ ꓔꓯ ꓖꓶ ꓬꓲ ꓓꓳꓽ ꓖꓶ ꓟꓽ ꓚ꓿ ꓡꓽ ꓬꓲ ꓢꓲ ꓬꓲ ꓪꓽ ꓚ ꓗꓹ ꓬꓰ ꓐꓱ ꓫꓵꓽ ꓖꓶ ꓮ ꓗꓪ ꓡꓰ ꓥ ꓠꓽ ꓟꓽ ꓡꓳꓸ ꓓꓳ ꓡ꓿ ꓠꓴ ꓪꓽ ꓡꓳꓸ ꓓꓳ ꓡ ꓠꓬ ꓐꓯꓳ ꓡꓯ ꓥ꓿ ꓥ ꓠꓽ ꓠꓲ ꓟꓽ ꓟꓲ ꓓꓳ ꓡ꓿ ꓪ ꓕꓯ ꓬꓲ ꓠꓽ ꓠꓲ ꓮꓸ ꓠꓬꓲ ꓟ ꓢꓰꓼ ꓪꓴꓸ ꓗꓪ ꓘꓹ ꓢꓴ ꓔꓯ ꓜꓻ ꓟ ꓖꓶ ꓜꓽ ꓢꓲ ꓠꓲ ꓠꓬꓲꓸ ꓟꓲ ꓠꓽ ꓠꓲ ꓥꓪ ꓔꓯ ꓗꓪ ꓟꓲꓽ ꓟ ꓠꓴ ꓪꓽ ꓔꓯ ꓑꓱꓸ ꓔꓬ ꓥꓳ ꓥ꓿ ꓥꓪ ꓠꓬ ꓕꓱ ꓟꓷꓽ ꓠꓷꓹ ꓝꓸ ꓒ ꓕꓱ ꓟ ꓗꓸ ꓠꓯꓸ ꓖꓼ ꓬꓰ ꓥ ꓐꓯ ꓢꓲ ꓠꓬꓲ ꓖꓳ ꓡꓱ ꓖꓼ ꓬꓰ ꓓꓴ ꓬꓲ ꓠꓽ ꓠꓲ ꓓꓴꓽ ꓙꓽ ꓞꓷꓹ ꓔ ꓐꓷ꓿ ꓪꓴꓸ ꓡꓰ ꓖꓼ ꓬꓰ ꓟ ꓠꓯꓸꓼ ꓗꓪ ꓟꓸ ꓟꓲ ꓕꓱ ꓕꓲ ꓕꓳ ꓗꓪ ꓛꓲ ꓕꓯ ꓞꓲ ꓘꓴꓸ ꓕꓱ ꓟ ꓬꓲ ꓟꓶꓽ ꓗꓪ ꓛꓲ ꓕꓯ ꓮꓽ ꓔꓲꓸ ꓟꓸ ꓟꓲ ꓬꓲ ꓜꓶ ꓬꓲ ꓦꓬꓼ ꓠꓬꓲ ꓟ ꓔꓯ ꓖꓼ ꓫꓸ ꓔ ꓟ ꓙꓳˍ ꓪ ꓡꓰ ꓔ꓿ ꓮꓸ ꓫꓵ ꓕꓲ ꓟ ꓥ ꓐꓯ ꓕꓽ ꓬꓲ-ꓡꓲ-ꓬ ꓠꓬ ꓕꓱ ꓗꓪ ꓕꓱ ꓡꓱ ꓛꓲ ꓡ ꓟ ꓗꓪ ꓮ ꓠꓬ ꓘꓳꓼ ꓡꓳꓹ ꓬꓲ ꓕꓽ ꓢꓲ ꓠꓲ ꓬꓲ ꓔꓯ ꓟꓴꓽ ꓗꓪ ꓗꓪ ꓧꓳꓽ ꓓꓯ ꓬꓰ ꓓꓴ ꓟ ꓬꓲ-ꓡꓲ-ꓫꓸ ꓠꓬ ꓬꓲ ꓔꓯ ꓮ ꓠꓬ ꓘꓳꓼ ꓛꓳ ꓗꓷ ꓓꓴ ꓟ ꓢꓲꓽ ꓫꓬ ꓕꓳ ꓗꓪ ꓖꓶ ꓟꓽ ꓐꓯ ꓔ ꓢꓲꓽ ꓐꓷ꓿ ꓟꓽ ꓐꓯ ꓔ ꓟ ꓑꓶꓸ ꓓꓴ ꓠꓲ ꓣꓳ ꓕꓱ ꓗꓪ ꓘꓶꓸ ꓐꓯ ꓟꓽ ꓠ꓿ ꓪꓴꓸ ꓡꓰ ꓥ ꓟꓲ ꓬꓲ ꓪꓽ ꓢꓰꓼ ꓡꓯꓽ ꓘꓳ ꓓꓴ ꓟ ꓐꓯ ꓕꓯ ꓗꓸ ꓠꓯ ꓬꓲ-ꓡꓲ-ꓫꓸ ꓠꓲ ꓟꓲ ꓞꓶ ꓟꓲ ꓖꓶ ꓬꓰ ꓓꓴ ꓟ ꓔꓯ ꓢꓪꓽ ꓕꓯ ꓮꓽ ꓔꓲꓸ 5000 ꓘꓳꓼ ꓛꓲ ꓠꓽ ꓠꓲ ꓕꓱ ꓟ ꓬꓲ ꓦꓬꓼ ꓬꓲ ꓠꓬꓲ ꓟ ꓠꓽ ꓠꓲ ꓙꓳˍ ꓐꓷ꓿ ꓪꓴꓸ ꓡꓰ ꓠꓲ ꓕꓱ ꓑ ꓮꓽ ꓙꓵ ꓢꓴ ꓔꓯ ꓕꓳ ꓥ ꓝꓲ ꓠꓲ ꓫꓵˍ ꓟ ꓠꓬ ꓬꓲ-ꓡꓲ-ꓬ ꓟꓸ ꓟꓲ ꓕꓱ ꓟ ꓔꓯ ꓔꓲ ꓖꓼ ꓢꓲ ꓠꓲ 20 ꓕꓱ ꓟ ꓗꓪ 21 ꓕꓱ ꓟ ꓗꓪ ꓔꓶ ꓠ ꓔ ꓛꓲ ꓫꓲ-ꓡꓲ-ꓬ ꓟꓯꓼ ꓔꓯ ꓢꓰꓼ ꓡꓯꓽ ꓘꓳ ꓬꓰ ꓓꓴ ꓟ ꓟꓸ ꓟꓲ ꓟ ꓠꓬ ꓪꓴꓸ ꓗꓪ ꓙꓳˍ꓿ ꓮ ꓕꓯ ꓗꓪ ꓓꓵꓽ ꓓꓵꓽ ꓓꓳ ꓓꓳ ꓢꓰꓼ ꓡꓯꓽ ꓘꓳˍ ꓟ ꓗꓪ ꓬꓲ-ꓡꓲ-ꓬ ꓔ ꓕꓲ ꓗꓴꓸ ꓙꓲꓽ ꓟꓽ ꓙꓳˍ꓿ ꓬꓲ-ꓡꓲ-ꓬ ꓪꓴꓸ ꓗꓪ ꓟꓽ ꓐ ꓞꓹ ꓐꓷ꓿ ꓮ ꓕꓯ ꓬ-ꓦ-ꓪ ꓔꓲ ꓢꓰꓼ ꓡꓯꓽ ꓘꓳ ꓠꓬꓲ ꓪꓴꓽ ꓫꓵꓽ ꓗꓪ ꓛꓴꓽ ꓙꓳ ꓢꓴ ꓔꓯ ꓓꓶꓽ ꓡꓯꓽ ꓘꓳ ꓠꓬꓲ ꓓꓴ ꓟ ꓪꓴꓸ ꓡꓰ ꓙꓳˍ꓿ ꓪꓴꓸ ꓡꓰ ꓠꓲ 21 ꓕꓱ ꓟ ꓗꓪ ꓔꓱꓹ ꓔꓱꓹ ꓬ-ꓦ-ꓪ ꓔꓲ ꓐꓰ ꓬꓲ-ꓫꓲ-ꓑꓰ ꓟꓸ ꓟꓲ ꓟ ꓗꓪ ꓔꓲ ꓔꓱꓹ ꓠꓬꓲ ꓡꓯ ꓬꓲ-ꓡꓲ-ꓬ ꓔ ꓔꓲ ꓬꓰ ꓡꓰ ꓗꓴꓸ ꓙꓲꓽ ꓙꓳˍ ꓓꓴ ꓟ ꓙꓱ-ꓜꓲ-ꓡꓲ ꓢꓴ ꓠ-ꓑꓴ-ꓕꓷ ꓠꓬ ꓛꓱꓼ ꓡꓱꓼ ꓐꓱ ꓕꓲ ꓐꓱ ꓙꓳˍ ꓡꓳ꓿ ꓛꓱꓼ ꓡꓱꓼ ꓐꓱ ꓖꓳ ꓟ ꓠꓬ ꓢ-ꓟ-ꓡꓲ ꓪ ꓔꓲ ꓬ-ꓦ ꓬꓲ ꓙ-ꓒ-ꓕꓲ ꓗꓪ ꓥ ꓡꓳ꓿ ꓕꓲ ꓠꓬꓲ ꓙꓳˍ ꓠꓬ ꓪ ꓔꓲ ꓬ-ꓦ ꓡꓰ ꓠ-ꓑꓴ-ꓕꓷ ꓔꓯ ꓠꓴ ꓛꓱꓼ ꓡꓱꓼ ꓐꓱ ꓠꓬ ꓥꓪ ꓦꓲ ꓥꓪ ꓕꓲ ꓦꓲ ꓢꓴ ꓔꓯ ꓕꓲ ꓞꓹ ꓠꓬꓲ ꓥꓪ ꓪꓴꓽ ꓐꓱ ꓬꓰ ꓠꓹ ꓟ ꓥꓪ ꓔꓯ ꓖꓶ ꓡꓯ꓿ ꓥꓪ ꓡꓰ ꓠꓴ ꓔꓯ ꓖꓳ ꓟ ꓕꓯꓽ ꓢꓲ ꓙꓲˍ ꓟ ꓟꓵꓽ ꓕꓲ ꓔꓳꓸ ꓖꓶ ꓛꓲˍ ꓡꓳ꓿ ꓥ ꓠꓬ ꓠꓴ ꓛꓱꓼ ꓡꓱꓼ ꓐꓱ ꓖꓳ ꓟ ꓮ ꓡꓲ ꓒꓵꓽ ꓠꓬ ꓖꓳ ꓡꓱ ꓝꓱꓹ ꓖꓶˍ ꓥꓳ꓿ ꓖꓶ ꓛꓲˍ ꓡꓳ꓿ ꓬꓲ ꓒꓵꓽ ꓬꓲ ꓒꓵꓽ ꓡꓲ ꓖꓶˍ ꓠꓲ ꓥꓪ ꓔꓯ ꓪꓴꓽ ꓖꓶ ꓡꓯ꓿ ꓥ ꓠꓬ ꓟꓲ ꓠꓯ ꓟ ꓑ ꓧꓪ ꓠꓲ ꓥ ꓔꓯ ꓕꓲ ꓞꓹ ꓟ ꓑꓶꓸ ꓓꓴ ꓕꓲ ꓟ ꓟ ꓥ ꓔꓯ ꓖꓴ ꓡꓯ꓿ ꓗꓪ ꓠꓴ ꓔꓯ ꓠꓲꓹ ꓐꓯ ꓕꓲ ꓟ ꓑ ꓖꓪ ꓠꓲ ꓐꓯ ꓕꓽ ꓮꓽ ꓠꓱ ꓟ ꓬꓲ-ꓢꓷ-ꓡꓰ ꓗꓳ ꓡꓳ ꓗꓪ ꓠꓬ ꓒꓵꓽ ꓒ ꓒꓵꓽ ꓟ ꓗꓪ ꓚꓳꓸ ꓕꓱ ꓡꓰ ꓝꓸ ꓩꓴ ꓡ ꓟ ꓟꓲ ꓛꓬ ꓥ ꓟ ꓑꓶꓸ ꓓꓴ ꓠꓲ ꓮꓽ ꓔꓳ ꓢꓴ ꓔꓯ ꓖꓴ ꓟꓽ ꓠꓽ ꓫꓵ꓿ ꓪꓴꓽ ꓖꓶ ꓪꓴꓽ ꓤ ꓟꓽ ꓠ ꓠꓴ ꓤ ꓠꓴ ꓡꓲ ꓑ ꓠꓴ ꓡꓲ ꓒꓲꓽ ꓗꓪ ꓛꓲ ꓕꓱ ꓡꓰ ꓕꓲ ꓜꓶꓻ ꓗꓸ ꓠꓯꓸ ꓕꓲ ꓜꓶꓻ ꓖꓳ ꓟ ꓔꓯ ꓜꓽ ꓠꓹ ꓟ ꓐꓱ ꓬꓲ ꓪꓽ ꓕꓲ ꓦꓲ ꓢꓴ ꓡꓰ ꓒꓵꓽ ꓶ ꓥꓳ ꓫꓵ꓿ ꓮ ꓔꓯ ꓪ ꓔꓲ ꓒ ꓠꓬ ꓦꓴ ꓠꓬ ꓦꓴ ꓤ ꓓꓰꓽ ꓖꓼ ꓠꓯ ꓪꓴꓸ ꓡꓰ ꓖꓳ ꓡꓰ ꓦꓴ ꓤ ꓠꓹ ꓟ ꓖꓶ ꓙꓵꓽ ꓪ ꓖꓶ ꓪꓴ-ꓢ ꓖꓶ ꓟꓽ ꓖꓶ ꓔ ꓟꓲꓽ ꓬꓲ ꓓꓳ ꓡ ꓓꓴ ꓪ ꓔꓲ ꓒ ꓔꓯ ꓖꓶ꓿ ꓪꓴꓸ ꓡꓰ ꓖꓶ ꓟꓵꓽ ꓦꓴ ꓤ ꓠꓲ ꓟꓵꓽ ꓕꓱ ꓟ ꓔꓯ ꓥ ꓔꓯ ꓬꓲ ꓓꓳ ꓥ ꓐꓯ ꓢ ꓗꓽ ꓠꓹ ꓟ ꓪꓴ-ꓢ ꓠꓬ ꓪ ꓔꓲ ꓒ ꓔꓯ ꓖꓶ ꓮ ꓠꓴ ꓬꓰ ꓟꓽ ꓖꓶ ꓔ ꓫꓵ꓿ ꓪꓴꓸ ꓡꓰ ꓖꓶ ꓪ ꓔꓲ ꓕꓲ ꓐꓱ ꓖꓳ ꓡꓰ ꓬꓰ꓿ ꓮ ꓔꓯ ꓠ ꓑꓳ ꓕꓶꓻ ꓡꓰ ꓬꓰ ꓡꓰ ꓐꓯ ꓥꓪ ꓒꓵꓽ ꓒ ꓗꓪ ꓐꓰ ꓝꓸ ꓩꓴ ꓡ ꓟ ꓡꓯꓼ ꓪ ꓟꓵꓽ ꓕꓱ ꓟ ꓠꓴ ꓔꓯ ꓖꓶˍ ꓟ ꓠꓬ ꓬꓰ ꓧꓪ ꓪ ꓠꓲꓹ ꓡꓶꓽ ꓟꓽ ꓥ ꓐꓰ ꓒꓳꓹ ꓖꓶˍ ꓡꓳ꓿ ꓬꓲ ꓐꓯ ꓟ ꓐꓯ ꓜꓳꓽˍ ꓪꓴ-ꓢ ꓡꓰ ꓥꓪ ꓠꓴꓽ ꓔꓯ ꓐꓹ ꓡ ꓓꓴ ꓟ ꓟꓵꓽ ꓥ ꓟ ꓑꓶꓸ ꓓꓴ ꓥꓪ ꓠꓴꓽ ꓕꓲ ꓠꓱ ꓢꓴ ꓥꓪ ꓠꓴꓽ ꓕꓲ ꓦꓲ ꓢꓴ ꓜꓱꓽ ꓠꓽ ꓔ ꓥ ꓗꓹ ꓔꓯ ꓒꓳꓹ ꓖꓶ ꓐꓷ ꓕꓱ ꓕꓱ ꓟ ꓔꓯ ꓪꓴꓸ ꓡꓰ ꓒꓳꓹ ꓖꓶ ꓕꓯ ꓪ ꓔꓲ ꓑ ꓟ ꓗꓹ ꓟ ꓛꓲ ꓐꓷ꓿ ꓖꓳ ꓡꓱ ꓠꓬ ꓪ ꓔꓲ ꓬꓻ ꓦ ꓠꓽ ꓠꓲꓹ ꓟ ꓦꓶ ꓠꓬꓲ ꓐꓰ ꓬꓲ ꓦꓲ ꓗꓪ ꓬꓲꓼ ꓙꓰ ꓢꓲ ꓬꓲ ꓬꓲꓼ ꓔ ꓗꓳꓹ ꓗꓪ ꓬꓲꓼ ꓔ ꓢꓲ ꓠꓬꓲ ꓜꓻ ꓟꓲ ꓟꓽ ꓜꓽ ꓫꓳ ꓗꓷ ꓡꓰꓳ ꓕꓱ꓿ ꓜꓽ ꓠꓱ ꓜꓽ ꓜꓽ ꓕꓲ ꓣꓳ ꓡꓰ ꓥ ꓮꓲ-ꓢꓲ-ꓘꓰ ꓠꓱ ꓐꓯ ꓮꓲ-ꓢꓲ-ꓘꓰ ꓟ ꓟꓽ ꓖꓶ ꓕꓽ ꓖꓪ ꓬꓲꓼ ꓔ ꓖꓴ ꓗꓳꓹ ꓗꓪ ꓖꓰ ꓢꓲ ꓠꓲ ꓔꓴ ꓔꓴ ꓤ ꓬꓲꓼ ꓔ ꓠꓬꓲ ꓬꓲ ꓪꓽ ꓡꓰ ꓔꓴ ꓞꓲ ꓟ ꓠꓲꓹ ꓟ ꓥ꓿ ꓪꓴꓸ ꓫꓵ ꓪꓴꓸ ꓡꓰ ꓬꓲ ꓫꓵꓻ ꓕꓲ ꓟ ꓙꓳ ꓐꓯ ꓪ ꓔꓲ ꓒ ꓕꓱ ꓟ ꓮ ꓞꓳ ꓐꓯ ꓥꓳ ꓡꓯ ꓟꓶ ꓚꓲ ꓟꓽ ꓖꓪ ꓐꓯ ꓥꓳ ꓡꓯ ꓕꓲ ꓟ ꓟ ꓬꓰ ꓦ ꓪ ꓔꓲ ꓓꓳ ꓔꓶꓸ ꓔꓶꓸ ꓢꓴ ꓥ ꓓꓳ ꓔꓶꓸ ꓢꓴ ꓔꓯ ꓞꓳ ꓟꓽ ꓒꓵꓽ ꓐꓯ ꓟꓽ ꓥ꓿ ꓬꓲ ꓟꓲ ꓐꓬꓱꓼ ꓘꓶꓽ ꓗꓪ ꓬꓲ ꓟꓽ ꓬꓰ ꓟ ꓔꓯ ꓐꓱ ꓫꓵ꓿ ꓬꓲ ꓦꓲ ꓖꓴ ꓗꓪ ꓬꓲ ꓟꓽ ꓦꓲ꓿ ꓮ ꓕꓽ ꓪꓴꓸ ꓡꓰ ꓬꓲ ꓜꓻ ꓟꓽ ꓜꓽ ꓡ ꓟ ꓔꓯ ꓬꓲ ꓦꓲ ꓢꓲ ꓟ ꓟ ꓟꓳꓻ ꓬꓰ ꓐꓷ꓿ ꓬꓲ ꓤ ꓟꓶ ꓬꓲ ꓫꓵꓸ ꓑꓲ ꓡꓰ ꓠꓴ ꓠꓲꓹ ꓟ ꓗꓪ ꓮꓸ ꓫꓵ ꓮꓸ ꓫꓵ ꓡꓰ ꓠꓬꓲꓸ ꓞꓹ ꓠꓬꓲ ꓜꓻ ꓟꓲ ꓟꓽ ꓜꓽ ꓫꓳ ꓠꓲꓹ ꓟ ꓫꓸ ꓔꓬ ꓡ ꓐꓯ ꓖꓶ ꓡꓳ꓿ ꓖꓳ ꓕꓯ ꓬꓻ ꓦ ꓡꓰ ꓙꓲ-ꓜꓲ-ꓡꓲ-ꓢꓴ ꓠ-ꓑꓳ-ꓕꓶ ꓔꓯ ꓬꓲ ꓛꓱꓼ ꓡꓱꓼ ꓐꓱ ꓥꓪ ꓔꓯ ꓖꓶ ꓡꓯ꓾ ꓥꓪ ꓡꓰ ꓬꓲ ꓔꓯ ꓕꓲ ꓟꓵꓽ ꓖꓶˍ ꓥꓳ꓾ ꓥ ꓠꓬ ꓬꓲ ꓒꓵꓽ ꓡꓲ ꓖꓶˍ ꓥꓳ ꓐꓯ ꓖꓶˍ ꓟꓲ ꓬꓲ ꓖꓶ ꓡ ꓟꓽ ꓫꓳ ꓠꓬꓲ ꓥꓪ ꓠꓲꓹ ꓟ ꓟꓽ ꓢ ꓐꓯˍ ꓡꓳ꓿ ꓖꓳ ꓕꓲ ꓬꓲ ꓤ ꓟꓶ ꓡꓰ ꓒꓯꓹ ꓐꓯˍ ꓟ ꓛꓱ ꓛꓱ ꓒꓯꓹ ꓠꓴ ꓠꓽ ꓮꓸ ꓫꓵ ꓐꓯˍ ꓠꓴ ꓠꓬ ꓬꓲ-ꓢꓷ-ꓡꓰ ꓐꓴ ꓪ ꓔꓲ ꓥꓳ ꓟꓽ ꓥ ꓡ ꓔꓯ ꓔꓴ ꓢꓲ ꓠꓲꓹ ꓒꓴ ꓒꓴ ꓜꓽ ꓜꓽ ꓡꓯ꓿ ꓥꓪ ꓡꓰ ꓙꓲ-ꓜꓲ-ꓡꓲ-ꓢꓴ ꓠ-ꓑꓳ-ꓕꓶ ꓬꓲ ꓛꓱꓼ ꓡꓱꓼ ꓐꓱ ꓠꓬ ꓠꓴ ꓶꓼ ꓒꓬꓱꓼ ꓡ ꓝꓲˍ ꓥꓳ ꓐꓯ ꓖꓶˍ ꓡꓳ꓿ ꓥ ꓠꓲ ꓫꓬꓹ ꓖꓪ ꓠꓲꓹ ꓐꓯ ꓕꓱ ꓔꓱꓹˍ ꓟ ꓙ ꓖꓴ ꓗꓪ ꓚꓳ ꓫꓬꓹ ꓖꓶˍ ꓐꓯˍ ꓟ ꓟꓽ ꓥ꓿ ꓥ ꓠꓲ ꓮ ꓡꓲ ꓖꓳꓼ ꓠ ꓔ ꓖꓶ ꓖꓳꓼ ꓢꓲ ꓠꓲ ꓮ ꓡꓲ ꓫꓬꓹ ꓠ ꓥ ꓠꓲ ꓬꓰ ꓠꓲ ꓠꓴ ꓶꓼ ꓒꓬꓱꓼ ꓡ ꓗꓪ ꓛꓲ ꓥꓪ ꓠꓲ ꓬꓰ ꓖꓶ ꓓꓴ ꓥ꓿ ꓐꓯ ꓕꓯ ꓖꓳ ꓡꓱ ꓠꓬ ꓬꓲ-ꓫꓲ-ꓑꓰ-ꓡꓰ ꓠ-ꓒꓳ-ꓕꓶ ꓔꓬ ꓟ ꓡꓳ ꓒꓱ ꓗꓪ ꓞꓳ ꓪꓴꓽ ꓔꓯ ꓕꓳ ꓶ ꓐꓳ ꓢꓲ ꓪ ꓔꓲ ꓔꓳꓹ ꓠꓷꓼ ꓓꓴ ꓔꓳꓹ ꓠꓷꓼ ꓢꓲ ꓠꓬꓲ ꓦ ꓩꓴ ꓗꓷ ꓝꓲˍ ꓡꓳ꓿ ꓬꓲ ꓐꓳ ꓔ ꓟ ꓕꓳ ꓶ ꓡꓯꓼ ꓫꓴ ꓗꓪ ꓠꓴ ꓪꓽ ꓠꓬ ꓜꓽ ꓓꓴ ꓚꓲꓸˍ ꓟ ꓦꓬꓼ ꓠꓬꓲ ꓕꓲ ꓠꓬꓲ ꓝꓰꓹ ꓢꓲ ꓖꓳ ꓕꓲ ꓠꓬꓲ ꓗꓪ ꓑ ꓫꓬꓼ ꓐꓴ ꓔꓯ ꓘꓴ ꓜꓲꓼ ꓡ ꓢꓲ ꓠꓬꓲ ꓠ-ꓑꓳ-ꓕꓶ ꓔꓯ ꓠꓬ ꓒꓵꓽˍ ꓟ ꓠꓬꓲꓸ ꓠꓸ ꓖꓴ ꓗꓪ ꓠꓬꓲꓸ ꓠꓸ ꓝꓲ꓿ ꓬꓲ ꓔꓯ ꓕꓱ ꓞꓹ ꓟ ꓗꓪ ꓠꓬ ꓞꓳ ꓗ ꓡ ꓠꓬꓲ ꓣꓳ ꓠꓬꓲꓸ ꓠꓸ ꓔꓬ ꓝꓲ ꓢꓲ ꓬꓲ ꓪꓽ ꓡꓰ ꓠ-ꓑꓳ-ꓕꓶ ꓔꓯ ꓮꓽ ꓙꓵ ꓢꓴ ꓟꓲꓽ ꓙꓬ ꓗꓪ ꓠ ꓑꓳ ꓕꓶ ꓠꓴ ꓠꓬ ꓬꓰ-ꓧꓳ-ꓧꓪ ꓪꓴ-ꓢ ꓐꓰ ꓪ ꓔꓲ ꓔꓯ ꓙꓱꓽˍ ꓟ ꓥꓪ ꓠꓴꓽ ꓑ ꓙꓽ ꓗꓷꓳ ꓐꓰ ꓓꓰ ꓝꓲ꓿ ꓖꓳ ꓗꓸ ꓠꓯ ꓬꓲ ꓔꓯ ꓧꓳꓽ ꓓꓳ ꓙꓰ ꓢꓲ ꓮꓸ ꓛꓲ ꓡꓰ ꓡꓳ ꓢꓰꓽ ꓗꓷ ꓐꓰ ꓐꓳ ꓔ ꓡꓳ꓿ ꓬꓰ-ꓧꓳ-ꓧꓪ ꓔꓯ ꓙꓱꓽ ꓢꓴ ꓔꓯ ꓠꓬ ꓡꓳ ꓓꓰ ꓡꓳ ꓢꓰꓽˍ ꓟ ꓟꓳ-ꓫꓲ ꓙꓵꓽ ꓗ ꓗꓪ ꓙꓳˍ꓿ ꓪꓴꓸ ꓡꓰ ꓟꓲ ꓟꓷꓽ ꓠꓷꓹ ꓢꓷꓸ ꓙ ꓟꓳ ꓙ ꓢꓴ ꓠꓬꓲꓽ ꓢ ꓣꓳ ꓟꓽ ꓥ ꓕꓯ ꓬꓲ ꓟꓽ ꓓ꓿ ꓮ ꓕꓯ ꓬꓲ ꓠꓲ ꓐꓯ ꓓꓳ ꓠꓬꓲꓽ ꓢ ꓣꓳ ꓟ ꓒꓴ ꓖꓶ ꓢꓲ ꓗꓶꓸ ꓢꓲ ꓠꓲ ꓪꓴꓸ ꓡꓰ ꓬꓲ ꓔꓯ ꓪꓴꓸ ꓡꓰ ꓬꓲ ꓞꓲ ꓟꓽ ꓔꓱꓹ ꓟ ꓪꓴꓸ ꓡꓰ ꓐꓯ ꓞꓲ ꓐꓯ ꓕꓯ ꓬꓲ ꓪꓽ ꓜꓴ ꓖꓶ ꓒꓴ ꓫꓵ ꓔꓯ ꓜꓽ ꓢꓲ ꓠꓲ ꓖꓳ ꓟ ꓥꓳ ꓕꓲ ꓟ ꓠ ꓐꓳ ꓕꓲ ꓠꓬ ꓕꓲ ꓡꓲ ꓬꓰ ꓥ ꓐꓯ ꓡꓯꓼ ꓠꓬꓲ ꓖꓴ ꓡ ꓕꓽ ꓕꓱ ꓖꓪ ꓫꓵꓽ ꓪꓴ ꓟ ꓖꓴ ꓡꓰꓳ ꓡꓯ ꓐꓯ꓿ ꓮ ꓕꓯ ꓬꓲ ꓫꓵꓽ ꓕꓽ ꓬꓲ ꓐꓱ ꓟ ꓣꓳ ꓔꓯ ꓒꓬꓱꓼ ꓡ ꓥꓳ ꓟ ꓢꓯ꓿ ꓮꓽ ꓤ ꓐꓰ ꓒꓴ ꓕꓲ ꓐꓽ ꓡꓰ ꓖꓴ ꓟꓽ ꓛꓵ꓿ ꓬꓲ ꓫꓵꓻ ꓑꓲꓽ ꓠꓬ ꓕꓱ ꓡꓱ ꓠꓲꓹ ꓖꓴ ꓫꓵꓽ꓿ ꓕꓳ ꓡꓯꓼ ꓫꓴ ꓗꓳ ꓟ ꓣꓳ ꓟꓶ ꓡꓰ ꓠꓬ ꓙꓱ ꓜꓴ ꓡꓰ ꓗꓪ ꓔꓬ ꓟ ꓞꓳ ꓪꓴꓽ ꓐꓴ ꓠꓬ ꓬꓲ ꓫꓵꓻ ꓑꓲꓽ ꓡꓰ ꓐꓯ ꓩꓴ ꓡ ꓟ ꓡꓰ ꓐꓰ ꓬꓰ ꓡꓳ꓿ ꓬꓲ ꓪꓽ ꓡꓰ ꓜꓽ ꓓꓴ ꓚꓲꓸ ꓠꓹ ꓟ ꓦꓬꓼ ꓠꓬꓲ ꓕꓲ ꓠꓬꓲ ꓝꓰꓹ ꓗꓷ ꓠꓬ ꓖꓳ ꓕꓲ ꓠꓬꓲ ꓗꓪ ꓡꓳ ꓒꓱ ꓗꓪ ꓟ ꓑ ꓫꓬꓼ ꓐꓴ ꓔꓯ ꓘꓴ ꓜꓲꓼ ꓡ ꓢꓲ ꓠ ꓑꓳ ꓕꓶ ꓕꓵꓼˍ ꓟ ꓠꓬꓲꓸ ꓠꓸ ꓖꓴ ꓗꓪ ꓠꓬꓲꓸ ꓠꓸ ꓝꓲˍ ꓡꓳ꓿ ꓬꓲ ꓐꓰ ꓔꓱꓹ ꓞꓹ ꓟ ꓗꓪ ꓠꓬ ꓞꓳ ꓗ ꓡ ꓠꓬꓲꓽ ꓣꓳ ꓠꓬꓲꓸ ꓠꓸ ꓔꓬ ꓝꓲ ꓢꓲ ꓞꓳ ꓜꓴꓻ ꓟꓲꓽ ꓙꓬ ꓗꓪ ꓠ ꓒꓳ ꓕꓶ ꓔꓯ ꓠꓴ ꓠꓬ ꓬꓰ-ꓧꓳ-ꓧꓪ ꓪꓴ-ꓢ ꓐꓰ ꓪ ꓔꓲ ꓔꓯ ꓙꓱꓽˍ ꓟ ꓥꓪ ꓠꓴꓽ ꓑ ꓙꓽ ꓗꓷꓳ ꓐꓰ ꓓꓰ ꓘꓶꓽ ꓠꓬ ꓡꓳ ꓒꓱ ꓠꓲꓹ ꓫꓵ ꓟꓸ ꓗꓪ ꓧꓳꓽ ꓓꓳ ꓙꓰ ꓢꓲ ꓮꓸ ꓛꓲ ꓡꓰ ꓡꓳ ꓢꓰꓽ ꓗꓷˍ ꓡꓳ꓿ ꓖꓳ ꓗꓸ ꓠꓯꓸ ꓬꓲ ꓪꓽ ꓡꓰ ꓬꓰ-ꓫꓲ-ꓑꓰ ꓔꓯ ꓠ ꓑꓳ ꓕꓶ ꓔꓯ ꓡꓳ ꓢꓰꓽ ꓗꓷꓳ ꓐꓰ ꓓꓳꓽ ꓦ ꓩꓴ ꓗꓷˍ ꓡꓳ꓿ ꓝꓴꓲ ꓟꓽ ꓙꓳ ꓢꓴ ꓔꓯ ꓜꓲꓽ ꓜꓲꓽ ꓑꓰꓹ ꓑꓰꓹ ꓕꓱ ꓡꓰ ꓢꓰꓼ ꓩꓴ ꓗꓷ ꓓꓴ ꓟ ꓓꓰ ꓖꓴ ꓧꓪ ꓢꓲ ꓠꓲ ꓕꓱ ꓡꓱ ꓢꓰꓼ ꓓꓴ ꓟ ꓮ ꓟꓶ ꓟꓯꓼ ꓗꓴꓷꓼ ꓪ ꓔꓲ ꓒ ꓕꓱ ꓡꓱ ꓬꓰ ꓔꓬ ꓟ ꓛꓳ ꓘꓳ ꓙꓳˍ ꓪ꓿ ꓝꓴꓲ ꓟꓽ ꓙꓳ ꓗꓪ ꓝꓴꓲ ꓓꓰ ꓖꓴ ꓧꓪ ꓟ ꓮ ꓟꓶ ꓣꓳ ꓦꓬꓼ ꓠꓬꓲ ꓗꓪ ꓕꓱ ꓡꓱ ꓬꓰ ꓢꓴ ꓙꓳˍ꓿ ꓒꓴ ꓖꓶ ꓫꓵꓸ ꓖꓶ ꓬꓲ ꓪ ꓕꓴ ꓕꓲ ꓫꓵꓽ ꓕꓲ ꓫꓵꓽ ꓟꓽ ꓥ ꓖꓶ ꓥ ꓪ ꓡꓰ ꓟꓽ ꓐꓯ ꓖꓶ ꓐꓯ ꓪ ꓡꓰ ꓐꓯ ꓓꓴ ꓟ ꓖꓶ ꓕꓲ ꓐꓶꓽ ꓓꓶ ꓡꓳ ꓢꓲ ꓠꓲ ꓬꓲ ꓪꓽ ꓠ ꓠ ꓝꓲ ꓠꓲ ꓫꓵˍ ꓟ ꓠꓬꓲꓽ ꓢ ꓘꓶꓽ ꓓꓰꓽ ꓬꓲ ꓓꓳ ꓡ ꓢꓲ ꓠꓲ ꓓꓰ ꓖꓴ ꓧꓪ ꓓꓴ ꓟ ꓮ ꓟꓶ ꓟ ꓦꓬꓼ ꓠꓬꓲ ꓗꓪ ꓕꓱ ꓡꓱ ꓫꓵꓽ ꓫꓵꓽ ꓪꓴꓻ ꓓꓳ ꓠꓬꓹ ꓥ ꓐꓯ ꓓꓴ ꓟ ꓣꓳ ꓕꓱ ꓟ ꓔꓯ ꓢꓷꓸ ꓠ ꓔ꓿ ꓮ ꓕꓯ ꓖꓳ ꓟ ꓔꓯ ꓡꓳ ꓓꓰ ꓡꓳ ꓢꓰꓽ ꓗꓷ ꓟꓽ ꓠꓬꓹ ꓬꓲ ꓪ ꓐꓯ ꓕꓯ ꓠꓬ ꓮ ꓡꓲ ꓗꓷ ꓡꓰ ꓬꓲ-ꓫꓲ-ꓑꓲ ꓠꓽ ꓠꓬ ꓠ ꓑꓳ ꓕꓶ ꓫꓵꓻ ꓗꓷ ꓟ ꓓꓳꓽ ꓑ ꓙꓽ ꓗꓷ ꓟꓶ ꓕꓯ ꓪ ꓔꓲ ꓬꓹ ꓦ ꓔꓯ ꓙꓰ ꓢꓲ ꓠꓴ ꓛꓱꓼ ꓡꓱꓼ ꓐꓱ ꓪꓴꓽ ꓖꓶ ꓟꓽ ꓫꓳ ꓢꓴ ꓠ ꓑꓳ ꓕꓶꓻ ꓠꓽ ꓫꓵꓻꓳ꓿ ꓮ ꓟꓶ ꓠꓴ ꓠꓬ ꓮꓸ ꓟꓲꓸ ꓙꓰ ꓢꓲ ꓬꓲ ꓛꓲ ꓡꓱ ꓐꓱ ꓔꓯ ꓣꓳ ꓬꓰ ꓐꓯ ꓖꓶˍ ꓡꓳ꓿ ꓖꓳ ꓟ ꓔꓯ ꓬꓹ-ꓦ ꓪ ꓔꓲ ꓑ ꓙꓽ ꓗꓷ ꓟꓶ ꓕꓯ ꓬꓲ ꓔꓴ ꓡ ꓢꓲ ꓠ ꓑꓳ ꓕꓶꓻ ꓛꓲ ꓡꓱ ꓐꓱ ꓔꓯ ꓣꓳ ꓢꓲ ꓬꓲ ꓡꓯꓼ ꓪ ꓬꓰ ꓠꓹ ꓟ ꓓꓳ ꓙꓰˍ ꓡꓳ꓿ ꓖꓳ ꓕꓯ ꓬꓰ-ꓧꓳ-ꓧꓪ ꓡꓰ ꓕꓲ-ꓫꓵ-ꓐ ꓢꓴ ꓬꓲ-ꓡꓲ-ꓬ ꓔꓯ ꓢ-ꓟ-ꓡꓲ ꓗꓪ ꓔꓬ ꓟ ꓬꓲ-ꓢꓷ-ꓡꓰ ꓪ ꓔꓲ ꓬꓹ-ꓦ ꓠꓬ ꓠ ꓑꓳ ꓕꓶꓻ ꓛꓱꓼ ꓡꓱꓼ ꓐꓱ ꓔꓯ ꓬꓲ ꓶꓼ ꓒꓬꓱꓼ ꓡ ꓝꓲ ꓠꓹ ꓟ ꓬꓯꓼ ꓙꓰˍ ꓡꓳ꓿ ꓠꓴ ꓠꓬ ꓖꓳ ꓗꓪ ꓙꓰ ꓢꓲ ꓬꓲ ꓔꓯ ꓜꓲꓻ ꓢꓲ ꓠꓬꓲ ꓬꓰ-ꓧꓳ-ꓧꓪ ꓡꓰ ꓬꓹ-ꓦ ꓳ꓾ ꓠꓴ ꓠꓬ ꓠ ꓑꓳ ꓕꓶꓻ ꓔꓯ ꓢꓰꓼ ꓗꓷ ꓟ ꓡꓰ ꓟꓽ ꓞꓲ ꓬꓲ ꓡꓯꓼ ꓪ ꓔꓯˍ ꓟꓲ ꓣꓴ ꓔꓯꓹ ꓙꓰˍ ꓥꓳ ꓪ꓿ ꓮꓸ ꓠꓽ ꓡꓰ ꓠ ꓑꓳ ꓕꓶꓻ ꓫꓵꓽ ꓔꓯ ꓡꓶꓼ ꓗꓷ ꓟ ꓕꓲ ꓔꓳꓸ ꓗꓪ ꓠꓴ ꓫꓵꓽ ꓔꓯˍ ꓟꓲ ꓡꓶꓼˍ ꓥꓳ ꓐꓯ ꓖꓶ ꓐꓯˍ ꓡꓳ꓿ ꓪꓴꓸ ꓟ ꓪꓴ-ꓢ ꓠꓲ ꓬꓲ ꓔꓯ ꓕꓲ ꓘꓶꓽ ꓕꓱ ꓡꓱ ꓔꓶ ꓕꓱ ꓡꓱ ꓐꓯ ꓖꓴ ꓥ ꓐꓯ ꓢꓲ ꓠꓲ ꓬꓲ-ꓡꓲ-ꓬ ꓔꓯ ꓝꓲ ꓩꓴ ꓡ ꓐꓷ꓿ ꓬꓲ-ꓡꓲ-ꓬ ꓔꓯ ꓝꓲ ꓩꓴ ꓕꓯ ꓮꓽ ꓢꓳ ꓐꓯ ꓥꓳ ꓡꓯ꓿ ꓕꓱ ꓟ ꓠꓬ ꓘꓹ-ꓟꓲ-ꓡꓱ ꓪꓽ ꓚꓲ ꓗꓪ ꓟꓲꓽ ꓟ ꓬꓰ ꓓꓳ ꓡꓰ ꓗꓸ ꓠꓯꓸ ꓢꓲ ꓗꓪ ꓥ꓿ ꓮ ꓡ ꓥ ꓪꓽ ꓡꓰ ꓖꓶ ꓔ꓾ ꓟꓶꓽ ꓦ ꓡꓲꓸˍ ꓟ ꓖꓶ ꓡꓲ ꓡ ꓪꓽ ꓡꓰ ꓔ꓾ ꓛꓱꓼ ꓡꓱꓼ ꓐꓱ ꓖꓶ ꓠꓲ ꓬꓲ ꓢꓶꓽ ꓓꓱꓼˍ ꓪꓽ ꓡꓰ ꓔ꓿ ꓮ ꓕꓯ ꓬꓲ-ꓫꓲ-ꓑꓲ ꓠꓬ ꓬꓲ ꓔꓯ ꓖꓶ ꓣꓴ ꓠꓹ ꓟ ꓖꓶ ꓠꓲ ꓟꓽ ꓢꓯꓼ ꓕꓵꓼˍ ꓪꓽ ꓡꓰ ꓔ꓾ ꓬꓲ ꓖꓶ ꓟꓽ ꓠꓬꓲ ꓚꓬ ꓚꓬ ꓕꓱ ꓡꓱ ꓖꓰ ꓚꓳ ꓐ ꓡ ꓟ ꓬꓲ ꓙꓵꓹ ꓕꓲ ꓟ ꓡꓰ ꓔ꓿ ꓳ ꓟ ꓔꓯ ꓔꓱꓹ ꓠꓬ ꓕꓯ ꓠꓬ ꓬꓲ-ꓡꓲ-ꓫꓸ ꓖꓶ ꓠꓲ꓾ ꓬꓲ-ꓡꓲ-ꓬ ꓖꓶ ꓠꓲ ꓑꓶꓸ ꓠꓽ ꓑꓶꓸ ꓔ ꓐꓷˍ ꓐꓯ ꓓꓴ ꓟ꓿ ꓮ ꓕꓯ ꓕꓱ ꓟ ꓤ ꓟꓶ ꓠꓬꓲ ꓳ ꓟ ꓒ ꓡꓳ ꓪꓵꓼ ꓩꓴ ꓡꓰ ꓥ꓿ ꓪ ꓔꓲ ꓬꓹ-ꓦ ꓔꓬ ꓗꓪ ꓬꓲ-ꓡꓲ-ꓬ ꓛꓲ ꓬꓰ ꓠꓬ ꓪ ꓔꓲ ꓡꓰ ꓬꓲ ꓔꓯ ꓥꓪ ꓛꓴꓽ ꓙꓳ ꓢꓴ ꓠꓴ ꓠꓬ ꓥꓪ ꓔꓯ ꓧꓪ ꓡ ꓢꓰꓽ ꓡ ꓐꓯˍ ꓡꓳ꓿ ꓖꓳ ꓕꓯ ꓥꓳ ꓪ ꓔꓲꓳ ꓠꓴ ꓔꓯ ꓧꓪ ꓡ ꓟ ꓥꓳ꓿ ꓮ ꓡꓲ ꓐꓯ ꓠꓬ ꓠꓴ ꓠꓽ ꓬꓯꓼ ꓧꓳꓽ ꓧꓪꓽ ꓒꓬꓱꓽ ꓕꓯ ꓗꓪ ꓥꓶˍ ꓟ ꓟꓲꓽ ꓬꓰ ꓠꓹ ꓟ ꓚꓲ ꓛꓬ ꓔꓯ ꓡꓯꓼ ꓙꓱ ꓗꓷ ꓢꓴ ꓥ ꓡꓳ꓿ ꓠꓴ ꓚꓲ ꓛꓬ ꓠꓬ ꓕꓽ ꓡꓰ ꓢꓴ ꓟ ꓠꓴ ꓚꓲ ꓛꓬ ꓠꓬ ꓥꓶˍ ꓟ ꓬꓰ ꓠꓹ ꓟ ꓢ-ꓓꓯ ꓡꓯꓼ ꓒꓯꓹ ꓗꓪ ꓠꓴ ꓡꓯꓼ ꓙꓱ ꓗꓷ ꓠꓴ ꓖꓳ ꓓꓱꓽ ꓟ ꓔꓯ ꓕꓱ ꓟ ꓠꓽ ꓮꓽ ꓘꓶꓸ ꓠꓯꓸ ꓪꓴꓽ ꓫꓵꓽ ꓫꓸ ꓪ ꓘꓶꓽ ꓥ ꓪ ꓡꓽ ꓡ ꓟꓽ ꓙꓵꓻ ꓫꓵꓽ ꓡꓽ ꓡ ꓟꓽ ꓠꓸ ꓪꓴꓽ ꓫꓵꓽ ꓬꓲ ꓚꓱꓹ ꓗꓪ ꓠꓴ ꓫꓱꓽ ꓠꓬ ꓥ ꓐꓯˍ ꓟ ꓬꓲ ꓟꓸ ꓟꓲ ꓕꓱ ꓡꓰ ꓡꓯꓼ ꓫꓵ ꓓꓳ ꓬꓰ꓿ ꓖꓳ ꓡꓱ ꓠꓬꓲ ꓬꓰ-ꓧꓳ-ꓧꓪ ꓡꓰ ꓠꓴ ꓔꓯ ꓫꓸ ꓘꓶꓻ ꓓꓴ ꓬꓯꓼ ꓡ ꓝꓲ ꓢꓲ ꓠꓴˍ ꓐꓰ ꓠꓴ ꓕꓲ ꓦꓲ ꓗꓪ ꓟ ꓞꓳ ꓑ ꓤ ꓪꓴꓽ ꓪꓴꓽ ꓣꓳ ꓣꓳ ꓟꓳꓽ ꓟꓳꓽ ꓡꓯꓸ ꓡꓯ ꓮꓽ ꓙꓵ ꓔꓯ ꓬꓲ-ꓢꓷ-ꓡꓰ ꓟꓵꓽ ꓗꓪ ꓛꓴ ꓛꓰꓹ ꓡꓰ ꓝꓲˍ ꓥꓳ꓿ ꓕꓲ ꓣꓳ ꓡꓰ ꓟꓽ ꓜꓰꓽ ꓡꓰ ꓝꓲ ꓐꓯˍ ꓟ ꓥ꓿ ꓠꓴ ꓠꓬ ꓬꓲ-ꓢꓷ-ꓡꓰ ꓔꓯ ꓝꓴꓲ ꓗꓪ ꓧꓳꓽ ꓓꓵꓽ ꓡꓰ ꓢꓲ ꓥꓪ ꓔꓯ ꓠꓲꓹ ꓟ ꓦꓶꓻ ꓡ ꓝꓲˍ ꓠꓬꓲ ꓠꓴ ꓕꓲ ꓦꓲ ꓢꓴ ꓔꓯ ꓠꓬ ꓠꓶ-ꓐ ꓬꓲ ꓤ ꓙꓱ-ꓣꓴ-ꓐꓴ ꓕꓲ ꓦꓲ ꓢꓴˍ ꓐꓰ ꓱ-ꓦꓲ-ꓬ ꓬꓲ ꓤ ꓐ-ꓶ-ꓫ ꓕꓲ ꓦꓲ ꓢꓴˍ ꓡꓰ ꓐꓰ ꓗꓷ ꓡꓰ ꓝꓲˍ ꓥꓳ꓿ ꓠꓴ ꓤ ꓟꓶ ꓬꓲ-ꓫꓲ-ꓑꓰ ꓬꓲ ꓧꓪꓽ ꓠꓬ ꓙꓱ-ꓜꓲ-ꓡꓲ ꓡꓳ ꓒꓱ ꓗꓪ ꓟ ꓚꓬꓹ ꓒ ꓕꓲ ꓗꓪ ꓮꓸ ꓠꓽ ꓡꓰ ꓜꓽˍ ꓥꓳ꓿ ꓡꓳ ꓒꓱ ꓗꓪ ꓫꓵꓻˍ ꓟ ꓠꓬ ꓬ-ꓦ ꓬꓲ ꓫꓵꓽ ꓬꓲ ꓧꓪ ꓐꓴ ꓠꓬ ꓮꓸ ꓠꓽ ꓡꓰ ꓜꓽˍ ꓥꓳ꓿ ꓡꓲ ꓛꓲ ꓡꓲ ꓐꓽ ꓗꓪ ꓫꓵꓻ ꓢꓴ ꓔꓯ ꓠꓬ ꓟꓵꓽ ꓪꓴꓽ ꓗꓪ ꓟ ꓠꓬꓹ ꓡꓰ ꓕꓳꓹ ꓜꓽˍ ꓥꓳ ꓐꓯˍ ꓡꓳ ꓐꓰ ꓐꓯ ꓖꓶˍ ꓡꓳ꓿ ꓕꓱ ꓟ ꓠꓽ ꓪ ꓔꓲ ꓒ ꓔꓯ ꓠꓴ ꓤꓶꓻ ꓠꓬ ꓛꓴ ꓞꓰꓹ ꓡꓰˍ ꓥꓳ꓾ ꓠꓴ ꓤ ꓠꓱ ꓐꓴ ꓖꓶ ꓮꓽ ꓙꓵ ꓫꓵꓻ ꓖꓴˍ ꓥꓳ꓾ ꓠꓴ ꓧꓪꓽ ꓔꓯ ꓖꓶ ꓠꓲ ꓮꓸ ꓠꓽ ꓠꓲ ꓜꓽˍ ꓥꓳ꓾ ꓠꓴ ꓬꓲ ꓢꓲ ꓟ ꓔꓯ ꓟꓲ ꓮꓸ ꓠꓽ ꓠꓲ ꓜꓽˍ ꓥꓳ ꓐꓯ ꓕꓯ ꓠꓬ ꓕꓱ ꓟ ꓠꓬ ꓠ ꓠꓹ ꓙꓵꓻ ꓫꓵꓽ ꓖꓶ ꓟꓽ ꓥ ꓠꓬ ꓪ ꓔꓲ ꓒ ꓔꓯ ꓢꓰꓼ ꓠꓹ ꓟ ꓐꓱ ꓫꓵꓻ ꓝꓲ ꓠꓹ ꓟ ꓚꓴꓽ ꓬꓲ ꓓꓶꓽ ꓒ ꓢꓰꓼ ꓒ ꓝꓴꓲ ꓟꓯꓻ ꓫꓵꓽ ꓠꓯ ꓕꓱ ꓟ ꓠꓽ ꓪꓴꓸ ꓡꓰ ꓟꓲ ꓟꓷꓽ ꓠꓷꓹ ꓝꓸ ꓒ ꓠꓲ ꓐꓯ ꓕꓯ ꓠꓽ ꓠꓲ ꓪꓴꓸ ꓡꓰ ꓖꓶ ꓬꓰ ꓖꓶ ꓬꓰ ꓟꓽ ꓟꓽ ꓠꓸ ꓐꓴ ꓣꓴ ꓟꓽ ꓠꓸ ꓐꓴ ꓕꓲ ꓕꓴ ꓟ ꓔꓯ ꓮꓽ ꓘꓶꓸ ꓓꓳ ꓙ ꓟꓶ ꓪꓴ-ꓢ ꓠꓲ ꓐꓯ ꓝꓲˍ ꓟ ꓥ ꓕꓽ ꓥ ꓚꓲ ꓛꓬ ꓠꓲꓹ ꓡꓶꓽ ꓘꓳ ꓚꓳ ꓐꓯˍ ꓟ ꓟꓽ ꓥ ꓐꓯ ꓓꓴ ꓟ ꓕꓲ ꓙꓳˍ ꓖꓳ ꓣꓳ ꓟ ꓖꓶ ꓢꓷꓸ ꓕꓽ ꓠꓽ ꓠꓲ ꓠꓴ ꓥ ꓔꓯ ꓢꓰꓼ ꓟꓲ ꓠꓬꓲ ꓟ ꓠꓲ ꓐꓯ ꓓꓴ ꓟ ꓠꓴ ꓮꓽ ꓚꓲ ꓐꓰ ꓚꓬꓹ ꓦ ꓟꓽ ꓪꓴꓸ ꓡꓰ ꓐꓯ ꓠꓽ ꓐꓯ ꓢꓲ ꓛꓬꓻ ꓦꓲ ꓟꓽ ꓕꓲ ꓔꓲ ꓗꓷ ꓡꓰ꓿ ꓮ ꓕꓯ 25 ꓞꓲ ꓗꓪ ꓚꓳ ꓚꓳ ꓑꓳꓸ ꓕꓲ ꓘꓳ ꓬ-ꓦ ꓪ ꓔꓲ ꓕꓱ ꓟ ꓠꓲꓹ ꓟ ꓔꓲ ꓡꓽ ꓡ ꓗꓴꓸ ꓔ ꓐꓷˍ꓿ ꓪ ꓔꓲ ꓬ-ꓦ ꓡꓰ ꓐꓰ ꓬꓰ-ꓧꓳ-ꓧꓪ ꓒꓬꓱꓽ ꓕꓯ ꓗꓪ ꓥꓶˍ ꓟ ꓬꓰ ꓠꓹ ꓟ ꓚꓴꓽ ꓬꓲ ꓓꓶꓽ ꓚꓵ ꓡꓰ ꓢꓴ ꓠꓱꓸ ꓐꓯꓼ ꓟꓽ ꓙꓳ꓿ ꓮ ꓘꓶꓸ ꓦꓲ ꓔꓶ ꓡꓰ ꓟ ꓟꓽ ꓙꓲ ꓔꓶ ꓡꓰ ꓟ ꓮ ꓡꓲ ꓟꓽ ꓬꓰ ꓗꓪ ꓛꓲ ꓔꓲ ꓟꓽ ꓙꓵꓻ ꓫꓵꓽ ꓠꓬ ꓕꓱ ꓟ ꓥ ꓐꓷ꓿ ꓕꓱ ꓡꓱ ꓗꓷ ꓡꓰ ꓟ ꓠꓬ ꓬꓲ ꓤ ꓟꓶ ꓬꓲ-ꓫꓲ-ꓑꓰ ꓡꓰ ꓢꓯꓼ ꓖꓶ ꓠꓬꓲ ꓟꓲ ꓥꓳ꓿ ꓬ-ꓦ ꓡꓰ ꓬꓲ ꓛꓬ ꓗꓷ ꓟ ꓝꓴꓲ ꓬꓲ ꓓꓽ ꓟ ꓕꓲ ꓫꓵꓽ ꓟ ꓠꓬ ꓬꓰ-ꓧꓳ-ꓧꓪ ꓡꓰ ꓬꓲ-ꓢꓷ-ꓡꓰ ꓐꓴ ꓒꓬꓱꓽ ꓕꓯ ꓗꓪ ꓐꓰ ꓖꓼ ꓦ ꓗꓷ ꓟ ꓬ-ꓟꓳ-ꓡꓲ ꓡ ꓞꓳ ꓢꓲ ꓐꓬꓱꓽ ꓔꓯ ꓟꓽ ꓓ ꓟꓽ ꓞ ꓪꓴꓸ ꓓꓵ ꓕꓱ ꓟ ꓕꓱ ꓕꓲ ꓫꓵꓽ ꓥꓳ꓿ ꓬꓲ-ꓡꓲ-ꓬ ꓐꓯ ꓘꓶꓽ ꓔꓯ ꓬ-ꓦ ꓑ ꓙꓽ ꓡꓰ ꓕꓯ ꓬ-ꓦ ꓠꓬ ꓬꓲ ꓐꓵ ꓞꓶꓽ ꓚꓵꓹ ꓧꓽ ꓗꓷ ꓢꓲ ꓓ ꓖꓶ ꓟꓶ ꓪ ꓔ ꓢꓲ ꓠꓬꓲ ꓜꓻˍ ꓟꓲ ꓟꓽ ꓜꓽ ꓠꓲꓹ ꓟ ꓫꓸ ꓫꓸ ꓐꓰ ꓔꓬ ꓡꓳ꓿ ꓬꓲꓼ ꓔ ꓟꓲ ꓓ ꓖꓶ ꓟꓶ ꓚꓵ ꓢꓲ ꓠꓲ ꓬꓲꓼ ꓔ ꓡꓳ꓿ ꓘꓶꓽ ꓘꓹ ꓠꓲꓹ ꓘꓹ ꓠꓬꓲ ꓐꓰ ꓟꓽ ꓬꓰ꓿ ꓖꓳ ꓡꓱ ꓠꓬꓲ ꓬꓰ ꓧꓳꓽ ꓘꓪ ꓡꓰ ꓕꓲ ꓫꓵꓽ ꓐ ꓢꓴ ꓬꓲ-ꓡꓲ-ꓬ ꓔꓯ ꓬꓹ-ꓦ ꓠꓬ ꓥꓪ ꓟꓲꓽ ꓙꓬ ꓗꓪ ꓮ ꓡꓲ ꓐꓰ ꓚꓲ ꓛꓬ ꓔꓯ ꓘꓶꓻ ꓙꓵ ꓢꓲ ꓙ ꓣꓳꓽˍ ꓟ ꓔꓯ ꓠꓴ ꓟꓳꓻˍ ꓡ꓿ ꓬꓲ ꓠꓬ ꓥꓪ ꓟꓲꓽ ꓙꓬ ꓗꓪ ꓠꓲꓹ ꓟ ꓫꓸ ꓢꓲ ꓖꓳ ꓡꓱ ꓙ ꓣꓳꓽ ꓗꓴꓸˍ ꓠꓬꓲ ꓥꓪ ꓐꓯ ꓘꓶꓽ ꓥꓪ ꓐꓯ ꓗꓷˍ ꓟ ꓥꓶˍ ꓟ ꓖꓳ ꓟ ꓬꓲ ꓕꓲ ꓜꓶꓻ ꓗꓪ ꓬꓲ ꓕꓲ ꓦꓲ ꓢꓴ ꓔꓯ ꓟꓽ ꓗꓷ ꓡꓰ ꓝꓲ꓿ ꓬꓲ ꓤ ꓕꓲ ꓜꓶꓻ ꓗꓪ ꓢꓲˍ ꓡꓰ ꓗꓷ ꓡꓰ ꓝꓲˍ ꓥꓳ ꓐꓯˍ ꓡꓳ꓿ ꓬꓲ ꓙꓵꓻ ꓟ ꓠꓬ ꓗꓳ ꓑꓳ ꓮꓽ ꓔꓲꓸ ꓚꓵꓸ ꓩꓴˍ ꓠꓲ ꓝꓴꓲ ꓟ ꓠꓬ ꓟꓽ ꓥ ꓩꓴ ꓗꓷ꓿ ꓳ ꓡꓱ ꓖꓶ ꓬꓲ ꓔꓯ ꓐꓯ ꓟꓴ ꓘꓶꓽˍ ꓟ ꓕꓱ ꓟ ꓠꓬ ꓕꓲ ꓑ ꓕꓲ ꓑ ꓗꓷ ꓡꓰ ꓠ ꓔ ꓓꓴ ꓟ ꓖꓳ ꓢ ꓙꓳ ꓬꓲ ꓤ ꓦꓬꓼ ꓠꓬꓲ ꓗꓪ ꓚꓵꓸ ꓩꓴ ꓓꓴ ꓥ꓿ ꓪ ꓕꓯ ꓪ ꓟ ꓖꓶ ꓬꓲ ꓩꓴ ꓬꓲ ꓩꓴ ꓐꓯ ꓢꓴ ꓕꓲ ꓣꓳ ꓟ ꓠꓲ ꓟꓲꓽ ꓟ ꓬꓰ ꓡ ꓓꓴ ꓬꓰ꓿ ꓪ ꓟ ꓟꓽ ꓓꓯ ꓡ ꓢꓲ ꓟꓲ ꓞꓶ ꓖꓶ ꓟꓲ ꓟꓽ ꓪ ꓢꓲ ꓖꓳ ꓡꓱ ꓗꓷ ꓡꓰ ꓕꓯ ꓪꓴ-ꓢ ꓠꓲꓹ ꓟ ꓙꓲˍ ꓓꓴ ꓟ ꓔꓯ ꓮ ꓐꓶ ꓣꓳ ꓓꓵꓽ ꓙꓽ ꓠꓬꓲ ꓕꓽ ꓪꓴ-ꓢ ꓖꓶ ꓠꓲ ꓣꓱꓽ ꓛꓰ ꓖꓶ ꓣꓱꓽ ꓛꓰ ꓟꓬꓽ ꓡꓰꓳ꓿ ꓘꓶꓽ ꓫꓵꓽ ꓡꓱ ꓗꓪ ꓪꓴ-ꓢ ꓣꓱꓽ ꓛꓰ ꓦꓬꓼ ꓠꓬꓲ ꓟꓽ ꓙꓳ ꓕꓽ ꓐꓯ ꓥ꓿ ꓕꓲ ꓜꓴꓻ ꓟ ꓔ ꓔꓲ ꓮ ꓡꓲ ꓕꓲ ꓣꓳ ꓔꓯ ꓥ ꓟꓲ ꓘꓶꓽ ꓫꓵꓽ ꓡꓱ ꓗꓪ ꓪꓴ-ꓢ ꓣꓱꓽ ꓛꓰ ꓒ ꓐꓲ ꓬꓲ ꓙꓵꓻ ꓖꓴꓽ ꓥ꓿ ꓬꓲ ꓪꓽ ꓔꓯ ꓣꓱꓽ ꓛꓰ ꓙꓵꓻ ꓖꓴꓽ ꓥ꓿ ꓣꓱꓽ ꓛꓰ ꓦꓬꓼ ꓠꓬꓲ ꓠꓬ ꓟꓽ ꓥ꓿ ꓳ ꓡꓱ ꓖꓶ ꓪꓴ-ꓢ ꓣꓱꓽ ꓛꓰ ꓟꓳꓸ ꓖꓶˍ ꓟ ꓠꓬ ꓕꓲ ꓑꓹ ꓤ ꓡꓰ ꓙꓲꓳ ꓠ ꓟꓽ ꓔꓳ ꓫꓵ꓾ ꓕꓲ ꓑꓹ ꓤ ꓡꓰ ꓖꓳ ꓑꓳꓹ ꓪ ꓔꓯ ꓙꓲ ꓐ ꓝꓲꓳ ꓠ ꓟꓽ ꓔꓳ ꓫꓵ꓿ ꓠꓲꓹ ꓟ ꓡꓶꓸ ꓡ ꓥ ꓢꓲ ꓐꓯ ꓢꓲ ꓖꓳ ꓡꓱ ꓪꓴ-ꓢ ꓠꓲ ꓠꓲꓹ ꓟ ꓫꓵ ꓖꓪ ꓓꓴ ꓟ ꓕꓱ ꓬꓹ ꓦ ꓪ ꓔꓲ ꓟ ꓡꓰ ꓠꓲ ꓐꓯ ꓞꓲ ꓚꓵ ꓧꓹ ꓔ ꓖꓶ ꓟꓶ ꓗ ꓢꓳ ꓐꓯ ꓞꓲ ꓖꓪ ꓠꓲ ꓪꓴꓸ ꓡꓰ ꓘꓶꓽ ꓘꓹ ꓘꓹ ꓖꓶ ꓟꓽ ꓖꓰ ꓚꓳ ꓙ ꓣꓳ ꓟ ꓠꓲꓹ ꓟ ꓗꓪ ꓐꓰ ꓕꓱ ꓡꓰ ꓖꓬ ꓕꓯ ꓠꓬ ꓪꓴ-ꓢ ꓖꓶ ꓟꓳꓻ ꓫꓵ꓿ ꓕꓱ ꓟ ꓬꓲ ꓠꓲꓹ ꓟ ꓠꓬ ꓡꓽ ꓠꓬ ꓡꓽ ꓘꓴ ꓔ ꓐꓷˍ꓿ ꓠꓲꓹ ꓟ ꓠꓬ ꓟꓽ ꓡꓶꓸ꓿ ꓪꓴꓸ ꓡꓰ ꓥ ꓟꓲ ꓬꓲ ꓬꓰ ꓟꓽ ꓜꓳꓽ ꓓꓴ ꓟ ꓔꓯ ꓬꓲ ꓟꓳꓻ ꓢꓲ ꓠꓬꓲ ꓙ ꓣꓳ ꓗꓴꓸ ꓔ ꓐꓷ꓿ ꓪꓴꓸ ꓕꓲ ꓘꓶꓽ ꓟ ꓗꓪ ꓚꓳꓸ ꓡꓰ ꓠꓲ ꓪꓴ-ꓢ ꓠꓲ ꓬꓲ ꓐꓱ ꓶ ꓙꓲˍ ꓟ ꓙꓲˍ ꓟ ꓕꓲ ꓔꓲ ꓤ ꓧꓪ ꓟꓶ ꓡꓰꓳ ꓐꓯˍ ꓪ ꓡꓰ ꓐꓰ ꓬꓲ ꓕꓲ ꓜꓶꓻ ꓗꓪ ꓟꓽ ꓗꓷ ꓡꓰ ꓝꓲ꓿ ꓬꓲ ꓔꓯ ꓐꓯˍ ꓟ ꓙꓵ ꓮꓽ ꓔꓲꓸ ꓖꓳ ꓑꓳꓸ ꓕꓱ ꓡꓱ ꓚꓵꓸ ꓩꓴ ꓓꓴ ꓥ ꓐꓯ ꓢꓲ ꓠꓲ ꓬꓲ ꓙꓵꓻ ꓟ ꓠꓬ ꓖꓳ ꓑꓳꓸ ꓚꓵꓸ ꓩꓴ ꓗꓷ ꓪ꓿ ꓕꓱ ꓡꓱ ꓫꓵꓽ ꓬꓴ-ꓔ ꓪ ꓔꓲ ꓗꓳ ꓡꓳ ꓗꓪˍ ꓟꓲ ꓬꓲ-ꓢꓷ-ꓡꓰ ꓪ ꓔꓲ ꓐꓴ ꓗꓳ ꓡꓳ ꓗꓪˍ ꓟꓲ ꓙꓳ ꓠꓬꓲˍ ꓥ꓿ ꓖꓳ ꓡꓱ ꓥ ꓟꓲ ꓬ-ꓦ ꓪ ꓔꓲ ꓕꓲ ꓠꓬ ꓛꓲ ꓥꓶˍ ꓟ ꓪ ꓔꓲ ꓕꓲ ꓣꓳ ꓟ ꓔꓯ ꓠꓽ ꓣꓳ ꓠꓲꓹ ꓢꓪ ꓠꓬꓲ ꓐꓯ ꓠꓽ ꓮ ꓔꓲ ꓖꓶ ꓬꓲ ꓙꓵꓻ ꓠꓽ ꓙꓲꓳ ꓠꓲꓹ ꓟ ꓫꓵ꓿ ꓖꓳ ꓡꓱ ꓖꓶ ꓪꓴ-ꓢ ꓠꓬ ꓕꓱ ꓡꓱ ꓠꓲꓹ ꓟ ꓫꓵˍ ꓥ꓿ ꓕꓱ ꓟ ꓔꓯ ꓓꓵꓽ ꓙꓽ ꓕꓯ ꓠꓬꓲꓸ ꓠꓬꓲ ꓣꓳ ꓪꓴ-ꓢ ꓦ ꓡꓱ ꓢꓴ ꓐꓴ ꓪꓴ-ꓢ ꓣꓳ ꓔꓯ ꓮ ꓘꓶꓻ ꓛꓲ ꓠꓲꓹ ꓠꓵˍ ꓟ ꓪꓴ-ꓢ ꓣꓳ ꓔꓯ ꓮ ꓘꓶꓻ ꓛꓲ ꓚꓬꓴ ꓙ ꓠꓹ ꓟ ꓐꓱ ꓚꓴꓽ ꓬꓲ ꓓꓶꓽ ꓔ ꓟ ꓔꓯ ꓓꓵꓽ ꓙꓽ ꓢꓲ ꓠꓲ ꓮ ꓘꓶꓸ ꓗꓹ ꓛꓲ ꓠꓽ ꓔ꓿ ꓠꓲꓹ ꓟ ꓫꓸ ꓫꓸ ꓝꓴꓸ ꓝꓴꓸˍ ꓐꓰ ꓠꓲ ꓠꓲꓹ ꓟ ꓙꓬ ꓙꓬˍ ꓐꓰ ꓠꓲ ꓠꓬꓹ ꓓꓴ ꓟꓽ ꓥ꓿ ꓠꓲꓹ ꓪꓴꓽ ꓪꓴꓽ ꓐꓰ ꓪꓴ-ꓢ ꓔꓯ ꓫꓱꓸ ꓖꓶˍ ꓟ ꓠꓯꓸꓼ ꓗꓪ ꓗꓹ ꓛꓲ ꓛꓲˍ ꓟ ꓠꓲꓹ ꓟ ꓗꓪ ꓠꓬ ꓕꓲ ꓠꓬꓲ ꓡꓰ ꓕꓲ ꓠꓬꓲ ꓪꓴ-ꓢ ꓫꓸ ꓟꓳ ꓟ ꓠꓬꓲꓸ ꓟꓲ ꓠꓴ ꓠꓬ ꓥꓪ ꓔꓯ ꓜꓲꓽ ꓢꓲ ꓮꓸ ꓫꓵ ꓙꓲˍ ꓟ ꓟꓲꓽ ꓕꓲ ꓟ ꓬꓲ ꓠꓲꓹ ꓫꓸ ꓡ꓿ ꓖꓳ ꓡꓱ ꓔꓴ ꓡ ꓕꓽ ꓖꓳ ꓡꓱ ꓕꓲ ꓙꓳ ꓪꓴ-ꓢ ꓔꓯ ꓓꓰꓽ ꓠ ꓔ ꓪꓳ ꓫꓵ꓿ ꓠꓬꓲꓸ ꓟꓲ ꓠꓬ ꓮꓽ ꓘꓶꓸ ꓙꓲˍ ꓟ ꓠꓬꓲ ꓥꓳ꓿ Today is a great day. ꓠꓬꓲꓸ ꓠꓬꓲ ꓠꓬ ꓮꓽ ꓘꓶꓸ ꓙꓲˍ ꓟ ꓠꓬꓲ ꓥꓳ꓿ ꓪꓴ-ꓢ ꓠꓬꓲꓸ ꓟꓲ ꓮꓸ ꓫꓵ ꓬꓲ ꓗꓹ ꓡꓯ ꓐꓯ꓾ ꓠꓴ ꓥꓪ ꓔꓯ ꓡꓰ ꓢꓲ ꓜꓱꓽˍ ꓐꓯ꓿ ꓐꓯ ꓕꓯ ꓪꓴ-ꓢ ꓠꓲ ꓠꓴ ꓖꓼ ꓘꓶꓸ ꓔꓲ ꓠꓲꓹ ꓡꓱˍ ꓐꓷ ꓪꓴꓸ ꓡꓰ ꓐꓯ꓿ ꓕꓽ ꓡꓱ ꓢꓲ ꓫꓸ ꓠꓯ ꓖꓶ ꓠꓴ ꓕꓱ ꓡꓱ ꓔꓲ ꓓꓵꓽ ꓙꓽ ꓢꓲ ꓔꓱꓹ ꓠꓬꓲ ꓢ ꓠꓲ ꓐꓯ ꓢꓲ ꓣꓳ ꓠꓲꓹ ꓟ ꓡꓱˍ ꓓꓴ ꓟ ꓕꓲ ꓠꓬꓲ ꓓꓯ ꓕꓲ ꓠꓬꓲ ꓬꓯꓼ ꓕꓲ ꓠꓬꓲ ꓓꓯ ꓕꓲ ꓠꓬꓲ ꓬꓯꓼ ꓟ ꓟꓽ ꓥ ꓥ꓿ ꓜꓽ ꓟꓽ ꓠꓬꓲ ꓠꓲꓹ ꓟ ꓡꓱ ꓡꓱ ꓔꓬ ꓕꓯ ꓪꓴ-ꓢ ꓠꓲ ꓣꓳ ꓔꓯ ꓥ ꓟꓲ ꓮ ꓡꓲ ꓜꓱꓽ ꓠꓹ ꓟ ꓗꓪ ꓟꓬꓽ ꓠꓬꓲ ꓗꓹ ꓘꓶꓽ ꓒꓴ ꓡ ꓓꓴ ꓥ ꓐꓰ ꓥꓪ ꓠꓬ ꓕꓱ ꓡꓱ ꓙꓲˍ꓿ ꓘꓶꓽ ꓛꓲ ꓡꓱ ꓗꓪ ꓡꓰ ꓠꓲ ꓬꓲ ꓪꓽ ꓔꓯ ꓟꓳꓸ ꓟ ꓮꓽ ꓘꓶꓸ ꓟꓽ ꓙꓲ ꓢꓴ ꓐꓴ ꓔꓯ ꓡꓰ ꓪꓴ-ꓢ ꓠꓲ ꓕꓱ ꓡꓱ ꓠꓲꓹ ꓟ ꓟ ꓫꓵꓻ ꓖꓳ ꓓꓴ ꓟ ꓔꓯ ꓟꓳꓻ ꓕꓽ ꓣꓳ ꓠꓽ ꓠꓲꓹ ꓟ ꓣꓳ ꓢꓲ ꓠꓲ ꓥ ꓠꓽ ꓝꓴꓲ ꓙꓳ ꓢꓴ ꓥꓳ ꓫꓬꓼ ꓠꓲ ꓪꓴ-ꓢ ꓠꓲ ꓥ ꓔꓯ ꓠꓬ ꓔꓯ ꓜꓱꓽ ꓟꓽ ꓐ ꓡ ꓓꓴ ꓐꓯ꓿ ꓣꓳ ꓔꓱꓹ ꓣꓳ ꓠꓲꓹ ꓟ ꓣꓳ ꓫꓵꓻ ꓟ ꓗꓪ ꓐꓰ ꓞꓳ ꓙꓳˍ ꓟ ꓮꓽ ꓘꓶꓸ ꓙꓳˍ ꓪꓴ-ꓢ ꓤ ꓠꓱ ꓐꓴ ꓗꓳ ꓡꓳ ꓗꓪ ꓮ ꓕꓯ ꓧꓶꓸ ꓕꓯ ꓕꓽ ꓘꓴ ꓜꓲ ꓞꓳ ꓟꓸ ꓒ ꓦꓲ ꓢꓲ ꓟ ꓡꓳ ꓟꓲ ꓟꓵꓽ ꓗꓪ ꓚꓳꓹ ꓕꓲ ꓡꓰ ꓕꓲ ꓣꓳ ꓠꓲꓹ ꓐꓯ꓿ ꓮ ꓠꓯ ꓟꓸ ꓒ ꓥ ꓥꓳ ꓫꓵꓽ ꓖꓯ ꓥꓪ ꓠꓴ ꓖꓯ ꓮꓸ ꓫꓵ ꓕꓳ ꓶ ꓙꓰ ꓙꓲ ꓙꓰ ꓟꓽ ꓢꓳ ꓪ ꓬꓲ ꓔ ꓕꓳ ꓶ ꓐꓰ ꓟꓽ ꓢꓳ ꓪ ꓫꓬ ꓠꓲ ꓥꓪ ꓠꓴ ꓔꓯ ꓖꓯ ꓪꓴ-ꓢ ꓠꓬ ꓡꓰ ꓟꓲ ꓜꓱꓽ ꓟꓽ ꓐ ꓡ ꓠꓯ ꓐꓯ ꓠꓲ ꓕꓲ ꓙꓳ ꓬꓲ ꓔꓱꓹ ꓢꓲ ꓓꓶ ꓣꓳ ꓫꓵꓽ ꓕꓳ ꓢꓳ ꓔ ꓟ ꓑꓶꓸ ꓓꓴ ꓢꓲ ꓥ ꓔꓯ ꓜꓱꓽ ꓐ ꓡ ꓐꓯ ꓟ ꓟꓽ ꓥ꓿ ꓬꓲ ꓠꓽ ꓪꓴꓸ ꓟ ꓔꓯ ꓢꓲ ꓠꓲ ꓡꓲ ꓗꓷ ꓠꓬꓲ ꓫꓵꓽ꓿ ꓥꓪ ꓠꓬ ꓙꓵꓻ ꓠꓲꓹ ꓙꓳ ꓪꓴ-ꓢ ꓐ ꓡ ꓥ꓾ ꓪꓴ-ꓢ ꓬꓲ ꓔꓯ ꓥꓪ ꓔꓯ ꓜꓱꓽ ꓠꓲꓹ ꓫꓵ ꓠꓬ ꓥꓪ ꓠꓬ ꓖꓶ ꓜꓱꓽ ꓥꓳ꓿ ꓪꓴ-ꓢ ꓥꓪ ꓔꓯ ꓮ ꓡꓲ ꓣꓱꓽ ꓠꓲꓹ ꓫꓵ ꓠꓬ ꓳ ꓘꓰ꓿ ꓬꓲ ꓡꓯ ꓟ ꓪꓴ-ꓢ ꓐꓯ ꓟ ꓠꓲꓹ ꓟ ꓕꓱ ꓟ ꓔꓴ ꓡ ꓟ ꓪꓴ-ꓢ ꓤ ꓠꓱ ꓮꓽ ꓙꓵ ꓗꓳ ꓡꓳ ꓗꓪ ꓕꓱ ꓡꓱ ꓔꓴ ꓡ ꓟ ꓠꓲꓹ ꓟ ꓙꓳ ꓐꓷ ꓠꓬ ꓠꓴ ꓕꓲ ꓫꓵꓽ ꓥꓪ ꓕꓲ ꓫꓵꓽ ꓬꓲ ꓔꓴ ꓡ ꓠꓬ ꓖꓪ ꓟꓶ ꓛꓲ ꓟ ꓕꓲ ꓟ ꓖꓪ ꓜꓽ ꓛꓲ ꓕꓲ ꓟ ꓙꓳ꓾ ꓜꓽ ꓛꓲ ꓟ ꓔꓯ ꓜꓻ ꓒꓴ ꓕꓲ ꓒꓰꓼ ꓛꓲ ꓖꓴ ꓬꓰ꓾ ꓖꓪ ꓟꓶ ꓛꓲ ꓟ ꓟ ꓔꓯ ꓜꓻ ꓒꓴ ꓕꓲ ꓗꓰꓼ ꓛꓲ ꓖꓴ ꓬꓰ꓿ ꓙꓲˍ ꓟ ꓟꓲ ꓕꓱ ꓡꓱ ꓬꓰˍ ꓟ ꓗꓪ ꓚꓳ ꓠꓲ ꓕꓲ ꓣꓳ ꓛꓳ ꓕꓲ ꓣꓳ ꓠꓲꓹ ꓟ ꓡꓱ ꓔꓴ ꓡ ꓓꓴ ꓟ ꓟꓳ ꓔꓯ ꓪꓴ-ꓢ ꓟꓲ ꓓꓳꓽ ꓖꓶ ꓓꓳ ꓡ ꓠꓬ ꓣꓳ ꓗꓳ ꓡꓳ ꓗꓪ ꓪꓴ-ꓢ ꓡꓰ ꓟꓬꓽ ꓠꓬꓲ ꓜꓽ ꓚꓱꓹ ꓓꓳ ꓚꓱꓹ ꓬꓲ ꓫꓵꓹ ꓙꓰ ꓟꓬꓽ ꓡ ꓠꓹ ꓟ ꓐꓱ ꓬꓲ ꓓꓳ ꓡ ꓓꓴ ꓥ ꓐꓰ ꓡꓰ ꓕꓱ ꓡꓱ ꓓꓵꓽ ꓙ꓿ ꓮ ꓕꓯ ꓥꓪ ꓕꓲ ꓑ ꓕꓱ ꓡꓱ ꓐꓯˍ ꓟ ꓠꓬ ꓶꓽ ꓤ ꓟ ꓟꓵꓽ ꓗꓪ ꓔꓬ ꓢꓴ ꓔꓯ ꓖꓶ ꓐꓯ ꓑꓲ ꓝꓲ ꓠꓹ ꓟ ꓐꓱ ꓕꓱ ꓡꓱ ꓐꓯꓳ ꓫꓵꓽ ꓥꓳ꓿ ꓮ ꓟꓶ ꓣꓳ ꓕꓱ ꓗꓪ ꓠꓬꓹ ꓢꓴ ꓠꓬ ꓪꓽ ꓟꓴ ꓪꓽ ꓟꓯꓸ ꓡꓰ ꓔꓲ ꓥꓳ꓿ ꓦ ꓟꓲ ꓙꓳ ꓢꓴ ꓡꓰ ꓟꓽ ꓙꓳ꓿ ꓦꓲ ꓗꓪ ꓔꓲ ꓡꓰ ꓮꓽ ꓘꓶꓸ ꓟꓽ ꓙꓳ꓿ ꓣꓳ ꓠꓽ ꓕꓲ ꓠꓬꓲ ꓐꓱ ꓕꓲ ꓠꓬꓲ ꓧꓪ ꓜꓽ ꓢꓴ ꓬꓰˍ ꓟ ꓠꓯꓸꓼ ꓗꓪ ꓙꓲˍ ꓟ ꓟꓲꓽ ꓕꓲ ꓘꓳꓼ ꓠꓯꓸꓼ ꓗꓪ ꓠꓽ ꓬꓲ ꓡ ꓞꓳ ꓟꓳ ꓕꓱ ꓡꓱ ꓬꓰ ꓔꓬ ꓟ ꓙꓳˍ꓿ ꓕꓱ ꓟ ꓔꓯ ꓓꓵꓽ ꓙ ꓕꓯ ꓮꓽ ꓘꓶꓸ ꓦ ꓡꓱ ꓐꓳˍ ꓟ ꓐꓰ ꓮꓽ ꓘꓶꓸ ꓞꓳ ꓒꓵꓽˍ ꓟ ꓠꓲꓹ ꓟ ꓥꓪ ꓠꓬ ꓕꓱ ꓡꓱ ꓙꓳˍ꓿ ꓳ ꓡꓱ ꓠꓬꓲ ꓖꓪ ꓫꓸ ꓔ ꓙꓳ ꓠꓬꓲ ꓮꓸ ꓔꓳꓸ ꓙꓰ ꓣꓳ ꓣꓳ ꓐꓯ ꓠꓴ ꓥ ꓒꓴ ꓔꓶꓸ ꓪ ꓠꓬ ꓕꓱ ꓒꓴ ꓓꓳ ꓡ ꓠ ꓡꓰ ꓟꓽ ꓔ ꓓꓴ ꓠꓬꓲꓽ ꓢ ꓔꓴ ꓢ ꓡꓲ ꓔꓴ ꓕꓱ ꓡꓱ ꓓꓳ ꓡ ꓙꓳ ꓕꓱ ꓡꓱ ꓗꓹ ꓣꓳ ꓣꓳ ꓐꓯ ꓖꓳ ꓟ ꓐꓱ ꓒꓴ ꓟ ꓠꓬꓲꓽ ꓠꓽ ꓢ ꓠꓽ ꓒꓴ ꓡꓯꓼ ꓫꓵ ꓦ ꓐ ꓕꓲ ꓟ ꓛꓲ ꓒꓴ ꓔꓶꓸ ꓧꓪ ꓬꓲ ꓟꓶꓽ ꓛꓲ ꓖꓶ ꓓꓳ ꓡ꓿ ꓮꓸ ꓫꓵ ꓑꓶꓸ ꓓꓴ ꓥ ꓐꓯ ꓠꓲꓹ ꓟ ꓡꓱꓽˍ ꓟ ꓗꓪ ꓙꓳ ꓓꓳ ꓡ ꓫꓵ꓿ ꓪꓴ-ꓢ ꓤ ꓠꓱ ꓥ ꓟ ꓡꓰ ꓐꓰ ꓥꓪ ꓖꓶ ꓪꓴ-ꓢ ꓟꓲꓽ ꓗꓪ ꓑꓯꓹ ꓠꓲꓹ ꓫꓵˍ ꓟ ꓪꓴꓸ ꓟ ꓠꓲꓹ ꓟ ꓠꓴ ꓡꓰ ꓬꓰ ꓔꓲ ꓥꓪ ꓡꓰ ꓔꓲ ꓡꓰ ꓜꓱꓽ ꓡꓯꓽ ꓘꓳ ꓡ ꓕꓽ ꓬꓲ ꓟꓵ ꓟꓵˍ ꓟꓳ ꓡꓳ ꓫꓵ꓿ ꓙꓲ-ꓢꓴ ꓬꓰ-ꓢꓴ ꓬꓲ ꓗꓳ ꓓꓱ ꓟꓲꓽ ꓬꓰˍ ꓟ ꓠꓬ ꓕꓱ ꓡꓱ ꓗꓹ꓿ ꓪꓴꓸ ꓡꓰ ꓠꓬꓲ ꓣꓳ ꓠꓬꓲ ꓟꓲ ꓓꓴ ꓟ ꓔꓯ ꓔꓱꓹ ꓠꓬꓲ ꓕꓯ ꓬꓲ-ꓡꓲ-ꓫꓸ ꓦꓬꓼ ꓠꓬꓲ ꓢꓲ ꓟꓽ ꓞꓲ ꓙꓲˍ ꓟ ꓦꓬꓼ ꓠꓬꓲ ꓗꓪ ꓣꓳ ꓫꓱꓽ ꓔꓬ ꓥ꓿ ꓬꓲ ꓠꓽ ꓬꓲ ꓕꓲ ꓣꓳ ꓠꓬꓲꓽ ꓣꓳˍ ꓥ꓿ ꓟꓷꓽ ꓠꓷꓹ ꓝꓸ ꓒ ꓙꓳˍ ꓐꓯ ꓖꓶ ꓠꓲ ꓣꓳ ꓡꓰ ꓐꓰ ꓟꓸ ꓟꓲ ꓢꓳ ꓐ ꓡ ꓢꓴ ꓢꓳ ꓗꓴꓸ ꓢꓴ ꓠꓬ ꓟꓽ ꓙꓳˍ꓿ ꓪꓴ-ꓢ ꓚꓴꓽ ꓬꓲ ꓪꓴ-ꓢ ꓠꓲꓹ ꓡꓶꓽ ꓔꓯ ꓖꓶ ꓬꓲ ꓪꓽ ꓖꓳ ꓠꓯꓸ ꓫꓵꓹ ꓟꓽ ꓟꓶ ꓐꓷ꓿ ꓢꓷꓸ ꓔ ꓐꓯ ꓖꓶ ꓢꓷꓸ ꓔ ꓟ ꓚꓱꓹ ꓗꓪ ꓖꓶ ꓮꓽ ꓚꓲ ꓐꓰ ꓖꓶ ꓟꓽ ꓫꓱꓽ꓿ ꓮ ꓕꓽ ꓕꓱ ꓟ ꓔꓯ ꓣꓳ ꓔꓱꓹ ꓠꓬ ꓕꓯ ꓔꓷꓹ ꓬꓲ ꓢꓲ ꓢꓲ ꓠꓲ ꓪ ꓔꓲ ꓬꓹ-ꓦ ꓫꓵꓻ ꓐꓷ꓿ ꓪ ꓔꓲ ꓬꓹ-� ꓕꓱ ꓟ ꓫꓵꓻ ꓟ ꓦꓬꓼ ꓠꓬꓲ ꓗꓪ ꓠꓬ ꓥꓪ ꓕꓱ ꓑ ꓟꓽ ꓛꓳꓽ ꓔꓬ꓿ ꓟꓬꓽ ꓠꓬꓲ ꓠꓽ ꓠꓲ ꓬꓲ-ꓡꓲ-ꓬ ꓡꓳꓹ ꓬꓰ ꓟ ꓠꓬꓲꓽ ꓪ ꓔꓲ ꓕꓳ ꓶ ꓥ꓾ ꓠꓬꓲꓽ ꓪ ꓔꓲ ꓕꓳ ꓶ ꓕꓱ ꓗꓪ ꓥꓳ꓿ ꓠꓬꓲꓽ ꓪ ꓔꓲ ꓕꓳ ꓶ ꓕꓲ ꓕꓱ ꓕꓲ ꓝꓲꓸ ꓐꓰ ꓕꓱ ꓡꓱ ꓐꓯ ꓡꓯ꓿ ꓕꓲ ꓕꓱ ꓥ ꓕꓲ ꓕꓱ ꓕꓲ ꓝꓲꓸ ꓗꓪ ꓐꓰ 18 ꓝꓲꓸ ꓗꓪ ꓛꓲ ꓟ ꓟꓸ ꓟꓲ ꓕꓱ ꓟ ꓮ ꓕꓲ ꓪꓵ ꓠꓲꓹ ꓫꓵ꓿ ꓮ ꓡꓲ ꓐꓯ ꓠꓬ ꓬꓲ-ꓡꓲ-ꓬ ꓠꓲ ꓬꓲ ꓓꓳ ꓡ ꓓꓴ ꓟ ꓟꓲ ꓥ ꓐꓷ꓿ ꓮ ꓕꓯ ꓪ ꓬ-ꓦ-ꓪ ꓔꓲ ꓫꓵꓻ ꓥ꓾ ꓫꓵꓻ ꓕꓽ ꓠꓽ ꓠꓲ ꓬꓲ-ꓫꓲ-ꓑꓲ ꓖꓶ ꓫꓵꓻ꓾ ꓬ-ꓦ ꓖꓶ ꓫꓵꓻ꓿ ꓪꓴꓸ ꓡꓰ ꓥ ꓟꓲ ꓔꓱ ꓗꓪ ꓟꓲꓽ ꓬꓰ ꓟꓽ ꓖꓴ ꓟ ꓔꓲ ꓙꓳ ꓢꓲ ꓥ꓿ ꓬꓲ-ꓫꓲ-ꓑꓲ ꓠꓬ ꓟꓽ ꓫꓵꓻ ꓢꓲ ꓬ-ꓦ-ꓪ ꓔꓲ ꓠꓬ ꓫꓵꓻ꓿ ꓬꓲ ꓤ ꓕꓲ ꓣꓳ ꓪ ꓔꓲ ꓜꓱꓽ ꓡ ꓐꓷ꓿ ꓬ-ꓦ-ꓪ ꓔꓲ ꓫꓵꓻ ꓗꓸ ꓠꓯ ꓟꓳ-ꓮ-ꓐꓷ ꓡ ꓞꓳ ꓠꓬ ꓬꓲ-ꓢꓷ-ꓡꓰ ꓐꓴ ꓔꓯ ꓒꓳꓹ ꓔꓳꓹ ꓡꓳ꓿ ꓬ-ꓦ-ꓜꓷ-ꓬ꓾ ꓬ-ꓦ-ꓜꓷ-ꓬ ꓠꓬ ꓢꓴ ꓬ-ꓦ ꓟ ꓬꓲ ꓤ ꓥꓳ ꓥ꓿ ꓕꓱ ꓗꓪ ꓐꓳ ꓦ ꓥꓳ꓿ ꓬ-ꓦ-ꓜꓷ-ꓬ ꓪ ꓟ ꓢꓴ ꓬ-ꓦ-ꓪ ꓔꓲ ꓬꓲ ꓤ ꓟ ꓬꓲ ꓠꓬ ꓢ-ꓟ-ꓡꓲ ꓡꓳ ꓒꓱ ꓗꓪ ꓟ ꓬꓲ ꓦꓲ ꓮ ꓟꓴ ꓮ ꓟꓴ ꓕꓲ ꓚ ꓗꓹ ꓙꓳ ꓗꓪ ꓐꓰ ꓞꓰꓻ ꓡꓰ ꓢꓲ ꓮꓽ ꓘꓶꓸ ꓠꓻ ꓡꓰ ꓠꓬꓲ ꓬꓲ ꓘꓶꓻ ꓣꓷ ꓡꓳ ꓒꓱ ꓗꓪ ꓝꓲ ꓓꓴ ꓝꓲ ꓩꓴ ꓗꓷ ꓢꓲ ꓖꓳ ꓗꓪ ꓟ ꓑ ꓡꓰ ꓜꓲ ꓐꓷ ꓢꓲ ꓔꓯ ꓥꓪ ꓠꓻ ꓠꓻ ꓡꓰ ꓟ ꓕꓱ ꓟ ꓗꓪ ꓐꓰ ꓓꓻ ꓡꓰ ꓥꓳ ꓪ ꓐꓰ ꓠ ꓠꓬꓲ ꓝꓲˍ ꓡꓳ꓿ ꓮ ꓕꓯ ꓬꓲ ꓠ ꓠꓬꓲ ꓬꓰ ꓟ ꓬꓲ ꓘꓶꓻ ꓣꓷ ꓐꓯˍ ꓟ ꓠꓽ ꓠꓲ ꓬꓲ ꓘꓶꓻ ꓣꓷ ꓠꓽ ꓠꓲ ꓚꓪ ꓛꓴꓽ ꓙꓳ ꓢꓴ ꓩꓲ-ꓡꓲ-ꓫꓲ ꓟꓵꓽ꓾ ꓩꓲ-ꓡꓲ-ꓫꓲ ꓟꓵꓽ ꓞꓳ ꓘꓹ ꓕꓲ ꓟ ꓥ꓿ ꓬꓲ ꓪꓽ ꓠꓲꓽ ꓤ ꓟ ꓔꓯ ꓠ ꓠꓬꓲ ꓬꓰ ꓐꓷ ꓕꓱ꓾ ꓬꓲ ꓪꓽ ꓠꓲꓽ ꓒ ꓔꓲ ꓒ ꓟ ꓔꓯ ꓢꓲ ꓠꓲ ꓓꓻ ꓓꓴ ꓥ ꓟꓽ ꓓꓻ ꓓꓴ ꓥ ꓐꓯ ꓠꓲ ꓠ ꓠꓬꓲ ꓝꓲˍ ꓐꓷ ꓡ ꓞꓳ ꓝꓲ ꓢꓲ ꓠꓲ ꓮ ꓕꓯ ꓬꓲ ꓠꓲ ꓡ ꓞꓳ ꓝꓲ ꓩꓴ ꓗꓷ ꓟ ꓗꓪ ꓮ ꓡꓲ ꓗꓷ ꓡꓰ ꓪꓴꓸ ꓡꓰ ꓠ ꓠꓬꓲ ꓝꓲˍ ꓕꓯ ꓖꓳ ꓕꓯ ꓬꓰ-ꓧꓳ-ꓧꓪ ꓬꓲ ꓝꓲ ꓓꓴ ꓠꓬ ꓕꓲ-ꓫꓵ-ꓐ ꓢꓴ ꓬꓲ-ꓡꓲ-ꓬ ꓔꓯ ꓡ ꓢꓲ ꓠꓴ ꓠꓬ ꓬ-ꓦ-ꓜꓷ-ꓬ ꓬꓲ ꓝꓲ ꓓꓴ ꓐꓴ ꓔꓯ ꓙꓰ ꓢꓲ ꓠꓴ ꓪꓽ ꓠꓬ ꓮꓸ ꓫꓵ ꓑꓶꓸ ꓓꓴ ꓬꓲ ꓘꓶꓻ ꓣꓷ ꓢꓴ ꓢꓲ ꓑ ꓡꓰ ꓑ ꓡꓰ ꓜꓲ ꓐꓷ ꓔꓯ ꓓꓰꓽ ꓠ ꓠꓬꓲ ꓬꓰˍ ꓡ꓿ ꓬꓲ-ꓢꓷ-ꓡꓰ ꓟꓵꓽ ꓗꓪ ꓪꓴ-ꓢ ꓟꓽ ꓙꓳ ꓓꓵꓽ ꓙˍ ꓡ꓿ ꓠꓴ ꓠꓬ ꓠꓴ ꓕꓱ ꓡꓱ ꓬꓰˍ ꓟ ꓑꓶꓸ ꓓꓴ ꓬꓰ-ꓧꓳ-ꓧꓪ ꓡꓰ ꓕꓱ ꓡꓱ ꓐꓯˍ ꓡꓳ꓿ ꓠꓴ ꓠꓽ ꓠꓴ ꓬꓲꓼ ꓔ ꓖꓴ ꓗꓪ ꓐꓰ ꓟꓽ ꓔꓴ ꓡꓺꓳ꓿ ꓮ ꓡꓲ ꓥ ꓟꓲ ꓫꓵꓻ ꓥꓳ ꓐꓰ ꓐꓯ ꓖꓶ ꓐꓯ ꓖꓶ ꓬꓰ ꓐꓯˍ ꓡꓳ꓿ ꓮꓽ ꓢꓳ ꓝꓲ ꓓꓴ ꓟ ꓙꓳ ꓡꓰ ꓟꓽ ꓙꓲˍ ꓕꓯ ꓡꓰ ꓕꓱ ꓗꓪ ꓗꓽ ꓬꓲ ꓢꓲ ꓡꓰ ꓬꓲ-ꓡꓲ-ꓬ ꓠꓲ ꓟꓽ ꓔꓴ ꓡꓳ ꓐꓯ ꓖꓶ꓿ ꓠꓴ ꓠꓬ ꓢꓴ ꓢꓲ ꓔꓯ ꓢꓲ ꓠ ꓠꓬꓲ ꓪꓴ-ꓢ ꓠꓬꓲˍ ꓡꓰ ꓬꓲ ꓬꓲ-ꓢꓷ-ꓡꓰ ꓪꓴ-ꓢ ꓟ ꓠꓬꓲˍ ꓡꓰ ꓮꓸ ꓫꓵ ꓓꓴ ꓠꓬꓲ ꓟ ꓔꓯ ꓟꓽ ꓠ ꓠꓬ ꓙꓳˍ ꓟ ꓔꓯ ꓢꓲ ꓠ ꓠꓬꓲ ꓓꓴ ꓠꓬ ꓠꓴ ꓐꓱ ꓠꓬ ꓥꓳ ꓡꓳꓸ ꓓꓴ ꓟꓽ ꓙꓳ꓿ ꓠꓴ ꓠꓬ ꓖꓪ ꓞꓲꓼ ꓫꓵ ꓓꓴ ꓥꓳ꓿ ꓪꓴꓸ ꓡꓰ ꓐꓯꓳ꓿ ꓮ ꓕꓯ ꓪ ꓔꓲ ꓝꓲ ꓓꓴ ꓟ ꓠꓬ ꓡ ꓡ ꓡ ꓛꓲ ꓡ ꓝꓲ ꓟꓽ ꓛꓲ ꓐꓷ ꓡꓰ꓿ ꓪ ꓔꓲ ꓝꓲ ꓓꓴ ꓐꓴ ꓠꓬ ꓪ ꓔꓲ ꓔꓬ ꓗꓪ ꓬꓲ ꓛꓲ ꓬꓰ ꓕꓯ ꓪ ꓔꓲ ꓡꓰ ꓠꓴ ꓪꓽ ꓠꓬ ꓮ ꓡꓲ ꓐꓰ ꓕꓱ ꓘꓶꓸ ꓠꓲꓹ ꓞ ꓬꓲ ꓡ ꓛꓲ ꓡ ꓡ ꓐꓰ ꓠ ꓠꓬꓲ ꓡꓳ꓿ ꓥꓪ ꓠꓴꓽ ꓠꓬ ꓬꓲ ꓘꓶꓻ ꓣꓷ ꓙ ꓖꓴ ꓗꓪ ꓡ ꓞꓳ ꓕꓲ ꓣꓳ ꓔꓯ ꓔꓳꓹ ꓜꓳꓽ ꓡꓰ ꓢꓲ ꓬꓲ ꓡꓰ ꓪ ꓔꓲ ꓠꓴ ꓔꓯ ꓠꓴ ꓠꓬ ꓮꓸ ꓫꓵ ꓑꓶꓸ ꓓꓴ ꓝꓲ ꓓꓴ ꓝꓲ ꓢꓲ ꓬꓲ ꓘꓶꓻ ꓣꓳ ꓢꓴ ꓢꓲ ꓥ ꓑ ꓡꓲ ꓜꓲ ꓐꓶ ꓔꓯ ꓓꓰꓽ ꓠ ꓠꓬꓲ ꓬꓰ ꓡ꓿ ꓬꓲ-ꓢꓷ-ꓡꓰ ꓟꓵꓽ ꓗꓪ ꓪꓴ-ꓢ ꓟꓽ ꓙꓳ ꓐꓰ ꓓꓵꓽ ꓙˍ ꓡ꓿ ꓠꓴ ꓠꓽ ꓟꓽ ꓓ ꓡꓰ ꓮ ꓡꓲ ꓥ ꓟꓲ ꓫꓵꓻ ꓥꓳ ꓐꓯ ꓖꓶ ꓐꓯ ꓠꓬꓲ ꓓꓳꓽ ꓕꓱ ꓟ ꓠꓴ ꓔꓯ ꓐꓯ ꓖꓶ ꓐꓰ ꓠꓲꓹ ꓞ ꓬꓲꓼ ꓡ ꓟ ꓥꓳ ꓐꓯ ꓖꓶˍ ꓡꓳ꓿ ꓖꓳ ꓕꓯ ꓪ ꓔꓲ ꓡꓰ ꓠꓴ ꓔꓯ ꓕꓱ ꓡꓱ ꓐꓯ ꓖꓶ ꓡ ꓟ ꓡ ꓞꓳ ꓖꓳ ꓟ ꓠꓬ ꓮ ꓡꓲ ꓗꓹ ꓟ ꓕꓲ ꓣꓳ ꓥ ꓐꓯˍ ꓡꓳ꓿ ꓖꓳ ꓕꓯ ꓬꓲ ꓪꓽ ꓡꓰ ꓬꓲ ꓠꓬ ꓬꓲ ꓟꓵ ꓐꓲꓽ ꓡꓰ ꓡꓰ ꓗꓹ ꓟ ꓐꓵ ꓞꓶꓽ ꓖꓪꓽ ꓔ ꓢꓲ ꓧꓪꓽ ꓙꓲ ꓙꓽ ꓧꓶꓹ ꓧꓶꓹ ꓔ ꓟ ꓕꓲ ꓣꓳ ꓥ ꓡꓳ ꓐꓰ ꓒꓳꓹ ꓖꓶ ꓗꓷ ꓠꓬ ꓪ ꓔꓲ ꓠꓽ ꓖꓳ ꓟ ꓠꓬ ꓕꓲ-ꓫꓵ-ꓐ ꓢꓴ ꓬꓲ-ꓡꓲ-ꓬ ꓥꓳ ꓐꓯˍ ꓡꓳ꓿ ꓬꓲ ꓐꓯ ꓞꓶꓽ ꓖꓪꓽ ꓫꓵꓽ ꓗꓪ ꓐꓰ ꓬꓲ ꓔꓯ ꓢꓷꓸ ꓔ ꓐꓷˍ ꓥ꓿ ꓬꓲ ꓟꓵ ꓐꓲꓽ ꓡꓰ ꓔꓳꓸ ꓫꓵꓽ ꓧꓪꓽ ꓙꓲ ꓙꓲꓽ ꓧꓶꓹ ꓕꓲ ꓟ ꓠꓲ ꓕꓱ ꓡꓰ ꓞꓳ ꓛꓲ ꓔꓳꓸ ꓫꓵꓽ꓿ ꓮ ꓐꓳ ꓬꓲ-ꓡꓲ-ꓬ ꓠꓬ ꓪꓴ-ꓢ ꓑ ꓫꓬꓼ ꓪꓴ-ꓢ ꓟꓷꓽ ꓠꓷꓹ ꓝꓸ ꓒ ꓥ ꓖꓶ ꓠꓲ ꓞꓳ ꓫꓸ ꓤ ꓦꓬꓼ ꓠꓬꓲ ꓗꓳꓸ ꓠꓬꓲ ꓣꓳ ꓫꓵꓽ ꓕꓲ ꓣꓳ ꓥ ꓐꓷ ꓥ꓿ ꓜꓽ ꓓꓴ ꓟ ꓡꓰ ꓠꓲ ꓢꓴ ꓠꓲ ꓖꓶ ꓜꓽ ꓠꓬꓹ ꓪ ꓠꓲ ꓜꓽ ꓡꓰ ꓜꓽ ꓪ ꓜꓽ ꓛꓲ ꓥ꓿ ꓮ ꓕꓯ ꓣꓱꓽ ꓠꓲꓹ ꓢꓪ ꓐꓯ ꓠꓯ ꓠꓲ ꓕꓱ ꓟ ꓔꓯ ꓔꓬ ꓖꓶ ꓠꓯ ꓠꓯ ꓕꓲ ꓜꓽ ꓟꓶ ꓘꓶ ꓕꓲ ꓜꓽ ꓟ ꓠꓬ ꓢ ꓡ ꓟ ꓗꓪ ꓟ ꓠ ꓡꓰ ꓐꓰ ꓞꓼ ꓞꓼ ꓦ ꓪꓴꓽ ꓓꓴ ꓫꓵꓽ ꓪꓴ-ꓢ ꓠꓲ ꓖꓶ ꓪꓴꓸ ꓡꓰ ꓖꓶ ꓟꓽ ꓬꓰ ꓖꓶ ꓐꓷ꓿ ꓣꓱꓽ ꓠꓲꓹ ꓢꓪ ꓐꓯ ꓬꓲ-ꓡꓲ-ꓫꓸ ꓕꓱ ꓟ ꓔꓯ ꓖꓶ ꓬꓲ-ꓡꓲ-ꓬ ꓕꓱ ꓟ ꓔꓯ ꓖꓶ ꓪꓴ-ꓢ ꓠꓲ ꓖꓶ ꓠꓲ ꓫꓸ ꓫꓸ ꓟꓶ ꓟꓶ ꓤ ꓔꓲ ꓦꓬꓼ ꓠꓬꓲ ꓗꓳꓸ ꓔꓬ ꓝꓲˍ ꓟ ꓕꓱ ꓡꓱ ꓡꓳꓸ ꓓꓳ ꓡ꓿ ꓕꓱ ꓟ ꓖꓶ ꓠꓲ ꓣꓳ ꓓꓵꓽ ꓙ ꓠꓬꓲ ꓐꓯ ꓠꓯ ꓠꓲ ꓢꓳ ꓟꓶ ꓓꓴ ꓙꓳ ꓖꓳ ꓡꓱ ꓖꓶ ꓕꓲ ꓑ ꓠꓯ ꓠꓲ ꓛꓬ ꓦ ꓢꓲ ꓡꓯ꓿ ꓖꓳ ꓕꓯ ꓪ ꓔꓲ ꓡꓰ ꓬꓲ-ꓡꓲ-ꓬ ꓔꓬ ꓗꓪ ꓟꓯꓼ ꓢꓲꓽ ꓒ ꓕꓲ ꓣꓳˍ ꓐꓰ ꓟꓯꓼ 50 ꓣꓳ ꓝꓲ ꓩꓴ ꓗꓷˍ ꓠꓬ ꓬꓲ-ꓡꓲ-ꓬ ꓠꓽ ꓪꓽ ꓡꓴꓸ ꓕꓲ ꓟ ꓪꓽ ꓡꓴꓸ ꓕꓲ ꓟ ꓗꓪ ꓠꓬꓲ ꓠꓹ ꓔꓬ ꓗꓪ ꓬꓲ ꓔꓯ ꓧꓪ ꓟꓶ ꓡꓰˍ ꓡꓳ꓿ ꓕꓱ ꓞꓳ ꓟꓷꓽ ꓠꓷꓹ ꓝꓸ ꓒ ꓟ ꓠꓽ ꓕꓱ ꓡꓰ ꓪꓽ ꓡꓱꓸ ꓤ ꓟ ꓗꓪ ꓕꓱ ꓡꓰ ꓔ ꓔꓺ ꓠꓬꓹ ꓐꓷ ꓘꓰꓹ ꓖꓶ ꓟꓽ ꓘꓰꓹ꓿ ꓮ ꓡ ꓬꓲ ꓖꓶ ꓢꓷꓸ ꓔ ꓛꓲ ꓥꓪ ꓔꓯ ꓞꓳ ꓢꓴ ꓝꓲ ꓡ ꓓꓴ ꓬꓰ ꓥ ꓐꓯ ꓓꓴ ꓟ꓿ ꓬꓲ ꓠꓬ ꓪꓽ ꓡꓱꓸ ꓤ ꓟ ꓗꓪ ꓠꓬꓹ ꓢꓲ ꓠꓲ ꓬꓲ ꓪꓽ ꓜꓴ ꓟ ꓡ ꓓꓴ ꓟ ꓟꓳꓻ ꓡꓰ ꓐꓷ꓿ ꓖꓳ ꓕꓯ ꓟꓯꓼ ꓢꓲꓽ ꓒ ꓡꓰ ꓬꓲ-ꓡꓲ-ꓬ ꓔꓯ ꓪꓴ-ꓢ ꓡ ꓞꓳ ꓪ ꓔꓲ ꓔꓬ ꓗꓪ ꓡꓯꓼ ꓐꓯˍ ꓡꓳ ꓐꓯ ꓖꓶˍ ꓡꓳ꓿ ꓖꓳ ꓡꓱ ꓠꓬ ꓬꓲ-ꓡꓲ-ꓬ ꓡꓰ ꓟꓯꓼ ꓢꓲꓽ ꓒ ꓔꓯ ꓥꓪ ꓠꓬ ꓪꓴ-ꓢ ꓡ ꓞꓳ ꓥ ꓕꓯ ꓠꓽ ꓟꓴꓽ ꓗꓪ ꓗꓪ ꓐꓰ ꓮꓸ ꓔꓳꓸ ꓬꓯꓼ ꓡ ꓢꓲ ꓠꓴˍ ꓐꓰ ꓠꓴ ꓟꓯꓼ 50 ꓣꓳ ꓔꓯ ꓛꓴ ꓖꓴ ꓡꓰ ꓝꓲ ꓐꓯ ꓗꓷ ꓠꓬ ꓟꓴꓽ ꓗꓪ ꓗꓪ ꓐꓰ ꓮꓸ ꓔꓳꓸ ꓬꓯꓼ ꓡ ꓢꓲ ꓟꓯꓼ ꓢꓲꓽ ꓒ ꓐꓰ ꓬꓲ ꓟꓯꓼ ꓐꓴ ꓔꓯ ꓛꓴ ꓢꓰꓼ ꓗꓷꓳ꓿ ꓮ ꓐꓶ ꓕꓱ ꓟ ꓖꓶ ꓓꓵꓽ ꓙ ꓮ ꓓꓳ ꓕꓲ ꓘꓶꓽ ꓥꓳ꓿ ꓟꓯꓼ ꓒ ꓠꓬ ꓫꓵꓽ ꓖꓶ ꓟꓽ ꓬꓲ ꓛ ꓡꓰ ꓬꓲ-ꓡꓲ-ꓬ ꓔꓯ ꓢꓰꓼ ꓠꓹ ꓟ ꓖꓶ ꓟꓽ ꓡ ꓞꓳꓹ ꓠꓹ ꓟ ꓟꓽ ꓓ ꓟꓽ ꓢ ꓕꓱ ꓡꓱ ꓟꓳꓼ ꓧꓳꓽ ꓡ ꓠꓹ ꓟ ꓡ ꓕꓯ ꓪꓴ-ꓢ ꓡ ꓞꓳ ꓔꓲ ꓐꓯ ꓗꓴ ꓔ ꓐꓷ ꓖꓳ ꓜꓲ ꓟ ꓖꓶ ꓐꓯ ꓠꓬ ꓐꓯ ꓗꓴ ꓔ ꓖꓳ ꓡꓱ ꓟꓲ ꓡꓯꓼ ꓐꓯ ꓕꓯ ꓠꓬ ꓬꓲ ꓠꓽ ꓠꓲ ꓟꓽ ꓖꓰ ꓢꓲ ꓥꓪ ꓪꓴ-ꓢ ꓡ ꓞꓳ ꓚꓵ ꓚꓵ ꓥ ꓠꓬ ꓠꓴ ꓪꓽ ꓟꓽ ꓢꓷꓸ ꓔ ꓢꓲꓽ ꓛꓲ ꓟꓴꓽ ꓗꓪ ꓗꓪ ꓚꓳ ꓮꓸ ꓔꓳꓸ ꓞꓰꓻ ꓡ ꓠꓴ ꓜꓴ ꓔꓯ ꓛꓴ ꓖꓴ ꓝꓲ꓿ ꓮ ꓕꓯ ꓮꓸ ꓔꓳꓸ ꓟ ꓗꓷ ꓚꓬ ꓚꓬ ꓔꓲ ꓛꓪꓽ ꓞꓰꓻ ꓡ ꓢꓲ ꓕꓲ ꓣꓳ ꓔꓯ ꓒꓬꓼ ꓛꓴ ꓫꓵ ꓖꓴ ꓐꓷ꓿ ꓮ ꓐꓶ ꓕꓱ ꓟ ꓔꓯ ꓖꓶ ꓪꓴ-ꓢ ꓖꓶ ꓟꓽ ꓫꓱꓹ ꓤ ꓪ ꓡꓰ ꓔ꓿ ꓕꓲ ꓜꓴꓽ ꓟ ꓮꓸ ꓫꓵ ꓑꓶꓸ ꓓꓴ ꓕꓱ ꓡꓱ ꓫꓵꓻ ꓥ ꓠꓽ ꓙꓲ ꓘꓶꓽ꓿ ꓮꓸ ꓫꓵ ꓑꓶꓸ ꓓꓴ 50 ꓣꓳ ꓐꓰ ꓬꓲ ꓟꓯꓼ ꓜꓲꓽ ꓒ ꓟ ꓮꓽ ꓔꓳ ꓔꓳ ꓕꓱ ꓡꓱ ꓛꓴ ꓢꓰꓼ ꓗꓷ ꓥ ꓐꓯ ꓕꓯ ꓣꓳ ꓔꓱꓹ ꓠꓬꓲ ꓠꓬ ꓖꓳ ꓗꓪ ꓟꓯꓼ ꓬꓰ ꓔꓬ ꓟ ꓮꓽ ꓙꓵ ꓠꓬ ꓑ ꓡꓰ ꓔꓯ ꓪꓴꓸ ꓓꓵ ꓕꓱ ꓢꓴ ꓙꓳ ꓙꓳ ꓔꓲ ꓥ꓿ ꓠꓲꓽ ꓤ ꓩꓴ ꓤ ꓔꓯ ꓪꓴꓸ ꓓꓵ ꓕꓱ ꓢꓴ ꓥꓳ꓿ ꓪꓴ-ꓢ ꓡ ꓞꓳ ꓐꓯ ꓖꓶˍ ꓟꓲ ꓢꓴ ꓐꓯ ꓘꓶ ꓑꓶꓸ ꓓꓴ ꓠꓲꓹ ꓐꓯ ꓠꓬꓲ ꓫꓵꓽ ꓬꓲ-ꓡꓲ-ꓬ ꓔꓯ ꓞꓳ ꓒꓵꓽ ꓢꓴ ꓐꓱ ꓫꓵꓽ ꓐꓯ ꓘꓶ ꓟꓽ ꓥ ꓟ ꓔꓯ ꓫꓱꓸ꓿ ꓮ ꓔꓯ ꓮꓽ ꓙꓵ ꓖꓳ ꓡꓱ ꓛꓴ ꓢꓰꓼ ꓗꓷ ꓐꓷ꓿ ꓮ ꓠꓬ ꓝꓲ ꓗꓪ ꓛꓲ ꓪ꓿ ꓖꓳ ꓗꓸ ꓠꓯꓸ ꓪ ꓔꓲ ꓡꓰ ꓝꓮꓲ ꓕꓲ ꓧꓪꓹ ꓟꓯꓼ ꓢꓲꓽ ꓒ ꓕꓲ ꓣꓳˍ ꓐꓰ ꓟꓯꓼ 50 ꓣꓳ ꓝꓲ ꓩꓴ ꓡ ꓢꓲ ꓬꓲ-ꓡꓲ-ꓬ ꓔꓬ ꓗꓪ ꓛꓲ ꓡ ꓠꓬ ꓟꓯꓼ ꓢꓲꓽ ꓒ ꓡꓰ ꓬꓲ ꓔꓯ ꓪꓴ-ꓢ ꓡ ꓞꓳ ꓪ ꓔꓲ ꓔꓬ ꓗꓪ ꓮꓸ ꓟꓲ ꓡꓯ ꓐꓯˍ ꓡꓳ ꓐꓯ ꓖꓶˍ ꓡꓳ꓿ ꓖꓳ ꓕꓯ ꓬꓲ ꓪꓴꓸ ꓕꓲ ꓧꓳꓽ ꓔꓯ ꓐꓯ ꓖꓶ ꓗꓷ ꓟ ꓡꓰ ꓐꓰ ꓬꓲ-ꓡꓲ-ꓬ ꓡꓰ ꓥꓪ ꓠꓬ ꓪꓴ-ꓢ ꓡ ꓞꓳ ꓥ ꓕꓯ ꓠꓽ ꓟꓴꓽ ꓗꓪ ꓗꓪ ꓐꓰ ꓮꓸ ꓔꓳꓸ ꓬꓯꓼ ꓡ ꓢꓲ ꓠꓴˍ ꓐꓰ ꓠꓴ ꓟꓯꓼ 50 ꓣꓳ ꓔꓯ ꓛꓴ ꓖꓴ ꓡꓰ ꓝꓲ ꓐꓯ ꓗꓷ ꓠꓬ ꓟꓴꓽ ꓗꓪ ꓗꓪ ꓐꓰ ꓪꓴ-ꓢ ꓬꓲ ꓮꓸ ꓔꓳꓸ ꓬꓯꓼ ꓡ ꓢꓲ ꓬꓲˍ ꓐꓰ ꓬꓲ ꓟꓯꓼ 50 ꓣꓳ ꓔꓯ ꓛꓴ ꓢꓰꓼ ꓗꓷꓳ꓿ ꓟꓴꓽ ꓗꓪ ꓗꓪ ꓚꓳ ꓮꓸ ꓔꓳꓸ ꓞꓰꓻ ꓡ ꓢꓲ ꓕꓱ ꓡꓱ ꓗꓷ ꓡꓰ ꓟ ꓠꓬ ꓢꓲꓽ ꓫꓬ ꓕꓳ ꓗꓪ ꓠꓴ ꓮ ꓟꓲ ꓧꓪ ꓡꓳꓸ ꓟꓳˍ꓿ ꓬꓲ ꓪꓴꓸ ꓕꓲ ꓧꓪ ꓠꓬ ꓘꓹ-ꓟꓲ-ꓡꓲ ꓪꓽ ꓚꓲ ꓗꓪ ꓕꓲ ꓧꓪ ꓥꓳ ꓡꓰ꓿ ꓕꓱ ꓗꓪ ꓠꓬ ꓕꓲ ꓠꓬꓲ ꓟ ꓠꓯꓸꓼ ꓗꓪ ꓠꓬꓲꓽ ꓧꓪ ꓪꓴ-ꓢ ꓮꓸ ꓔꓳꓸ ꓟꓴꓽ ꓖꓴ ꓘꓶꓽ ꓡ ꓟ ꓥ ꓬꓲ ꓟꓽ ꓢꓲ ꓮꓸ ꓔꓳꓸ ꓬꓯꓼ ꓡ ꓢꓲ 50 ꓣꓳ 50 ꓣꓳ 100 ꓣꓳ ꓟ ꓔꓯ ꓠꓻ ꓡꓰ ꓠꓬꓲ ꓢ ꓙꓵꓹ ꓘꓴꓽ ꓗꓪ ꓛꓴ ꓖꓴ ꓡꓰ ꓐꓴ꓿ ꓮꓸ ꓫꓵ ꓑꓶꓸ ꓓꓴ ꓬꓲ-ꓡꓲ-ꓬ ꓠꓬ ꓕꓱ ꓡꓱ ꓬꓰ ꓪꓴ-ꓢ ꓠꓲ ꓬꓲ ꓔꓯ ꓪꓴꓸ ꓡꓰ ꓬꓰ ꓐꓯ ꓥ ꓬꓲ ꓟꓽ ꓢꓲ ꓠꓴ ꓮ ꓡꓲ ꓬꓰ ꓠꓲꓹ ꓫꓵ ꓠꓴ ꓕꓲ ꓜꓴꓻ ꓔꓯ ꓮ ꓡꓲ ꓬꓰ ꓐꓯ ꓮꓸ ꓔꓳꓸ ꓘꓴꓻ ꓐꓯ ꓡꓽ ꓢꓯꓹ ꓔꓯ ꓘꓴꓻ ꓐꓯ ꓟꓽ ꓢꓷꓸ ꓖꓯ꓿ ꓪꓴꓸ ꓡꓰ ꓟꓲ ꓪꓴ-ꓢ ꓠꓲ ꓬꓲ ꓔꓯ ꓪꓴꓸ ꓡꓰ ꓬꓰ ꓖꓶ ꓟꓽ ꓐꓯ ꓦ ꓐꓷ꓿ ꓖꓳ ꓡꓱ ꓥ ꓟꓲ ꓪ ꓔꓲ ꓟꓯꓼ ꓢꓲꓽ ꓒ ꓐꓴ ꓠꓬ ꓪ ꓔꓲ ꓔꓯ ꓠ ꓠꓹ ꓢꓴ ꓥ ꓟ ꓑꓶꓸ ꓓꓴ ꓮ ꓡꓲ ꓥ ꓟꓲ ꓬꓲ ꓡꓯꓼ ꓚꓳꓸ ꓗꓪ ꓔꓬ ꓢꓴ ꓬꓲ ꓐꓯ ꓘꓶꓽ ꓔꓯ ꓠ ꓠꓹ ꓢꓴ ꓬꓲ ꓢꓲ ꓔꓯ ꓪꓴꓸ ꓓꓵ ꓕꓱꓼ ꓢꓴ ꓖꓳ ꓡꓱ ꓗꓷ ꓡꓰ ꓟ ꓔꓯ ꓣꓳ ꓕꓱ ꓡꓱ ꓡꓳꓸ ꓓꓳ ꓡ꓿ ꓕꓲ ꓔꓱꓹ ꓐꓯ ꓠꓬ ꓣꓳ ꓮꓽ ꓘꓶꓸ ꓫꓱꓸ ꓤ ꓓꓴ ꓙꓳ꓿ ꓪꓴꓸ ꓡꓰ ꓥ ꓟꓲ ꓬꓲ ꓪꓽ ꓠꓲꓹ ꓟ ꓮ ꓡꓲ ꓔꓳꓸ ꓫꓵꓽ ꓞꓳ ꓤ ꓥ ꓟ ꓣꓳ ꓙꓲ ꓙꓲ ꓟꓽ ꓢꓷꓸ꓿ ꓪ ꓕꓯ ꓪꓴ-ꓢ ꓠꓬ ꓬꓲ ꓪꓽ ꓔꓯ ꓖꓳ ꓡꓱ ꓗꓷ ꓡꓰ ꓝꓲ ꓕꓯ 13 ꓝꓲꓸ ꓗꓪ ꓖꓳ ꓗꓸ ꓠꓯꓸ ꓪ ꓔꓲ ꓡꓰ ꓢ ꓧꓪꓹ ꓕꓲ ꓧꓪꓹ ꓬꓲ-ꓡꓲ-ꓬ ꓔꓯ ꓘꓴꓻ ꓬꓰ ꓠꓹ ꓟ ꓟꓯꓼ ꓢꓲꓽ ꓒ ꓕꓲ ꓣꓳˍ ꓐꓰ ꓟꓯꓼ 50 ꓣꓳ ꓔꓲ ꓝꓲ ꓩꓴ ꓗꓷˍ ꓡꓳ꓿ ꓟꓯꓼ ꓢꓲꓽ ꓒ ꓕꓱ ꓢ ꓣꓳ ꓕꓲ ꓣꓳ ꓟ ꓠꓬ ꓬꓲ-ꓡꓲ-ꓬ ꓔꓬ ꓗꓪ ꓛꓲ ꓬꓰ ꓕꓯ ꓬꓲ ꓟꓲꓽ ꓙꓬ ꓗꓪ ꓛꓲ ꓝꓲꓸ ꓖꓶ ꓔ ꓢꓲ ꓪꓴ-ꓢ ꓡ ꓞꓳ ꓥꓪ ꓐꓰ ꓥꓪ ꓟꓯꓼ ꓕꓱ 50 ꓣꓳ ꓔꓯ ꓫꓱꓸ ꓤ ꓡꓯ ꓕꓱ ꓟ ꓠꓲ ꓓꓰꓽ ꓗꓴ ꓔ ꓐꓷˍ ꓥ꓿ ꓧꓶꓸ ꓕꓯ ꓕꓲ ꓜꓴꓻ ꓟ ꓖꓶ ꓓꓰꓽˍ ꓐꓯˍ ꓡꓲ ꓗꓷ ꓗꓳꓸ ꓠꓯ ꓬꓲꓼ ꓠꓲ ꓢꓪ ꓐꓯˍ ꓠꓴ ꓔꓬ ꓗꓪ ꓡ ꓗꓷ ꓢꓴ ꓟꓯꓼ ꓢꓲꓽ ꓒ ꓠꓬꓲꓽ ꓣꓳ ꓟ ꓡꓰ ꓐꓰ ꓬꓲ ꓪꓽ ꓟꓯꓼ ꓒ ꓐꓴ ꓔꓯ ꓟꓴꓽ ꓗꓪ ꓗꓪ ꓐꓰ ꓬꓯꓼ ꓡ ꓟ ꓮꓸ ꓔꓳꓸ ꓡꓰ ꓛꓴ ꓢꓰꓽ ꓗꓷ ꓟ ꓡꓰ ꓐꓰ ꓥꓪ ꓠꓴꓽ ꓔꓯ ꓟꓽ ꓗꓷ ꓡꓰ ꓝꓲ ꓠꓹ ꓟ ꓫꓱꓸ ꓤ ꓡꓯ ꓐꓯˍ ꓡꓳ ꓕꓱ꓿ ꓪꓴꓸ ꓐꓯ ꓠꓯ ꓓꓰꓽ ꓗꓴ ꓔ ꓢꓲꓽ ꓐꓷ ꓕꓲ ꓜꓴꓻ ꓟ ꓓꓰꓽ ꓗꓷ ꓕꓯ ꓬꓰ ꓧꓳꓽ ꓧꓪ ꓬꓲ ꓝꓲ ꓓꓴ ꓡꓰ ꓬꓲ-ꓡꓲ-ꓬ ꓔꓯ ꓠꓴ ꓠꓬ ꓟꓽ ꓙꓳ ꓙꓳ ꓟꓯꓼ ꓢꓲꓽ ꓒ ꓕꓱ ꓕꓲ ꓣꓳˍ ꓐꓰ ꓬꓯꓼ ꓙꓰ ꓛꓵꓽˍ ꓡꓳ ꓐꓯ ꓠꓬꓲ ꓬꓲ ꓠꓬ ꓟꓯꓼ ꓢꓲꓽ ꓒ ꓔꓯ ꓛꓳ ꓙꓰ ꓢꓲ ꓪ ꓔꓲ ꓔꓬ ꓗꓪ ꓙꓰˍ ꓡꓳ꓿ ꓪ ꓔꓲ ꓔꓬ ꓗꓪ ꓛꓲ ꓬꓰ ꓠꓬ ꓬꓲ-ꓡꓲ-ꓬ ꓡꓰ ꓪ ꓔꓲ ꓔꓯ ꓬꓰ ꓧꓳꓽ ꓧꓪ ꓡꓰ ꓕꓱ ꓡꓱ ꓐꓯ ꓩꓴ ꓡ ꓡꓳ꓿ ꓬꓲ-ꓢꓷ-ꓡꓰ ꓟꓵꓽ ꓗꓪ ꓪꓴ-ꓢ ꓟꓽ ꓙꓳˍ ꓟ ꓡꓰ ꓐꓰ ꓠꓴ ꓠꓬ ꓝꓲ ꓓꓴ ꓝꓲ ꓢꓲ ꓬꓲ ꓘꓶꓻ ꓣꓷ ꓢꓴ ꓢꓲ ꓑ ꓡꓲ ꓜꓲ ꓐꓶ ꓔꓯ ꓓꓰꓽ ꓠ ꓠꓬꓲ ꓝꓲˍ ꓡ꓿ ꓠꓴ ꓕꓱ ꓡꓱ ꓬꓰ ꓗꓷ ꓠꓬꓲ ꓠꓴ ꓠꓬ ꓠꓻ ꓓꓴ ꓕꓱ ꓟ ꓗꓪ ꓐꓰ ꓟꓽ ꓓ ꓡꓰ꓿ ꓮ ꓡꓲ ꓥ ꓟꓲ ꓠꓴ ꓠꓽ ꓫꓵꓻ ꓥꓳ ꓐꓯˍ ꓡꓳ ꓐꓰ ꓐꓯ ꓖꓶˍ ꓡꓳ꓿ ꓖꓳ ꓡꓱ ꓠꓬ ꓬꓰ ꓧꓳꓽ ꓧꓪꓽ ꓡꓰ ꓬꓲ-ꓡꓲ-ꓬ ꓗꓪ ꓐꓰ ꓐꓯ ꓗꓷ ꓟ ꓡꓰ ꓐꓰ ꓬ-ꓦ-ꓜꓲ-ꓬ ꓠꓬ ꓫꓵꓻꓳ꓿ ꓬꓲ ꓠꓬ ꓤ ꓟꓽ ꓙꓳ ꓠꓬꓲ ꓬꓲ ꓠꓬꓲ ꓤ ꓬꓳ-ꓡ ꓠꓬ ꓬꓲ ꓔꓯ ꓝꓸ ꓢꓲ ꓪ ꓔꓲ ꓬꓲ-ꓢꓷ-ꓡꓰ ꓪ ꓔꓲ ꓣꓱꓽˍ ꓡꓳ꓿ ꓕꓱ ꓟ ꓠꓬ ꓬꓳ-ꓫꓬ-ꓩ ꓬꓲ ꓤ ꓬ-ꓧꓳ-ꓡ-ꓟꓷ ꓬꓴ-ꓔ ꓪ ꓔꓲ ꓜꓱꓽˍ ꓟ ꓠꓬꓲꓽ ꓘꓳꓼ ꓕꓲ ꓘꓳꓼ ꓗꓪ ꓥ ꓡꓳ꓿ ꓬ-ꓧꓷ-ꓜꓷ-ꓬ ꓡꓰ ꓬꓰ ꓗꓷ ꓟ ꓠꓱꓸ ꓐꓯꓼ ꓕꓲ ꓫꓵꓽ ꓫꓵꓽ ꓠꓬ ꓬꓲ-ꓢꓷ-ꓡꓰ ꓚ ꓟꓲꓽ ꓕꓳ ꓶ ꓗꓪ ꓐꓳ ꓔ ꓡꓳ꓿ ꓪ ꓔꓲ ꓬ-ꓦ-ꓬ-ꓜꓷ ꓕꓲ ꓣꓳ ꓟ ꓠꓬ ꓬꓲ ꓒ ꓔꓯ ꓝꓸ ꓢꓲ ꓠꓬꓲ ꓘꓳꓼ ꓡꓰ ꓪ ꓔꓲ ꓜꓱꓽ ꓢꓲ ꓠꓲ ꓠꓬꓲ ꓮ ꓟꓶ ꓕꓲ ꓝꓸ ꓚꓳ ꓞꓰ ꓐꓷ ꓞꓰ ꓔ ꓠꓽ ꓠꓲ ꓮꓽ ꓘꓶꓸ ꓬꓲ ꓘꓴꓽ ꓗꓪ ꓠ ꓓꓴ ꓡꓰ ꓟ ꓑꓶꓸ ꓓꓴ ꓠꓲ ꓮ ꓡ ꓠ ꓓ ꓡꓰ ꓟꓽ ꓓ ꓠꓽ ꓔ ꓛꓳ ꓐꓯ ꓠꓲ ꓮꓸ ꓫꓵ ꓕꓲ ꓟ ꓠꓬꓲ ꓔꓲ ꓐꓶꓽ ꓗꓷ ꓥ ꓟꓽ ꓢꓷꓸ ꓗꓳ ꓓꓱꓽ ꓗꓪ ꓮꓽ ꓘꓶꓸ ꓠꓻ ꓬꓲ ꓐꓶ꓿ ꓮ ꓕꓯ ꓬꓲ ꓪꓴꓸ ꓟ ꓔꓯ ꓓꓻ ꓡ ꓓꓴ ꓥ ꓐꓯ ꓓꓴ ꓟ ꓬꓲ-ꓡꓲ-ꓬ ꓔꓯ ꓘꓴ ꓢꓲ ꓓꓰꓽ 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 ꓟ ꓪ ꓟꓽ ꓥ ꓪꓴꓽ ꓫꓵꓽ ꓕꓯ ꓢꓲ ꓕꓱ ꓡꓱ ꓓꓰꓽ ꓬꓲ ꓕꓽ ꓠꓽ ꓠꓲ ꓪꓴ-ꓢ ꓠꓲ ꓠꓴ ꓔꓯ ꓠꓬ ꓥꓪ ꓟꓽ ꓚꓬꓴ ꓙ ꓪ꓾ ꓠꓴ ꓠꓬ ꓓꓻ ꓡꓰ ꓓꓴ ꓟꓽ ꓙꓳ꓿ ꓮ ꓕꓯ ꓬꓹ-ꓦ ꓪ ꓕꓲ ꓔꓯ ꓡꓰ ꓐꓯ ꓠꓴ ꓕꓲ ꓜꓶꓻ ꓗꓪ ꓟꓽ ꓗꓷ ꓡꓰ ꓝꓲ ꓠꓴ ꓤ ꓠꓱ ꓕꓲ ꓑ ꓟ ꓗꓪ ꓗꓳ ꓑꓳ ꓕꓲ ꓡꓰ ꓠꓴ ꓔꓯ ꓟꓸ ꓙꓽ ꓟ ꓚꓵ ꓩꓴ ꓓꓴ ꓥ ꓐꓯ ꓓꓴ ꓟ ꓬꓲ ꓪꓴꓸ ꓫꓵ ꓓꓴ ꓟ ꓕꓱ ꓕꓱ ꓟ ꓥ ꓐꓷ꓿ ꓮ ꓕꓳ ꓟ ꓬꓲ ꓠꓬꓲ ꓤ ꓬꓳ-ꓡ ꓐꓱ ꓫꓵꓽ ꓖꓶ ꓕꓲ ꓣꓳ ꓙꓳˍ꓿ ꓮ ꓟꓶ ꓬꓲ ꓩꓴ ꓐꓯ ꓢꓴ ꓟ ꓬꓲ ꓩꓴ ꓐꓯ ꓢꓴ ꓟ ꓔꓯ ꓬꓲ-ꓡꓲ-ꓫꓸ ꓠꓲ ꓟꓲ ꓞꓶ ꓟꓲ ꓖꓶ ꓗꓷ ꓕꓯ ꓬꓲ ꓩꓴ ꓠꓬ ꓕꓲ ꓟ ꓕꓲ ꓟ ꓕꓲ ꓟ ꓬꓲ ꓢꓲ ꓠꓲ ꓕꓲ ꓬꓹ-ꓦ ꓪ ꓔꓲ ꓕꓱ ꓟ ꓮꓽ ꓚꓵ ꓬꓲ ꓤ ꓬꓲ ꓠꓱ ꓬꓲ ꓕꓲ ꓠꓱ ꓞꓳ ꓪꓴꓸ ꓗꓪ ꓞꓳ ꓪꓴꓽ ꓞꓳ ꓟ ꓮꓽ ꓚꓵ ꓔꓯ ꓬꓲ ꓪꓽ ꓕꓴ ꓢꓲ ꓠꓲ ꓮ ꓣꓳ ꓠꓲꓽ ꓤ ꓕꓱ ꓟ ꓔꓯ ꓪꓴꓸ ꓓꓵ ꓕꓱ ꓠꓹ ꓟ ꓑꓯꓽ ꓕꓲ ꓟ ꓬꓰ ꓡꓯ ꓐꓯ ꓢꓲ ꓠꓲ ꓗꓶꓸ ꓐꓷ ꓡꓰ꓿ ꓮꓽ ꓙꓵ ꓢꓴ ꓜꓲꓼ ꓡ ꓝꓲ ꓢꓲ ꓜꓲꓼ ꓡ ꓕꓽ ꓠꓽ ꓠꓲ ꓮꓽ ꓙꓵ ꓢꓴ ꓕꓱ ꓡꓰ ꓞꓳ ꓪꓴꓽ ꓞꓳ ꓟ ꓙꓳ ꓙꓳ ꓜꓲꓼ ꓡ ꓕꓯ ꓟꓬ ꓖꓴ ꓧꓪ ꓖꓶ ꓠꓲ ꓜꓻ ꓧꓪ ꓖꓶ ꓜꓽ ꓠꓲ ꓜꓻ ꓜꓽ ꓝꓲ ꓢꓲ ꓠꓲ ꓞꓳ ꓪꓴꓽ ꓞꓳ ꓟ ꓙꓳ ꓙꓳ ꓫꓵꓽ ꓞꓲ ꓣꓳ ꓞꓳ ꓘꓹ ꓗꓪ ꓟ ꓕꓲ ꓘꓹ ꓟ ꓗꓪ ꓡꓰ ꓡꓰ ꓠꓲ ꓪꓴꓸ ꓡꓰ ꓜꓲꓼ ꓡ ꓕꓽ ꓠꓽ ꓠꓲ ꓗꓸ ꓘꓶꓽ ꓟ ꓮꓽ ꓙꓵ ꓝꓲ ꓗꓷ ꓢꓲ ꓠꓲ ꓒ ꓫꓬꓸ ꓔꓯ ꓬꓲ ꓟꓯꓼ ꓤ ꓠꓲ ꓪꓴꓸ ꓡꓰ ꓮꓽ ꓙꓵ ꓢꓰꓼ ꓩꓴ ꓗꓷ ꓝꓲ ꓬꓲ-ꓡꓲ-ꓬ ꓔꓯ ꓬꓲ-ꓡꓲ-ꓬ ꓠꓲ ꓐꓯ ꓓꓴ ꓟ ꓠꓴ ꓔꓯ ꓝꓸ ꓬꓰˍ ꓟ ꓗꓪ ꓠꓬ ꓠꓴ ꓛꓲ ꓓꓴ ꓗꓪ ꓚ ꓢꓴ ꓕꓲ ꓜꓴ ꓟ ꓔꓯ ꓟꓽ ꓜꓰꓻ ꓝꓲ ꓐꓯ ꓫꓵ꓿ ꓪꓴ-ꓢ ꓐꓯ ꓟꓴ ꓘꓶꓽˍ ꓟ ꓦꓬꓼ ꓠꓬꓲ ꓠꓬ ꓮꓽ ꓠꓱ ꓕꓯ ꓖꓶ ꓖꓳ ꓡꓱ ꓙꓳˍ꓿ ꓮ ꓟꓶ ꓠꓬ ꓣꓱꓽ ꓠꓬ ꓣꓱꓽ ꓛꓰ ꓦꓬꓼ ꓠꓬꓲ ꓗꓪ ꓔꓬ ꓟ 2000 ꓘꓳꓼ ꓡꓳ ꓡ ꓟ ꓠꓯꓸꓼ ꓗꓪ ꓪꓴ-ꓢ ꓡꓰ ꓘꓴ ꓜꓲ ꓞꓳ ꓡꓳꓸ ꓔꓬ ꓟ ꓜꓶꓻ ꓗꓪ 2000 ꓘꓳꓼ ꓕꓱ ꓟ ꓗꓪ ꓐꓯ ꓟꓴ ꓟ ꓪꓴꓸ ꓟ ꓡꓰ ꓐꓰ ꓔꓶ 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 ꓐꓯ ꓟꓴ ꓘꓶꓽ ꓡ ꓟ ꓟꓽ ꓟꓳꓻ ꓐꓯ ꓠ ꓔ ꓥꓳ꓿ ꓖꓳ ꓡꓯ ꓟꓲ ꓕꓱ ꓟ ꓣꓳ ꓘꓴ ꓜꓲ ꓞꓳ ꓦꓬꓼ ꓠꓬꓲ ꓡꓳꓹ ꓬꓲ ꓕꓽ ꓠꓽ ꓠꓲ ꓬꓲ-ꓢꓷ-ꓡꓰ ꓐꓴ ꓜꓶꓻ ꓕꓲ ꓧꓪꓹ ꓤ ꓕꓲ ꓑꓹ ꓤ ꓡ ꓓꓴ ꓬꓰ 7 ꓘꓳꓼ ꓛꓲ ꓮ ꓕꓽ ꓠꓽ ꓠꓲ ꓘꓴ ꓜꓲ ꓞꓳ ꓟꓯꓸ ꓡꓯꓸ ꓟ ꓔꓯ ꓧꓳꓽ ꓓꓳ ꓬꓰ ꓗꓸ ꓠꓯꓸ ꓢꓲ ꓠꓽ ꓠꓲ ꓟꓲ ꓠꓯ ꓡ ꓞꓳ ꓥꓶˍ ꓟ ꓔꓯ ꓟꓲ ꓟꓸ ꓙꓽ꓿ ꓬꓲ-ꓢꓷ-ꓡꓰ ꓡ ꓞꓳ ꓐꓴ ꓥ ꓟꓲ ꓚꓲ ꓛꓬ ꓟꓵꓽ ꓗꓪ ꓡ ꓛꓲ ꓥ ꓟꓲ ꓪꓴ-ꓢ ꓔꓯ ꓒꓵꓽ ꓟꓽ ꓗꓴꓸ꓾ ꓪꓴ-ꓢ ꓔꓯ ꓪꓴꓸ ꓓꓵ ꓕꓱꓼ ꓟꓽ ꓗꓴꓸ꓾ ꓬꓰ-ꓢꓴ ꓔꓯ ꓣꓷꓠꓸ ꓟꓽ ꓫꓳ꓿ ꓬꓲ ꓪꓽ ꓔꓯ ꓫꓸ ꓙꓵ ꓟꓶ ꓙꓵ ꓟ ꓠꓬ ꓟꓽ ꓓ ꓟ ꓟꓲ ꓠꓯ ꓡ ꓞꓳ ꓠꓬ ꓬꓲ-ꓢꓷ-ꓡꓰ ꓔꓯ ꓔꓱꓹ ꓠꓬꓲ ꓡ ꓓꓴ ꓬꓰ꓿ ꓪꓴꓸ ꓗꓪ ꓫꓸ ꓙꓵ ꓟ ꓠꓬ ꓬꓲ-ꓢꓷ-ꓡꓰ ꓡ ꓞꓳ ꓔꓯ ꓟꓸ ꓔꓱꓹ ꓡꓰ ꓠꓹ ꓟ ꓐꓱ ꓟꓸ ꓔꓬ ꓟ ꓗꓪ ꓟꓲ ꓠꓯ ꓡ ꓞꓳ ꓔꓯ ꓥ ꓟꓲ ꓐꓯ ꓟꓴ ꓘꓶꓽ ꓟ 7 ꓘꓳꓼ ꓕꓱ ꓟ ꓗꓪ ꓠꓬ ꓞꓳ ꓤ ꓠꓬ ꓟꓳꓸ ꓖꓶ ꓓꓴ ꓕꓳ ꓗꓪ ꓔꓱꓹ ꓠꓬꓲ ꓕꓯ ꓥ꓿ ꓬꓲ ꓪꓴꓸ ꓕꓲ ꓪꓸ ꓞꓳ ꓤ ꓫꓵꓻ ꓐꓯˍ ꓟ ꓠꓬ ꓟꓳꓸ ꓖꓶ ꓓꓴ ꓕꓳ 6 ꓕꓱ ꓗꓪ ꓟꓲ ꓠꓯ ꓗꓪ ꓡꓲ ꓐꓱ ꓕꓲ ꓐꓱ ꓫꓵꓻ ꓙꓳ꓿ ꓗꓸ ꓠꓯꓸ ꓕꓲ ꓪꓸ ꓐꓯˍ ꓠꓬ ꓟꓲ ꓠꓯ ꓗꓪ ꓢ ꓐꓱ ꓕꓲ ꓐꓱ ꓫꓵꓻ ꓙꓳ꓿ ꓗꓸ ꓠꓯꓸ ꓕꓲ ꓪꓸ ꓞꓳ ꓤ ꓟꓯꓸ ꓕꓱ ꓡꓰ ꓟꓵꓽ ꓗꓪ ꓚꓳ ꓮ ꓕꓲ ꓟ ꓞꓰꓻ ꓡ ꓢꓲ ꓠꓲ ꓮꓸ ꓙꓰ ꓖꓳ ꓟ ꓠꓲ ꓓꓳ ꓟꓽ ꓙꓲ ꓢꓲ ꓠꓲ ꓞꓳ ꓤ ꓫꓵꓻ ꓓꓴ ꓟ ꓝꓮꓲ ꓡꓲ ꓐꓱ ꓕꓲ ꓐꓱ ꓫꓵꓻ ꓙꓳ꓿ ꓪꓴꓸ ꓟ ꓠꓴ ꓔ ꓠꓬꓲ ꓠꓯ ꓡꓲ ꓐꓱ ꓕꓲ ꓐꓱ ꓡꓲ ꓐꓱ ꓕꓲ ꓐꓱ ꓕꓽ ꓕꓲ ꓐꓶꓽ ꓥꓳ꓿ ꓕꓲ ꓐꓶꓽ ꓟꓽ ꓗꓪ ꓚꓳ ꓕꓲ ꓪꓽ ꓢ ꓐꓱ ꓕꓲ ꓐꓱ ꓐꓯ ꓩꓴ ꓕꓽ ꓠꓽ ꓠꓲ ꓮꓽ ꓡ 10 ꓩꓴ ꓗꓪ ꓚꓳ ꓠꓲ ꓦꓰꓼ ꓩꓴ ꓥ ꓠꓬ ꓥꓪꓽ ꓩꓴ ꓗꓪ ꓚꓳ ꓡꓲ ꓩꓴ ꓠꓬ ꓞꓳ ꓤ ꓠꓬ ꓫꓸ ꓙꓵ 7 ꓘꓳꓼ ꓕꓱ ꓟ ꓠꓯꓸꓼ ꓗꓪ ꓫꓵꓻ ꓓꓴ ꓬꓰ ꓫꓵ꓿ ꓕꓱ ꓡꓱ ꓫꓵꓻ ꓕꓯ ꓪꓴ-ꓢ ꓠꓲ ꓟꓲ ꓠꓯ ꓔꓯ ꓐꓯ ꓟꓴ ꓘꓶꓽ ꓟ ꓑꓶꓸ ꓓꓴ ꓠꓲ ꓕꓱ ꓡꓱ ꓗꓷ ꓡꓰ ꓕꓯ ꓫꓸ ꓙꓵ 7 ꓘꓳꓼ ꓕꓱ ꓟ ꓡꓳꓹ ꓬꓰ ꓟ ꓗꓪ ꓣꓳ ꓘꓴ ꓜꓲ ꓞꓳ ꓔꓯ ꓠꓽ ꓠꓲ 1000 ꓘꓳꓼ ꓪ ꓔꓲ ꓜꓱꓽ ꓟ ꓗꓪ ꓬꓰ-ꓢꓴ ꓐꓰ ꓕꓲ ꓛꓳꓺ ꓬꓯꓼ ꓡ ꓢꓲ ꓠꓲ 1000 ꓘꓳꓼ ꓪ ꓔꓲ ꓜꓱꓽ ꓟ ꓗꓪ ꓝꓸ ꓬꓰ ꓠꓹ ꓟ ꓣꓳ ꓕꓲ ꓜꓴꓻ ꓟ ꓥꓳ꓿ ꓠꓴ ꓙꓲˍ ꓟꓽ ꓙꓲˍ꓿ ꓢꓲꓽ ꓫꓬ ꓔꓳ ꓗꓪ ꓠꓬ ꓬꓰ-ꓢꓴ ꓠꓬ 1000 ꓘꓳꓼ ꓪ ꓔꓲ ꓜꓱꓽ ꓡ ꓥ ꓐꓯˍ ꓥ꓿ ꓬꓰ-ꓢꓴ ꓠꓬꓲꓽ ꓧꓪꓹ ꓕꓲ ꓧꓪꓹ ꓬꓯꓼ ꓡ ꓟ ꓠꓬ ꓟꓬꓱꓽ ꓪꓴꓽ ꓗꓪ ꓘꓴ ꓜꓲ ꓞꓳ ꓔꓯ ꓡ ꓧꓳꓽ ꓡ ꓟ ꓔꓯ ꓟꓽ ꓐꓯˍ꓿ ꓳ ꓠꓬ ꓟꓬꓱꓽ ꓪꓴꓽ ꓕꓲ ꓔꓱꓹ ꓗꓪ ꓬꓯꓼ ꓡ ꓢꓲ ꓠꓲ ꓠꓬꓲ ꓢꓲ ꓜꓲꓻ ꓡꓯꓽ ꓘꓳ ꓬꓰ ꓐꓯˍ ꓥ꓿ ꓗꓸ ꓠꓯꓸ ꓟꓳꓸ ꓖꓶ ꓓꓴ ꓕꓳ ꓗꓪ ꓐꓯˍ ꓟ ꓐꓰ ꓘꓶꓽ ꓫꓵꓽ ꓡꓱ ꓮꓽ ꓟꓯꓹ ꓖ ꓗꓪ ꓐꓯ ꓬꓰ-ꓢꓴ ꓔꓯ ꓟꓴꓽ ꓗꓪ ꓗꓪ ꓧꓳꓽ ꓓꓯ ꓙꓰˍ ꓕꓽ ꓟꓴꓽ ꓗꓪ ꓝꓲ ꓓꓴ ꓠꓬꓲꓽ ꓣꓳ ꓠꓲ ꓐꓯ ꓓꓴ ꓟ ꓡꓳꓹ ꓬꓰ ꓟ ꓦꓬꓼ ꓠꓬꓲ ꓗꓪ ꓠꓬ ꓬꓰ-ꓢꓴ ꓕꓱ ꓕꓲ ꓣꓳ ꓠꓬ ꓝꓮꓲ ꓕꓲ ꓪꓺꓼ ꓕꓱ ꓗꓪ ꓬꓯꓼ ꓡ ꓥ ꓐꓯ ꓫꓵ ꓙꓱ-ꓣꓴ-ꓢ-ꓡꓱ ꓗꓪ ꓮ ꓡꓲ ꓓꓯ ꓙꓰ ꓠꓬ ꓮ ꓡꓲ ꓬꓯꓼ ꓡ ꓥ ꓐꓯ ꓕꓯ ꓝꓮꓲ ꓕꓲ ꓧꓪꓹ ꓬꓯꓼ ꓡ ꓕꓯ ꓠꓬ ꓘꓴ ꓜꓲ ꓞꓳ ꓔꓯ ꓟꓲ ꓟꓯꓸ ꓡꓯꓸ ꓟ ꓔꓯ ꓟꓲ ꓧꓳꓽ ꓢꓲ ꓙꓱ-ꓣꓴ-ꓢ-ꓡꓱ ꓗꓪ ꓬꓯꓼ ꓡ ꓢꓲ ꓠꓬꓲ ꓐꓯ ꓟꓴ ꓘꓶꓽ ꓠꓹ ꓔ ꓟ ꓟꓲ ꓠꓯ ꓡ ꓞꓳ ꓔꓯ ꓐꓯ ꓟꓴ ꓕꓲ ꓑꓹ ꓘꓶꓽ ꓗꓷ ꓠꓬ ꓕꓲ ꓔꓴ ꓘꓳꓼ ꓪ ꓔꓲ ꓜꓱꓽ ꓡꓯꓼ ꓫꓴ ꓖꓶ ꓠꓹ ꓔ ꓢꓴ ꓟ ꓔꓯ ꓖꓶ꓾ ꓡꓯꓼ ꓪ ꓖꓶ ꓠꓹ ꓔ ꓢꓴ ꓟ ꓔꓯ ꓖꓶ꓾ ꓟꓲ ꓐꓬꓱꓼ ꓘꓶꓽ ꓑꓵꓸ ꓠꓹ ꓔ ꓟ ꓔꓯ ꓑꓵꓸ ꓢꓲ ꓘꓴ ꓜꓲ ꓞꓳ ꓠꓬ ꓬꓰ-ꓢꓴ ꓐꓰ ꓕꓲ ꓪꓺꓼ ꓕꓲ ꓔꓴ ꓘꓳꓼ ꓪ ꓔꓲ ꓜꓱꓽ ꓥ ꓕꓱ ꓡꓱ ꓐꓯ꓿ ꓣꓳ ꓥꓳ ꓡꓳꓸ ꓓꓴ ꓓꓽ ꓟ ꓕꓱ ꓟ ꓥꓳ꓿ ꓮꓽ ꓠꓱ ꓬꓲ-ꓡꓲ-ꓬ ꓦꓬꓼ ꓠꓬꓲ ꓗꓪ ꓬꓲ ꓪꓽ ꓟꓳꓸ ꓔ ꓟ ꓬꓲ ꓪꓽ ꓟꓳꓻ ꓟ ꓠꓬ ꓪꓴ-ꓢ ꓠꓲ ꓙꓵꓽ ꓡ ꓟ ꓣꓳ ꓟꓲ-ꓢ-ꓬ ꓓ-ꓪꓵ ꓞꓲ ꓤ ꓡꓯꓹ ꓤ ꓕꓱ ꓟ ꓔꓴ ꓡ ꓢꓲ ꓠꓲ ꓙꓵꓽ ꓡ ꓓꓴ ꓟ ꓔꓯ ꓠꓬ ꓖꓳ ꓕꓯ ꓗꓪ ꓚꓳ ꓬꓰ-ꓢꓴ ꓡ ꓟ ꓦꓬꓼ ꓠꓬꓲ ꓗꓪ ꓚꓵ ꓕꓱ ꓡꓱ ꓠ ꓐꓽ ꓕꓲ ꓥꓳ ꓡꓳꓸ ꓠꓬꓲ ꓪꓴ-ꓫꓵ꓿ ꓪꓴꓸ ꓡꓰ ꓬꓰ-ꓢꓴ ꓡ ꓕꓯ ꓟꓳꓻ ꓟꓽ ꓘꓴ꓾ ꓟꓳꓻ ꓟꓽ ꓘꓴ ꓕꓯ ꓕꓲ ꓪꓽ ꓔꓲ ꓠꓽ ꓩꓴ ꓢꓲ ꓢꓲ ꓠꓲ ꓮ ꓟꓶ 2000 ꓘꓳꓼ ꓡꓳ ꓡ ꓪ꓿ ꓮ ꓟꓶ ꓡꓳ ꓬꓰ ꓟ ꓦꓬꓼ ꓠꓬꓲ ꓗꓪ ꓫꓵꓽ ꓪꓴ ꓮ ꓡꓲ ꓫꓵꓽ ꓓꓳ ꓡ ꓓꓴ ꓬꓰ ꓐꓯ ꓟ ꓣꓳ ꓟꓲꓽ ꓕꓯ ꓢꓲ ꓗꓪ ꓬꓲ ꓙꓲ ꓙꓳ ꓕꓯ ꓮꓽ ꓔꓲ ꓢꓳ ꓠ ꓔ ꓛꓳꓽ ꓒꓯꓹ ꓪꓴꓽ ꓕꓲ ꓠꓬꓲ ꓠꓬꓲ ꓒꓬꓱꓼ ꓡ ꓔꓬ ꓟ ꓟꓲ ꓠꓯ ꓗꓪ ꓒꓬꓱꓼ ꓡ ꓔꓬ ꓟ ꓮꓽ ꓠꓱ ꓕꓲ ꓕꓲ ꓟꓵꓽ ꓗꓪ ꓥꓳ ꓕꓱ ꓬꓲ-ꓢꓷ-ꓡꓰ ꓟꓵꓽ ꓕꓱ ꓟ ꓗꓪ ꓚꓳ ꓔꓲ ꓓꓳꓻ ꓥꓳ꓿ ꓮꓽ ꓟꓲ ꓡꓲ ꓓꓳꓻ ꓥ꓾ ꓠꓬꓲꓸ ꓟꓲ ꓡꓲ ꓓꓳꓻ ꓥ꓿ ꓫꓲ-ꓡꓲ-ꓬ ꓠꓲ ꓐꓳꓽ ꓩꓴ ꓓꓴ ꓪ ꓪꓴꓸ ꓠꓬꓲ ꓕꓱ ꓗꓪ ꓬꓰ ꓘꓪ ꓚꓳ ꓠꓲ ꓬꓰ-ꓟꓷ ꓗꓪ ꓚꓳ ꓠꓲ ꓩꓴ ꓓꓴ ꓟ ꓪꓴꓸ ꓡꓰ ꓙꓳ-ꓓꓯ ꓗꓪ ꓚꓳ ꓩꓴ ꓓꓴ ꓟ ꓬꓲ-ꓣ ꓟꓵꓽ ꓗꓪ ꓚꓳ ꓠꓲ ꓬꓲ-ꓣ ꓒ ꓕꓯ ꓜꓱꓽ ꓢꓲ ꓠꓲ ꓐꓳꓽ ꓩꓴ ꓓꓴ ꓟ ꓪꓴꓸ ꓡꓰ ꓠꓬꓲꓸ ꓚꓳ ꓢꓯꓼ ꓖꓶ ꓢꓲ ꓩꓴ ꓓꓴ ꓟ ꓪꓴꓸ ꓡꓰ ꓚꓳ ꓡꓳ ꓡꓳ ꓢꓴ ꓕꓱ ꓡꓱ ꓮꓽ ꓙꓵ ꓚꓳ ꓜꓲ ꓢꓲ ꓠꓲ ꓮ ꓟꓶ ꓬꓲ-ꓢꓷ-ꓡꓰ ꓔꓯ ꓟꓳꓻ ꓔ ꓡꓰ ꓔꓳꓸ ꓓꓴ ꓟꓳꓼ ꓕꓲ ꓪꓴ ꓕꓲ ꓪꓴ ꓟꓳꓻ ꓔ ꓐꓳ ꓓꓽ ꓟ ꓟ ꓠꓬꓲ ꓚꓳ ꓕꓱ ꓡꓱ ꓐꓶ ꓩꓴ ꓡ ꓟꓲ ꓠꓯ ꓚꓳ ꓐꓶ ꓙꓱ ꓦꓬ ꓚꓳ ꓟꓽ ꓥ꓿ ꓟꓲ ꓠꓯ ꓚꓳ ꓕꓱ ꓡꓱ ꓐꓶ ꓡ ꓢꓲ ꓠꓲ ꓬꓲ ꓟꓵꓽ ꓗꓪ ꓡ ꓠꓹ ꓟ ꓮꓸ ꓫꓵ ꓔꓯ ꓟꓳꓸ ꓠꓬ ꓮꓸ ꓫꓵ ꓔꓯ ꓐꓶ ꓜꓰꓼ ꓓꓴ ꓟ ꓔꓯ ꓬꓲ ꓪꓴꓸ ꓠꓶꓸ ꓟ ꓗꓷ ꓦꓳ ꓫꓵꓽ ꓙ ꓐꓳ ꓕꓱ ꓟ ꓔꓯ ꓮ ꓔꓯ ꓪꓽ ꓕꓲ ꓗꓪ ꓚꓳ ꓘꓳ-ꓕꓳ ꓡꓰ ꓠꓹ ꓪꓴꓽ ꓫꓵꓽ ꓕꓱ ꓗꓪ ꓕꓱ ꓡꓱ ꓖꓳ ꓡꓱ ꓖꓳ ꓡꓱ ꓙꓱ ꓝꓲ ꓐꓴ ꓢꓲ ꓗꓪ ꓖꓪ ꓛꓲ ꓕꓽ ꓔꓶꓹ ꓕꓯ ꓢꓲ ꓠꓲ ꓗꓪ ꓐꓶꓽ ꓡ ꓠꓹ ꓟ ꓐꓳꓽ ꓟ ꓮ ꓠꓬꓲ ꓢꓶꓽ ꓙꓽ ꓖꓶ ꓦ ꓢꓯꓼ ꓬꓲ-ꓢꓷ-ꓡꓰ ꓛꓴꓽ ꓙꓳ ꓢꓴ ꓚꓳ ꓡꓳ ꓡꓳ ꓠꓬꓲ ꓟ ꓕꓲ ꓜꓴ ꓟ ꓙꓽ ꓖꓶ ꓔ ꓓꓴ ꓟ 250,000 ꓢꓶ꓿ 250,000 ꓢꓶ ꓟ ꓠꓬ ꓬꓲ ꓪꓽ ꓟꓵꓽ ꓗꓪ ꓐꓳꓽ ꓩꓴ ꓡ ꓥꓳ ꓟꓯꓸ ꓠꓯ ꓠꓲ ꓡꓳ ꓒꓱ ꓕꓲ ꓟ ꓡꓰ ꓟꓽ ꓜꓰꓽ ꓬꓲ ꓪ꓿ ꓮꓽ ꓙꓵ ꓛꓬ ꓐꓰ ꓗꓴꓸ ꓕꓴ ꓗꓷ ꓡꓰ ꓪ꓿ 24 ꓙꓵꓻ ꓗꓪ ꓗꓷ ꓡꓰ ꓓꓻ ꓕꓱ ꓟ ꓮ ꓕꓯ ꓬꓲ ꓪꓽ ꓠꓲ ꓕꓲ ꓠꓬꓲ ꓕꓲ ꓠꓬꓲ ꓐꓯ ꓠꓬꓲ ꓓꓳ ꓠꓯ ꓠꓲ ꓕꓲ ꓠꓬꓲ ꓟꓵꓽ ꓟ ꓙꓳ ꓥ ꓟꓲ ꓮꓸ ꓫꓵ ꓑꓶꓸ ꓓꓴ ꓕꓲ ꓡꓯꓼ ꓕꓲ ꓪꓴꓸ ꓕꓲ ꓟ ꓟ ꓔꓯ ꓠꓲꓹ ꓜꓳ ꓐꓯ ꓫꓵ꓿ ꓮꓸ ꓫꓵ ꓑꓶꓸ ꓓꓴ ꓮꓽ ꓠꓱ ꓕꓯ ꓪꓴ-ꓢ ꓡꓰ ꓬꓲ-ꓢ ꓔꓯ ꓢꓲ ꓔ ꓓꓴ ꓟ ꓗꓪ ꓟꓽ ꓥ ꓙꓳ꓿ ꓬꓲ-ꓫꓲ-ꓟ-ꓡꓲ ꓔꓯ ꓢꓲ ꓢꓲ ꓔ ꓥ ꓐꓯ ꓢꓲ ꓠꓲ ꓬꓲ-ꓫꓲ-ꓟ-ꓡꓲ ꓞꓲꓼ ꓤ ꓡꓯꓹ ꓤ ꓟ ꓠꓽ ꓠꓲ ꓕꓲ ꓜꓴ ꓟ ꓥꓳ ꓫꓵ꓿ ꓪ ꓕꓯ ꓬꓲ-ꓢ ꓞꓲꓼ ꓤ ꓡꓯꓹ ꓤ ꓟ ꓠꓽ ꓠꓲ ꓬꓲ-ꓢꓷ-ꓡꓰ ꓕꓲ ꓚꓳꓽ ꓟ ꓡꓰ ꓗꓷ ꓡꓰ ꓫꓵ꓿ ꓕꓲ ꓚꓳꓽ ꓟ ꓟꓽ ꓖꓴ ꓡꓰ ꓕ ꓑꓳꓸ ꓠꓽ ꓠꓲ ꓣꓳ ꓜꓴꓻ ꓟ ꓠꓽ ꓠꓲ ꓠꓬꓲꓸ ꓟꓽ ꓙꓲ ꓡ ꓐꓯ꓾ ꓠꓬꓲꓸ ꓟꓽ ꓙꓲ ꓡ꓿ ꓟꓽ ꓕꓶ ꓣꓳ ꓠꓬꓲꓸ ꓟꓽ ꓕꓶ꓿ ꓪꓴꓸ ꓡꓰ ꓬꓲ ꓪꓽ ꓠꓲ ꓓꓳꓽ ꓙꓽ ꓓꓴ ꓟ ꓠꓽ ꓠꓲ ꓬꓲ-ꓢꓷ-ꓡꓰ ꓕꓱ ꓟ ꓔꓯ ꓠꓽ ꓠꓲ ꓮꓽ ꓙꓵ ꓛꓳ ꓞꓰꓻ ꓡꓰ ꓝꓲ ꓐꓯ ꓢꓲ ꓠꓲ ꓬꓲ-ꓢꓷ-ꓡꓰ ꓒ ꓠꓬ ꓬꓲ ꓪꓽ ꓔꓯ ꓮꓸ ꓫꓵ ꓕꓲ ꓟ ꓡꓰ ꓟꓽ ꓬꓰ ꓙꓰ ꓔ ꓬꓲ ꓪꓽ ꓔꓯ꓾ ꓬꓲ ꓪꓽ ꓟꓵꓽ ꓔꓯ ꓟꓽ ꓢꓰꓼ꓾ ꓬꓲ ꓪꓽ ꓟꓵꓽ ꓔꓯ ꓟꓽ ꓓꓶꓽ꓾ ꓬꓲ ꓪꓽ ꓮꓸ ꓠꓬꓲꓽ ꓟꓽ ꓘꓴꓽ ꓦ꓾ ꓬꓲ ꓪꓽ ꓮꓸ ꓣꓳ ꓟꓽ ꓢꓰꓼ ꓦ꓾ ꓬꓲ ꓪꓽ ꓮꓸ ꓖꓸ ꓟ ꓥ ꓟꓲ ꓟꓽ ꓘꓴꓽ ꓔ꓿ ꓮꓸ ꓫꓵ ꓑꓶꓸ ꓓꓴ ꓕꓲ ꓠꓬꓲ ꓠꓲꓹ ꓜꓳꓽ ꓐꓯ ꓕꓯ ꓦ ꓡꓱ ꓚꓱꓹ ꓑꓶꓸ ꓓꓴ꓿ ꓬꓲ ꓪꓽ ꓠꓬ ꓟꓴ-ꓢꓲ-ꓡꓲ ꓥ ꓕꓯ ꓟꓴ-ꓢꓲ-ꓡꓲ ꓕꓱ ꓟ ꓠꓽ ꓠꓲ ꓮ ꓡꓲ ꓐꓯ ꓥ꓾ ꓮ ꓡꓲ ꓟꓸ ꓔ ꓥ ꓐꓯ ꓕꓯ ꓪꓴ-ꓢ ꓠꓬ ꓬꓲ-ꓢꓷ-ꓡꓰ ꓡ ꓞꓳ ꓕꓱ ꓟ ꓔꓯ ꓡꓳ ꓩꓴ ꓗꓷ ꓢꓲ ꓠꓲ ꓘꓴ ꓜꓲ ꓞꓳ ꓔꓯ ꓕꓲ ꓪꓺꓼ ꓓꓳ ꓡ ꓞꓲ꓿ ꓘꓴ ꓜꓲ ꓞꓳ ꓔꓯ ꓥ ꓟꓲ ꓬꓲ ꓖ ꓟꓽ ꓙꓳ ꓟ ꓑꓶꓸ ꓓꓴ ꓘꓴ ꓜꓲ ꓞꓳ ꓔꓯ ꓥ ꓟꓲ ꓢꓲ ꓡꓳ ꓩꓴ ꓢꓲ ꓠꓲ ꓟꓳ-ꓦ-ꓟꓷ ꓕꓱ ꓟ ꓔꓯ ꓓꓳ ꓡ ꓞꓲ꓿ ꓮ ꓟꓶ ꓠꓬ ꓡꓳꓹ ꓬꓰ ꓟ ꓠꓬ ꓣꓳꓽ ꓓꓰꓽ ꓥ ꓪ꓾ ꓣꓳꓽ ꓓꓰꓽ ꓥ ꓪ꓾ ꓟꓽ ꓙꓳ ꓪ ꓣꓳꓽ ꓓꓰꓽ ꓥ ꓪ꓿ ꓬꓲ ꓪꓽ ꓮ ꓡꓲ ꓐꓯ ꓡꓰ ꓐꓯ ꓮꓽ ꓔꓳ ꓐꓯ ꓠꓬꓹ ꓥ ꓕꓲ ꓐꓱ ꓫꓵ꓿ ꓮꓽ ꓔꓳ ꓐꓯ ꓠꓬꓹ ꓕꓽ ꓠꓽ ꓠꓲ ꓕꓱ ꓙꓲ-ꓢꓴ ꓢꓲ ꓤ ꓡꓰ ꓕꓲ ꓟꓲ ꓠꓯ ꓡꓱꓸ ꓗꓪ ꓮꓽ ꓡ ꓕꓲ ꓔꓴ ꓡ ꓠꓬꓲ ꓙꓳ ꓕꓱ ꓣꓳ ꓦ ꓡꓱ ꓢꓴ ꓐꓴ ꓪꓴ-ꓢ ꓟꓽ ꓠꓵ ꓐꓯ ꓢꓲ ꓡꓳꓹ ꓬꓲ ꓕꓽ ꓮꓸ ꓫꓵ ꓓꓳ ꓬꓲ ꓪꓽ ꓕꓲ ꓠꓬꓲ ꓕꓲ ꓠꓬꓲ ꓧꓪ ꓠꓬ ꓮꓸ ꓫꓵ ꓪꓴꓸ ꓠꓬꓲ ꓟꓯꓻ ꓗꓴꓷꓼ ꓟꓵꓽ꓾ ꓲ-ꓖ-ꓡꓲ ꓟꓵꓽ꓾ ꓬꓳ-ꓣꓳ ꓟꓵꓽ ꓕꓲ ꓫꓵꓽ ꓑ-ꓣꓳ-ꓔꓯ-ꓢꓲ-ꓔꓯ ꓟꓵꓽ ꓕꓱ ꓟ ꓠꓽ ꓕꓲ ꓘꓶꓸ ꓪꓴꓽ ꓡ ꓟꓴ ꓡ ꓓꓴ ꓙꓳ꓿ ꓬꓲ ꓪꓽ ꓬꓰ ꓡ ꓑꓷ ꓟꓵꓽ ꓪꓴꓸ ꓔꓯ ꓠꓽ ꓠꓲ ꓛꓬ ꓐꓲ ꓛꓬ ꓗꓪ ꓘꓶꓽ ꓛꓲ ꓒꓵꓽ ꓡꓰ ꓮ ꓟꓶ ꓢꓲ ꓠꓲ ꓧꓪꓽ ꓞꓶꓻ ꓕꓲ ꓓꓳꓸ ꓧꓪꓽ ꓠꓲ ꓐꓳ ꓠꓬꓹ ꓥ꓿ ꓳ ꓡꓱ ꓠꓲ ꓬꓲ ꓪꓽ ꓠꓲ ꓠꓽ ꓠꓲ ꓐꓯ ꓓꓴ ꓠꓽ ꓠꓲ ꓮ ꓕꓱ ꓟ ꓠꓽ ꓠꓲ ꓙꓲ-ꓢꓴ ꓢꓲ ꓤ ꓔꓯ ꓮ ꓟꓲ ꓛꓴ ꓞꓰꓹ ꓬꓲ ꓝꓲ ꓠꓽ ꓔ ꓟꓽ ꓐꓯ ꓣꓳ ꓟꓸ ꓟꓲ ꓣꓳ ꓟꓸ ꓒ ꓠꓲ ꓟꓸ ꓔ ꓓꓴ ꓟ ꓟꓽ ꓥ ꓟꓽ ꓥ ꓐꓯ ꓠ ꓗꓷ ꓡ ꓠꓽ ꓔ꓿ ꓠꓬꓲ ꓕꓳ ꓕꓲ ꓕꓳ ꓟ ꓠꓽ ꓠꓲ ꓬꓲ-ꓢꓷ-ꓡꓰ ꓕꓱ ꓟ ꓬꓲ ꓚꓰ ꓛꓬ ꓟꓵꓽ ꓗꓪ ꓕꓱ ꓡꓱ ꓬꓲꓼ ꓡ ꓓꓴ ꓟ ꓠꓽ ꓠꓲ ꓬꓲ ꓖ ꓟꓽ ꓙꓳ ꓪ꓿ ꓬꓲ ꓕꓱ ꓗꓪ ꓡꓽ ꓛꓲ ꓡ ꓕꓽ ꓧꓶꓸ ꓕꓯ ꓬꓲ ꓒꓵꓽ ꓒ ꓒꓵꓽ ꓟ ꓔꓬ ꓟꓵꓽ ꓗꓪ ꓡꓽ ꓡ ꓓꓴ ꓟ ꓠꓽ ꓮ ꓡꓲ ꓗꓷ ꓢꓲ ꓡꓽ ꓡ ꓪ ꓐꓱ ꓫꓵ꓿ ꓮ ꓡꓲ ꓗꓷ ꓡꓰ ꓢꓲ ꓠꓲ ꓕꓱ ꓗꓪ ꓠꓬꓹ ꓕꓶꓻ ꓬꓲ ꓥ꓿ ꓮ ꓡꓲ ꓗꓷ ꓬꓲ ꓢꓲ ꓠꓲ ꓥꓪꓽ ꓧꓪꓸ ꓢꓰꓼ꓾ ꓡꓲ ꓧꓪꓸ ꓢꓰꓼ꓾ ꓫꓵꓽ ꓧꓪꓸ ꓢꓰꓼ ꓥ ꓟꓲ ꓣꓳ ꓔꓲ ꓞꓳ ꓬꓲ ꓔꓲ ꓧꓪ ꓣꓳ ꓠꓲꓹ ꓐꓯ ꓓꓳ ꓠꓯ ꓪꓴ-ꓢ ꓠꓬ ꓣꓳ ꓔꓯ ꓬꓲꓻ ꓙ ꓐꓯ ꓖꓴ ꓧꓪ ꓓꓴ ꓟ ꓠꓯ ꓬꓲ ꓔꓯ ꓡꓰ ꓧꓪ ꓬꓲ ꓝꓲ ꓬꓲ ꓟꓵ ꓠꓽ ꓪꓴꓽ ꓡ ꓟꓴ ꓡ꓾ ꓬꓲ ꓠꓽ ꓙꓱ ꓦꓲ ꓡꓰ ꓫꓬꓹ ꓘꓴ꓾ ꓬꓲ ꓠꓽ ꓟꓵ ꓟ ꓠꓽ ꓡꓯꓼ ꓟ ꓪꓴꓸ ꓓꓵ ꓡꓰ ꓟꓽ ꓙꓳ ꓫꓵ꓿ ꓣꓳ ꓠꓽ ꓕꓲ ꓠꓬ ꓟꓵ ꓧꓪ ꓞꓲ ꓕꓲ ꓠꓬ ꓓꓴꓽ ꓙꓳ ꓥ ꓟꓲ ꓬꓲ ꓔꓯ ꓔꓳꓹ ꓧꓪ ꓟꓽ ꓘꓴ ꓟ ꓮꓸ ꓫꓵ ꓑꓶꓸ ꓓꓴ ꓥ ꓟꓲ ꓐꓯ ꓢꓲ ꓠꓲ ꓮ ꓡꓲ ꓥ ꓟꓲ ꓬꓲ-ꓢꓷ-ꓡꓰ ꓕꓱ ꓟ ꓠꓬ ꓕ ꓑꓳꓸ ꓠꓽ ꓠꓲ ꓣꓳ ꓜꓴꓻ ꓠꓽ ꓠꓲ ꓟꓲ ꓓꓳꓽ ꓟꓽ ꓙꓳ ꓪ꓿ ꓣꓳ ꓠꓽ ꓠꓲ ꓟꓴ-ꓢꓲ-ꓡꓲ ꓖꓶ ꓕꓽ ꓐꓯ ꓗꓹ꓿ ꓣꓳ ꓔꓯ ꓟꓸ ꓟꓲ ꓟꓸ ꓢꓴ ꓟꓳ-ꓦ-ꓟꓷ ꓕꓱ ꓟ ꓖꓶ ꓞꓳ ꓗꓶꓸ ꓒ ꓐꓯ ꓗꓷ꓿ ꓳ ꓡꓲ ꓕꓲ ꓘꓶꓽ ꓟ ꓗꓪ ꓬꓲ ꓧꓳꓹ ꓓꓰ ꓟ ꓡꓳ ꓫꓵꓽ꓿ ꓣꓳ ꓔꓯ ꓟꓸ ꓦ ꓓꓴ ꓟ ꓠꓯ ꓟꓽ ꓥ ꓐꓷˍ ꓐꓯ ꓓꓴ ꓟ꓿ ꓬꓲ ꓣꓳ ꓔꓯ ꓟꓸ ꓡ ꓓꓴ ꓟ ꓕꓲ ꓜꓴꓽ ꓟ ꓬꓲ ꓛꓳ ꓞꓰꓹ ꓪ꓾ ꓬꓲ ꓜꓴꓽ ꓟ ꓡꓳꓹ ꓬꓲ ꓪ꓾ ꓟꓳꓼ ꓮ ꓣꓳ ꓥ꓾ ꓟꓳꓼ ꓪꓯ ꓡ ꓡꓯꓹ ꓐꓯ ꓓꓴ ꓟ ꓗꓪ ꓑꓲ꓿ ꓗꓴ ꓡꓰ ꓟꓲ ꓮ ꓟꓶ ꓖꓶ ꓠꓬꓹ ꓢꓲ ꓐꓴ ꓕꓱ꓾ ꓮ ꓟꓶ ꓖꓶ ꓠꓬꓹ ꓟ ꓡꓰ ꓟꓽ ꓞꓲ ꓟꓳ-ꓦ-ꓟꓷ ꓔꓯ ꓠꓬꓹ ꓟ ꓦꓲ ꓠꓬꓲ ꓗꓪ ꓠꓽ ꓬꓲ-ꓢꓷ-ꓡꓰ ꓟꓵ ꓠꓽ ꓕꓳ ꓑꓹ ꓓꓰ ꓟꓵ ꓟ ꓮꓸ ꓫꓵ ꓡ ꓞꓳ ꓡꓰ ꓠꓬꓲ ꓟꓽ ꓙꓲ꓿ ꓮ ꓟꓶ ꓠꓽ ꓠꓲ ꓬꓲ ꓓꓵꓽ ꓐꓱ ꓡꓰ ꓗꓷ ꓬꓲ ꓪꓽ ꓡꓯ ꓪ꓿ ꓡꓳ ꓬꓰ ꓟ ꓦꓬꓼ ꓠꓬꓲ ꓛꓲ ꓕꓽ ꓢꓯꓸ ꓕꓲ ꓠꓬ ꓪꓴꓽ ꓡ ꓟꓴ ꓡ ꓠꓹ ꓓꓴ ꓟ ꓠꓽ ꓮ ꓐꓶ ꓕꓱ ꓟ ꓠꓽ ꓬꓲ ꓖ ꓟꓽ ꓙꓳ꓿ ꓬꓲ ꓛꓳ ꓒ ꓞꓰꓻ ꓔꓲ ꓢꓯꓼ ꓕꓵꓼ ꓩꓴ ꓡꓯ ꓐꓯ ꓓꓴ ꓮ ꓟꓶ ꓕꓲ ꓪꓺꓼ ꓔꓳꓼ ꓠꓬ ꓥ ꓕꓱ꓿ ꓮ ꓟꓶ ꓮ ꓠꓬꓲ ꓘꓳꓼ ꓠꓬ ꓟꓽ ꓙꓳ ꓕꓽ ꓫꓵꓽ ꓪꓴ ꓕꓲ ꓟ ꓓꓳ ꓡ ꓓꓴ ꓬꓰ ꓬꓲ-ꓢꓷ-ꓡꓰ ꓟꓵꓽ ꓗꓪ꓿ ꓬꓲ-ꓢꓷ-ꓡꓰ ꓠꓲ ꓫꓵꓽ ꓪꓴ ꓧꓪꓸ ꓫꓵꓽ ꓟꓽ ꓥ꓿ ꓬꓲ ꓪꓽ ꓠꓲ ꓕ ꓑꓳꓸ ꓬꓲ ꓔꓯ ꓢꓰꓼ ꓡ ꓕꓽ ꓪꓴ-ꓢ ꓠꓲ ꓪꓽ ꓠꓬꓲ ꓠꓬꓲ ꓚꓬꓴ ꓙ ꓟ ꓠꓬ ꓬꓲ-ꓫꓲ-ꓚꓰ ꓕꓳ ꓶ 38 ꓕꓱ 39 ꓕꓱ ꓗꓪ ꓠꓴ ꓪꓽ ꓪꓵꓻ ꓠꓬꓲ ꓥ꓿ ꓗꓳ ꓗꓷ ꓐꓰ ꓟ ꓗꓳ ꓗꓷ ꓐꓯˍ ꓟ ꓟꓸ ꓟꓲ ꓪꓴꓸ ꓗꓪ ꓓꓵꓽˍ꓿ ꓕꓱ ꓟ ꓠꓬ ꓬꓲ-ꓢꓷ-ꓡꓰ ꓔꓯ ꓡꓳꓹ ꓬꓰˍ ꓟ ꓦꓬꓼ ꓙꓳ ꓗꓪ ꓔꓳꓹ ꓡ ꓥ ꓐꓯ ꓓꓴ ꓠꓬꓲꓸ ꓟꓲ ꓗꓪ ꓛꓲ ꓟꓽ ꓐꓲ ꓡ ꓢꓲ ꓟꓸ ꓟꓲ ꓕꓱ ꓟ ꓟꓽ ꓐꓲ ꓡ ꓢꓲ ꓮ ꓕꓽ ꓡꓰ ꓟꓽ ꓗꓷ ꓡꓰ ꓠꓬꓲ ꓕꓲ ꓕꓲ ꓗꓴꓷꓼ ꓕꓲ ꓕꓲ ꓗꓴꓷꓼ ꓔ ꓧꓳ ꓢꓲ ꓕꓲ ꓡꓰ ꓡ ꓥ ꓐꓯ ꓗꓳꓸ ꓡ ꓟ 2000-3000 ꓘꓳꓼ ꓗꓪ ꓕꓲ ꓡꓰ ꓕꓲ ꓡꓰ ꓐꓯ ꓔ ꓟ ꓬꓲ ꓗꓪ ꓟ ꓕꓲ ꓡꓰ ꓡꓯꓼ ꓒꓯꓹ ꓟꓽ ꓜꓳꓽ ꓡꓯꓽ ꓘꓳ ꓮ ꓟꓶ ꓡꓯꓼ ꓒꓯꓹ ꓜꓳꓽ ꓡꓯꓽ ꓘꓳ ꓡ ꓖꓴ ꓪ꓿ ꓡꓯꓼ ꓒꓯꓹ ꓜꓳꓽ ꓡꓯꓽ ꓘꓳ ꓡ ꓖꓴ ꓪ꓿ ꓮ ꓟꓶ ꓠꓬ ꓫꓵꓽ ꓪꓴ ꓫꓬꓹ ꓬꓲ ꓡꓯ ꓐꓯ ꓓꓰ ꓟꓽ ꓐꓯ ꓕꓲ ꓘꓶꓽ ꓡꓰ ꓕꓲ ꓠꓬꓲ ꓗꓴꓷꓼ ꓟ ꓡꓯꓼ ꓒꓯꓹ ꓜꓳꓽ ꓡꓯꓽ ꓘꓳ ꓡ ꓟ ꓪꓴꓸ ꓡꓰ ꓡ ꓕꓽ ꓕꓲ ꓡꓰ ꓔꓳꓼ ꓡ ꓓꓴ ꓬꓰˍ ꓟ ꓐꓯ ꓓꓳ ꓡꓰ ꓔꓳꓼ ꓡ ꓕꓽ ꓢꓳ-ꓓꓰ ꓟꓵꓽ ꓟ ꓔꓯ ꓠꓽ ꓠꓲ ꓟꓽ ꓐ ꓙꓳ꓿ ꓬꓲ-ꓙꓲ ꓟꓵꓽ ꓟ ꓖꓶ ꓟꓽ ꓐ ꓙꓳ ꓕꓲ ꓮ ꓟꓶ ꓪꓴꓸ ꓟ ꓐꓰ ꓕꓲ ꓡꓰ ꓕꓱ ꓟ ꓥ ꓟꓲ ꓖꓪ ꓔꓳꓹ ꓢꓴ ꓕꓲ ꓜꓴꓻ ꓟ ꓔꓯ ꓟꓽ ꓔ꓿ ꓢꓳ-ꓓꓰ ꓟꓵꓽ ꓟ ꓥ ꓬꓲ ꓖꓳ ꓟ ꓔꓯ ꓔ ꓠꓽ ꓔ ꓐꓯ ꓖꓶ ꓠꓲ ꓬꓲ ꓚꓽ ꓡ ꓕꓽ ꓬꓲ ꓠꓽ ꓠꓲ ꓡꓯꓼ ꓓꓴ ꓫꓸ ꓫꓸ ꓕꓱ ꓡꓰ ꓠꓬꓽ ꓡ ꓓꓴ ꓬꓲ ꓫꓵꓽ ꓬꓲ ꓟꓸ ꓟꓲ ꓓꓳˍ꓿ ꓬꓲ-ꓢꓷ-ꓡꓰ ꓔꓯ ꓟꓽ ꓗꓸ ꓧꓪ ꓡ ꓓꓴ ꓬꓰ꓿ ꓪꓴꓸ ꓡꓰ ꓠꓲ ꓢꓲꓽ ꓫꓬ ꓕꓳ ꓗꓪ ꓙꓳˍ ꓓꓴ ꓟ ꓠꓽ ꓮ ꓙ ꓕꓲ ꓟ ꓕꓲ ꓟ ꓕꓱ ꓡꓱ ꓜꓯꓻ ꓜꓳꓽ ꓡ ꓟ ꓬꓲ ꓑꓽ ꓗꓪ ꓬꓰ ꓟ ꓕꓱ ꓟ ꓔꓯ ꓠꓬꓲ ꓠꓹ ꓕꓯ ꓮ ꓡꓲ ꓕꓲ ꓠꓬꓲ ꓒꓬꓱꓼ ꓡ ꓥ ꓢꓶ ꓘꓴ ꓜꓲ ꓞꓳ ꓣꓳ ꓔꓬ ꓕꓯ ꓫꓵꓽ ꓪꓴ ꓕꓱ ꓟ ꓒꓬꓱꓼ ꓡ ꓥ꓿ ꓥ ꓠꓬ ꓣꓳ ꓘꓴ ꓜꓲ ꓞꓳ ꓔꓯ ꓧꓳꓽ ꓓꓳ ꓙꓰˍ ꓟ ꓬꓲ ꓙꓲ ꓖꓶ ꓠꓶꓽ ꓡꓳ꓿ ꓮ ꓔꓲ ꓟꓽ ꓛꓬ ꓓꓴ ꓕꓲ ꓘꓶꓽ ꓟ ꓡꓰ ꓥꓪ ꓡꓰ ꓕꓲ ꓠꓬꓲ ꓥ ꓡꓰ ꓟꓽ ꓢꓷ꓿ ꓣꓳ ꓓꓳ ꓙꓰ ꓗꓸ ꓠꓯꓸ ꓢꓲ ꓕꓱ ꓟ ꓒꓬꓱꓼ ꓡ ꓓꓴ ꓥ꓿ ꓬꓲ ꓙꓲ ꓟꓽ ꓐꓯ ꓞꓰꓹ ꓟꓽ ꓐꓯ ꓞꓰꓹ ꓔ꓿ ꓪꓴꓸ ꓡꓰ ꓠꓲ ꓣꓳ ꓬꓲ-ꓡꓲ-ꓬ ꓟꓸ ꓟꓲ ꓕꓱ ꓟ ꓢꓪꓸ ꓟ ꓬꓲ ꓙꓵꓹ ꓖꓶ ꓡ ꓡꓳ ꓡ ꓟ ꓕꓱ ꓟ ꓘꓴꓽ ꓗꓪ ꓬꓲ ꓧꓶꓹ ꓚ ꓟ ꓐꓯ ꓕꓯ ꓬꓲ-ꓡꓲ-ꓬ ꓬꓲ ꓡꓳꓹ ꓬꓰ ꓟ ꓜꓶꓻ ꓗꓪ ꓬꓲ ꓔꓯ ꓪꓴ-ꓢ ꓠꓲ ꓧꓳꓽ ꓓꓯ ꓙꓰ ꓟ ꓙꓵꓹ ꓗꓪ ꓮ ꓡꓲ ꓗꓷ ꓡꓰ ꓐꓯ ꓕꓯ ꓮꓽ ꓞꓳ ꓪ ꓔꓲ ꓒ ꓖꓳ ꓟ ꓫꓵꓻ ꓕꓽ ꓟꓳ꓿ ꓬꓲ-ꓡꓲ-ꓬ ꓔꓯ ꓟꓴꓽ ꓗꓪ ꓗꓪ ꓧꓳꓽ ꓙꓰ ꓓꓴ ꓬꓰ ꓓꓴ ꓟ ꓢꓷꓸ ꓔ ꓐꓷ 2 ꓕꓱ ꓗꓪ ꓥ꓿ 2 ꓪ ꓔꓲ ꓕꓳ 2 ꓕꓱ ꓗꓪ 1 ꓖ 1 ꓝꓲꓸ ꓖꓳ ꓟ ꓔꓯ ꓪꓵꓽ ꓢꓲ ꓠꓲ ꓣꓳ ꓠꓬꓲꓸ ꓟꓲ ꓢꓳ ꓡꓳ ꓬꓰ ꓓꓴ ꓢꓳ ꓡꓳ ꓬꓰ ꓓꓴ ꓬꓰ ꓡꓯ꓿ 6 ꓝꓲꓸ ꓗꓪ 2 ꓕꓱ 6 ꓝꓲꓸ ꓗꓪ ꓮ ꓕꓯ ꓖꓳ ꓡꓱ ꓫꓱꓽ ꓠꓲ ꓖꓳ ꓡꓱ ꓫꓱꓽ ꓠꓲ ꓕꓲ ꓟꓵꓽ ꓕꓲ ꓘꓹ ꓕꓲ ꓘꓹ ꓕꓱ ꓡꓱ ꓫꓱꓽ ꓫꓱꓸ ꓡ ꓕꓽ ꓐꓱ-ꓕꓷ-ꓡꓲ ꓗꓪ ꓛꓲ ꓥ ꓟꓲ ꓬꓲ-ꓡꓲ-ꓬ ꓠꓬ ꓬꓲ-ꓡꓲ-ꓫꓸ ꓔꓯ ꓐꓯ ꓠꓴ ꓔꓴ ꓗꓪ ꓠꓬꓹ ꓦꓲ ꓐꓯ ꓖꓶ ꓟꓽ ꓥ ꓙꓳ꓿ ꓥꓪ ꓠꓬ ꓠꓴ ꓔꓯ ꓛꓳ ꓙꓰ ꓥꓳ ꓙꓳ꓿ ꓦꓯꓸ ꓙꓱ ꓞꓹ ꓙꓱ ꓞꓹ ꓛꓲ ꓐꓯ ꓙꓱ ꓡꓱ ꓘꓳ ꓗꓪ ꓠꓬꓹ ꓦꓲ ꓐꓯ ꓟꓽ ꓥ ꓙꓳ꓿ ꓖꓳ ꓕꓯ ꓬꓲ-ꓡꓲ-ꓬ ꓡꓰ ꓬꓲ-ꓡꓲ-ꓫꓸ ꓔꓯ ꓬꓲꓻ ꓧꓳꓽ ꓧꓪꓽ ꓡꓰ ꓥꓪ ꓔꓯ ꓙꓱ ꓡꓱ ꓘꓳ ꓗꓪ ꓙꓰ ꓠꓹ ꓟ ꓕꓵꓼ ꓪꓽ ꓖꓶ ꓡꓺꓳ꓿ ꓖꓳ ꓡꓱ ꓠꓬꓲ ꓠꓴ ꓠꓬ ꓕꓱ ꓗꓪ ꓔꓲꓹ ꓬꓰ ꓐꓯ ꓖꓶˍ ꓟꓲ ꓬꓲ-ꓡꓲ-ꓫꓸ ꓠꓽ ꓬꓲꓻ ꓧꓳꓽ ꓧꓪꓽ ꓐꓰ ꓬꓲꓻ ꓧꓳꓽ ꓧꓪꓽ ꓐꓰ ꓠꓴ ꓢꓯꓸ ꓔꓬ ꓟ ꓔꓯ ꓖꓴ ꓢꓲ ꓪꓵꓼ ꓙꓱꓽ ꓠꓬꓲ ꓥꓪ ꓠꓬ ꓮ ꓡꓲ ꓥ ꓟꓲ ꓠꓴ ꓔꓯ ꓟꓽ ꓧꓹ ꓗꓷ ꓐꓯˍ ꓡꓳ꓿ ꓖꓳ ꓡꓱ ꓠꓬꓲ ꓬꓲ ꓪꓽ ꓠꓬꓲꓽ ꓣꓳ ꓠꓬ ꓕꓲ ꓛꓳˍ ꓐꓰ ꓙꓱꓽ ꓡꓱꓸ ꓘꓳꓽ ꓗꓪ ꓙꓰˍ ꓡꓳ꓿ ꓙꓱꓽ ꓡꓱꓸ ꓘꓳꓽ ꓗꓪ ꓔꓬ ꓟ ꓟꓷꓽ ꓠꓷꓹ ꓝꓸ ꓢꓴ ꓖꓶ 50 ꓣꓳ ꓙꓳˍ ꓐꓷ꓿ ꓟꓷꓽ ꓠꓷꓹ ꓝꓸ ꓒ ꓤ ꓪꓴꓽ ꓕꓶ ꓬꓲ-ꓡꓲ-ꓫꓸ ꓔꓯ ꓡ ꓢꓲ ꓠꓬꓲꓸ ꓠꓬꓲ ꓬꓲꓻ ꓧꓳꓽ ꓧꓪꓽ ꓡꓰ ꓠꓴ ꓟꓸ ꓒ ꓔꓯ ꓛꓵꓽ ꓓꓯ ꓙꓰˍ ꓐꓰ ꓬꓰˍ ꓟ ꓠꓴ ꓢꓷꓸˍ ꓡ ꓐꓰ ꓠ ꓠꓬꓲˍ ꓕꓯ ꓬꓲ-ꓡꓲ-ꓫꓸ ꓡꓰ ꓥꓪ ꓢꓷꓸˍ ꓡꓳ꓿ ꓖꓳ ꓡꓱ ꓥ ꓟꓲ ꓣꓳꓽ ꓠꓬ ꓕꓱ ꓟ ꓔꓯ ꓟꓳꓸ ꓫꓸ ꓕꓱ ꓟꓽ ꓛꓵ ꓕꓽ ꓪꓺꓼ ꓐꓱ ꓫꓵ ꓕꓽ ꓕꓱˍ ꓐꓱ ꓫꓵ꓿ ꓮ ꓕꓽ ꓟꓷꓽ ꓠꓷꓹ ꓝꓸ ꓒ ꓤꓹ ꓤ ꓪꓴꓽ ꓕꓱ ꓖꓶ ꓦ ꓐꓬꓱꓽ ꓟꓳꓻ ꓦ ꓐꓷ꓿ ꓠꓬꓲꓸ ꓟꓲ ꓠꓬ ꓬꓲ-ꓡꓲ-ꓬ ꓔꓯ ꓠꓬ ꓪꓴ-ꓢ ꓠꓲ ꓧꓳꓽ ꓓꓯ ꓙꓰ ꓓꓴ ꓬꓰ ꓐꓯ ꓟ ꓬꓲ ꓪꓽ ꓖꓶ ꓢꓷꓸ ꓔ ꓐꓷ꓿ ꓬꓲ-ꓡꓲ-ꓫꓸ ꓖꓶ ꓢꓷꓸ ꓔ ꓐꓷ꓿ ꓬꓲ-ꓡꓲ-ꓫꓸ ꓠꓬ ꓬꓲ ꓪꓽ ꓔꓯ ꓟꓽ ꓧꓹ ꓗꓷ꓿ ꓖꓳ ꓗꓸ ꓠꓯ ꓬꓲ-ꓡꓲ-ꓬ ꓡꓰ ꓬꓲ-ꓡꓲ-ꓫꓸ ꓔꓯ ꓮ ꓟꓶ ꓠꓴ ꓠꓬ ꓕꓱ ꓗꓪ ꓔꓲꓹ ꓬꓰ ꓥꓪ ꓠꓽ ꓬꓲꓼ ꓧꓳꓽ ꓧꓪꓽ ꓡꓰ ꓬꓴ-ꓔ ꓬꓲꓽ ꓟ ꓗꓪ ꓙꓰ ꓠꓹ ꓟ ꓕꓵꓼ ꓪꓽ ꓖꓶ ꓡꓺꓳ꓿ ꓐꓯ ꓖꓶˍ ꓟꓲ ꓬꓲꓼ ꓧꓳꓽ ꓧꓪꓽ ꓐꓰ ꓠꓴ ꓢꓯꓸ ꓔꓬ ꓟ ꓔꓯ ꓖꓴ ꓮ ꓡꓲ ꓥ ꓟꓲ ꓥꓪ ꓔꓯ ꓗꓪ ꓟꓽ ꓔꓬ ꓬꓰ ꓐꓯˍ꓿ ꓟꓷꓽ ꓠꓷꓹ ꓝꓸ ꓒ ꓠꓱꓸ ꓐꓯꓼ 50 ꓣꓳ ꓟꓲ ꓙꓰ ꓢꓲ ꓬꓴ-ꓔ ꓬꓲꓽ ꓟ ꓗꓪ ꓛꓲ ꓬꓰ ꓠꓬ ꓬꓲ-ꓡꓲ-ꓫꓸ ꓐꓰ ꓬꓲ-ꓡꓲ-ꓬ ꓠꓽ ꓬꓲ ꓬꓲꓽ ꓟ ꓘꓶꓽ ꓒ ꓕꓲ ꓗꓪ ꓦꓰꓼ ꓞꓹ ꓕꓯ ꓟꓷꓽ ꓠꓷꓹ ꓝꓸ ꓢꓴ 50 ꓣꓳ ꓟ ꓠꓬ ꓖꓳ ꓫꓬꓼ ꓗꓪ ꓔꓱꓹ ꓠꓬꓲ ꓔꓬ ꓐꓷ ꓖꓪ ꓔꓱꓹ ꓠꓬꓲ꓿ ꓖꓳ ꓕꓯ ꓬꓲ-ꓡꓲ-ꓬ ꓡꓰ ꓬꓲ ꓐꓵ ꓞꓶꓽ ꓐꓽ ꓢ ꓡꓱꓸ ꓗꓷ ꓢꓲ ꓡꓯꓸ ꓗꓷ ꓕꓱ ꓡꓱ ꓟꓳꓼ ꓡꓯꓸ ꓗꓷ ꓢꓲ ꓠꓬꓲ ꓖꓳ ꓟ ꓡꓰ ꓬꓲꓻ ꓙꓬ ꓔꓯ ꓓꓶꓽ ꓗꓷ ꓠꓬ ꓬꓲꓻ ꓙꓬ ꓡꓳ ꓠꓬ ꓠꓬꓲꓽ ꓕꓱ ꓞꓷꓹ ꓗꓷ ꓢꓲ ꓠꓲ ꓬꓲ ꓪꓽ ꓠꓬꓲꓽ ꓣꓳ ꓠꓬ ꓟꓲ ꓙꓴ ꓗꓪ ꓗꓳ ꓐꓽ ꓗꓪ ꓫꓱꓽ ꓬꓰ ꓕꓱ ꓡꓱ ꓐꓯ꓿ ꓬꓴ-ꓔ ꓬꓲꓻ ꓙꓬ ꓡꓳ ꓠꓬ ꓮꓸ ꓙꓬ ꓮꓽ ꓘꓶꓸ ꓙꓲˍ ꓕꓽ ꓪꓴꓽˍ ꓥꓳ꓿ ꓪꓴꓸ ꓡꓰ ꓖꓶ ꓮꓸ ꓙꓬ ꓟꓽ ꓙꓲ ꓝꓲꓸ ꓗꓪ ꓠꓽ ꓡꓳ ꓗꓸ ꓡꓳ ꓝꓴꓸ ꓧꓶꓽ ꓤ꓿ ꓪꓴꓸ ꓡꓰ ꓖꓶ ꓖꓴꓽ ꓖꓶ ꓔꓲ ꓖꓴꓽ ꓟꓽ ꓗꓸ ꓘꓳꓼ꓿ ꓬꓲ ꓟ ꓔꓯ ꓮꓸ ꓙꓬ ꓟ ꓔꓯ ꓕꓲ ꓕꓽ ꓕꓲ ꓕꓶꓸ ꓓꓶꓽ ꓗꓷ ꓕꓽ ꓮꓸ ꓙꓬ ꓟ ꓙꓳ ꓣꓲ ꓡ ꓓꓴ ꓟ ꓥꓪ ꓖꓪ ꓕꓵꓹ ꓓꓳ ꓬꓲ ꓙꓳ ꓟ ꓠꓽ ꓮ ꓙ ꓕꓱ ꓡꓱ ꓣꓲ ꓖꓳ ꓬꓲ ꓮ ꓕꓯ ꓟꓵꓽ ꓛꓱꓹ ꓟ ꓗꓪ ꓗꓳ ꓐ ꓙ ꓖꓴ ꓫꓱꓽ ꓖꓰ ꓕꓱ ꓡꓱ ꓗꓷ ꓡꓰ ꓓꓴ ꓟ ꓮꓸ ꓙꓬ ꓠꓬꓲꓽ ꓐꓶꓽ ꓗꓷ ꓡꓰ ꓓꓴ ꓟ ꓢꓲꓽ ꓫꓬ ꓕꓳ ꓗꓪ ꓮ ꓠꓬꓲ ꓧꓪ ꓠꓴ ꓪꓽ ꓡꓳꓸ ꓟꓳˍ ꓞꓼ ꓐꓯ ꓠꓬ ꓮ ꓠꓬꓲ ꓧꓪ ꓙꓳˍ꓿ ꓮ ꓠꓬꓲ ꓧꓪ ꓢ ꓧꓪ ꓬꓲ ꓚꓬ ꓠꓬ ꓡꓲ ꓧꓪ ꓙꓳˍ ꓫꓵ꓿ ꓬꓲ ꓙꓲ ꓟꓵꓽ ꓗꓪ ꓚꓳ ꓓꓳ ꓡ ꓕꓯ ꓟꓳ ꓫꓵꓻ ꓡꓳ ꓐꓱ ꓟ ꓕꓲ ꓧꓪ꓾ ꓘꓷ-ꓠ ꓟꓵꓽ ꓗꓪ ꓓꓵꓽ ꓬꓰ ꓕꓯ ꓬꓴ-ꓔ ꓬꓲ ꓙꓬ ꓡꓳ ꓟ ꓕꓲ ꓧꓪ꓾ ꓠꓬꓲꓸ ꓟꓲ ꓕꓲ ꓗꓪ ꓗꓳ ꓐꓽ ꓗꓪ ꓫꓱꓽ ꓬꓰ ꓟ ꓗꓪ ꓕꓲ ꓧꓪ꓾ ꓦꓬꓼ ꓬꓲ-ꓡꓲ-ꓫꓬ ꓬꓲꓼ ꓡ ꓟ ꓗꓪ ꓕꓲ ꓧꓪ꓾ ꓡꓲ ꓧꓪ ꓠꓬ ꓕꓱ ꓡꓱ ꓙꓳˍ ꓫꓵ꓿ ꓦꓬꓼ ꓕꓱ ꓡꓱ ꓮꓽ ꓜ ꓣꓳ ꓟꓽ ꓚ ꓠꓬ ꓐꓯ ꓓꓵꓽ ꓙ ꓟꓶ ꓟꓶ ꓕꓲ ꓔꓳꓸ ꓫꓵꓽ ꓕꓲ ꓧꓪꓹ ꓓꓰꓽ ꓙꓳˍ ꓪ ꓡꓰ ꓙ ꓟꓶ ꓢꓲ ꓠꓲ ꓓꓵꓽ ꓙ ꓟꓶ ꓓꓴ ꓟ ꓟꓽ ꓥ꓿ ꓪꓴ-ꓢ ꓠꓲ ꓬꓲ ꓡ ꓕꓽ ꓬꓰ-ꓢꓴ ꓠꓬ ꓮꓸ ꓙꓬ ꓕꓯꓽ ꓢꓲ ꓙ ꓖꓴ ꓫꓱꓽˍ꓾ ꓠꓱꓸ ꓐꓯꓼ ꓢꓴ ꓡꓰ ꓮꓸ ꓙꓬ ꓕꓯꓽ ꓢꓲ ꓗꓪ ꓙ ꓖꓴ ꓫꓱꓽ ꓢꓴ ꓙꓳˍ ꓚꓰꓼ ꓥ ꓢꓲ ꓠꓽ ꓠꓬꓲ ꓓꓴ ꓙꓳˍ ꓥꓳ ꓟꓽ ꓥ꓿ ꓮ ꓕꓯ ꓬꓲ ꓪꓽ ꓠꓬ ꓟꓲ ꓙꓴ ꓗꓪ ꓗꓳ ꓐꓽ ꓗꓪ ꓖꓰ ꓢꓲ ꓠꓲ ꓛꓲ ꓬꓰ ꓠꓬ ꓬꓲ-ꓡꓲ-ꓬ ꓡꓰ ꓬꓲ-ꓡꓲ-ꓫꓬ ꓔꓯ ꓕꓱ ꓡꓱ ꓠ ꓠꓬ ꓥꓪ ꓔꓯ ꓟꓽ ꓛꓵꓽ ꓓꓯ ꓬꓰ ꓢꓰꓽ ꓕꓯ ꓠꓴ ꓐꓱ ꓶ ꓥꓪ ꓮꓸ ꓫꓵ ꓬꓰ ꓠꓯꓹ ꓡ ꓐꓯˍ ꓡꓳ꓿ ꓖꓳ ꓕꓯ ꓬꓲ-ꓡꓲ-ꓫꓬ ꓡꓰ ꓒꓳꓹ ꓖꓶ ꓢꓲ ꓠꓴ ꓔꓯ ꓙꓳˍ ꓟ ꓦ ꓪꓽ ꓦ ꓗꓪ ꓟ ꓪꓽ ꓠꓬꓲˍ ꓟ ꓢꓯꓼ ꓔꓯ ꓐꓱ ꓫꓵꓽ ꓥ꓿ ꓦ ꓥꓪ ꓔꓯ ꓬꓲ ꓐꓶꓹ ꓕꓲ ꓩꓴꓸ ꓙꓳ ꓡ ꓝꓲ ꓐꓰ ꓓꓰꓽˍ ꓕꓯ ꓬꓲ-ꓡꓲ-ꓬ ꓡꓰ ꓠꓴ ꓓꓰꓽˍ ꓟ ꓕꓱ ꓟ ꓠꓬ ꓮꓽ ꓘꓶꓸ ꓬꓰ ꓫꓸ ꓟ ꓕꓲ ꓫꓵꓽ ꓥꓳ꓿ ꓖꓳ ꓡꓱ ꓥ ꓟꓲ ꓥꓪ ꓔꓯ ꓛꓵꓽ ꓓꓯ ꓙꓰˍ ꓟ ꓠꓴ ꓟꓳꓻˍ ꓠꓬ ꓠꓴ ꓓꓰꓽˍ ꓟ ꓖꓳ ꓟ ꓠꓴ ꓟꓶˍ ꓥꓳ꓿ ꓟꓽ ꓟꓳꓻ ꓠꓬ ꓟꓽ ꓟꓶ ꓐꓯ ꓖꓶˍ ꓡꓳ꓿ ꓠꓴ ꓓꓰꓽˍ ꓟ ꓕꓱ ꓟ ꓠꓬ ꓮꓽ ꓘꓶꓸ ꓫꓸ ꓟ ꓕꓲ ꓫꓵꓽ ꓥꓳ꓿ ꓮ ꓡꓲ ꓟ ꓐꓱ ꓶ ꓫꓸ ꓔ ꓬꓲ ꓓꓰꓽˍ ꓟ ꓠꓬ ꓬꓲ-ꓡꓲ-ꓬ ꓠꓲꓹ ꓔꓯ ꓖꓶ ꓐ ꓡ꓿ ꓖꓶ ꓟ ꓐ ꓡ꓿ ꓮ ꓡꓲ ꓗꓪ ꓚꓳ ꓡ ꓬꓲ-ꓡꓲ-ꓬ ꓬꓲ ꓢꓯꓼ ꓪ ꓕꓱ ꓟ ꓐꓹ ꓐ ꓪꓴ-ꓢ ꓗꓪ ꓚꓳ ꓠꓲ ꓮ ꓡꓲ ꓐꓹ ꓐ ꓪꓴ-ꓢ ꓠꓲ ꓠꓴ ꓔꓯ ꓕꓲ ꓩꓴꓸ ꓖꓴ ꓬꓲ ꓔꓯ ꓠꓬꓲꓽ ꓩꓴꓸ ꓖꓴ ꓮꓸ ꓫꓵ ꓮꓸ ꓫꓵ ꓗꓪ ꓥ ꓐꓯ ꓫꓵ꓿ ꓮꓸ ꓫꓵ ꓑꓶꓸ ꓓꓴ ꓠꓴ ꓓꓰꓽˍ ꓟ ꓠꓬ ꓬꓲ ꓫꓸ ꓟ ꓕꓲ ꓫꓵꓽ ꓥ ꓡꓳ ꓐꓯˍ ꓟ ꓮ ꓡꓲ ꓟ ꓐꓱ ꓫꓸ ꓔ ꓐꓱ ꓫꓳ ꓧꓪ ꓠꓲ ꓬꓲ-ꓡꓲ-ꓬ ꓠꓬꓲ ꓪꓴꓸ ꓟ ꓔꓯ ꓓꓴꓽ ꓙꓽ ꓓꓴꓽ ꓙꓽ ꓪꓴꓸ ꓟ ꓔꓯ ꓪꓴꓸ ꓟ ꓔꓯ ꓓꓰꓽ ꓟꓽ ꓚꓪ ꓒ꓿ ꓮ ꓐꓳ ꓕꓱ ꓟ ꓡꓰ ꓥ ꓢꓶ ꓐꓯ ꓠꓲ ꓬꓲ ꓖꓶ ꓔꓲ ꓮꓽ ꓬꓲ ꓟ ꓡꓰ ꓐꓰ ꓖꓶ ꓔ ꓪꓴ-ꓢ ꓐꓱ ꓠꓬ ꓟꓽ ꓫꓸ ꓡꓯ꓿ ꓮ ꓡꓲ ꓠꓲ ꓟꓶ ꓕꓲ ꓘꓶꓽ ꓟ ꓠꓯ ꓠꓲ ꓪꓴꓸ ꓐꓯ ꓮ ꓡꓲ ꓐꓯ ꓕꓲ ꓥꓳ ꓥꓪ ꓔꓯ ꓔꓯꓹ ꓔꓯ ꓬꓰ ꓟ ꓠꓴ ꓟꓳꓻ ꓠꓬ ꓠꓴ ꓮ ꓡꓲ ꓓꓰꓽ ꓪꓴ-ꓢ ꓠꓴ ꓔꓯ ꓖꓴ ꓞꓹ꓿ ꓮ ꓡꓲ ꓖꓶ ꓥꓪ ꓔꓯ ꓞꓹ ꓔꓯꓹ ꓬꓰ ꓫꓵ ꓠꓴ ꓟꓽ ꓟꓳꓻ ꓐꓯ ꓠꓯ ꓠꓲ ꓠꓴ ꓟꓽ ꓪ ꓥ꓿ ꓪꓴꓸ ꓕꓲ ꓘꓶꓽ ꓟ ꓗꓪ ꓬꓲ ꓘꓶꓽ ꓓꓴ ꓟ ꓠꓯ ꓠꓲ ꓬꓲ ꓫꓵꓽ ꓘꓶꓽ ꓔꓶꓸ ꓟ ꓠꓯ ꓠꓲ ꓗꓪ ꓪꓴꓸ ꓕꓲ ꓘꓶꓽ ꓟ ꓗꓪ ꓛꓬ ꓦ ꓐꓷ꓿ ꓪꓴꓸ ꓡꓰ ꓠꓲ ꓬꓲ-ꓡꓲ-ꓬ ꓔꓯ ꓓꓰꓽ ꓕꓯ ꓥꓪ ꓠꓴ ꓔꓯ ꓠ ꓠꓬꓲ ꓠꓲ ꓠꓴ ꓔꓯ ꓥꓪ ꓔꓯ ꓛꓳꓽ ꓒꓯꓹ ꓕꓲ ꓣꓳ ꓠꓲ ꓠ ꓠꓬꓲ ꓡ ꓢꓲ ꓠꓲ ꓮꓽ ꓘꓶꓸ ꓓꓴꓽ ꓙꓽ ꓟꓶ ꓟꓶ ꓪꓽ ꓠꓬꓲ ꓟ ꓢꓯꓼ ꓙꓳ ꓟ ꓕꓱ ꓟ ꓕꓲ ꓣꓳ ꓡ ꓐꓯ ꓠꓬ ꓠꓴ ꓥꓪ ꓔꓯ ꓫꓵꓽ ꓕꓲ ꓟ ꓓꓰꓽ ꓠꓲꓹ ꓫꓵ ꓐꓯ ꓐꓯ ꓠꓴ ꓮꓸ ꓫꓵ ꓓꓰꓽ ꓠꓹ ꓟ ꓓꓴꓽ ꓙꓽ ꓛꓲ ꓡ꓿ ꓳ꓾ ꓮꓸ ꓟꓴꓽ ꓖꓽ ꓡꓰ ꓕꓲ ꓟ ꓥꓪ ꓔꓯ ꓛꓬꓻ ꓦꓲ ꓡꓯ ꓟ ꓮꓸ ꓟꓴꓽ ꓖꓽ ꓡꓰ ꓟ ꓥꓪ ꓠꓬ ꓦ ꓟꓲ ꓥꓪꓽ ꓗ ꓛꓲ ꓠꓴ ꓦ ꓟꓲ ꓥꓪꓽ ꓗ꓿ ꓥꓪ ꓠꓽ ꓠꓲ ꓟꓳꓻ ꓓꓳ ꓕꓲ ꓟ ꓠꓴ ꓥꓪ ꓠꓬ ꓦꓲ ꓕꓲ ꓟ ꓠꓴ ꓥꓪ ꓔꓯ ꓒꓴ ꓫꓵ ꓒꓴ ꓘꓴ ꓕꓲ ꓘꓴ ꓞꓰꓻ ꓡꓯ ꓟꓴꓽ ꓗꓪ ꓗꓪ ꓚꓳ ꓠꓲ ꓫꓵ ꓘꓴ ꓕꓲ ꓟ ꓞꓰꓻ ꓡꓯ ꓮꓸ ꓫꓵ ꓓꓰꓽ ꓐꓯ ꓣꓳ ꓟꓽ ꓙꓽ ꓟꓶ ꓠꓬꓲ ꓕꓽ ꓠꓽ ꓮꓸ ꓫꓵ ꓶꓻ ꓮꓽ ꓟꓯꓹ ꓓꓰꓽ ꓓꓴ ꓙꓳ ꓪ ꓡꓰ ꓔ꓿ ꓳ ꓡꓰ ꓖꓶ ꓠꓴ ꓔꓯ ꓠꓬ ꓗꓷ ꓛꓬ ꓔꓳ ꓗꓪ ꓔꓳ ꓡ ꓕꓽ ꓓꓰꓽ ꓮ ꓡꓲ ꓓꓰꓽ ꓓꓴ ꓡꓰ ꓟꓽ ꓢꓷꓸ ꓔꓳ ꓫꓬ ꓟ ꓔꓯ ꓔꓯ ꓬꓲ-ꓡꓲ-ꓬ ꓠꓲ ꓔꓲ ꓠ ꓠꓬꓲ ꓐꓴ ꓬꓲ-ꓡꓲ-ꓫꓸ ꓠꓲ ꓡꓰ ꓟꓽ ꓓꓰꓽ꓿ ꓠꓴ ꓔꓯ ꓥꓪ ꓮꓸ ꓫꓵ ꓕꓲ ꓟ ꓬꓲ ꓖꓳ ꓦꓲ ꓡꓯ ꓐꓯ ꓡꓯꓼ ꓫꓴ ꓖꓳ ꓦꓲ ꓡꓯ ꓐꓯ ꓐꓯ ꓡꓰ ꓠ ꓠꓬꓲ ꓔ ꓡꓯꓽ ꓘꓪ ꓢꓲ ꓠꓲ ꓠꓴ ꓙꓳˍ ꓟ ꓪꓽ ꓠꓬꓲˍ ꓟ ꓢꓯꓼ ꓠꓬꓲ ꓩꓴ ꓓꓴ ꓥꓪ ꓔꓯ ꓖꓴ ꓡꓯ ꓐꓯ꓿ ꓕꓱ ꓟ ꓔꓯ ꓓꓵꓽ ꓙ ꓕꓯ ꓢꓳ-ꓡꓳ-ꓟꓳ ꓪ ꓔꓲ ꓔꓯ ꓪꓴ-ꓢ ꓠꓬ ꓡꓰ ꓠ ꓠꓬꓲ ꓟꓲ ꓠꓯ ꓗꓪ ꓟ ꓞꓳ ꓤ ꓔꓯ ꓮ ꓡꓲ ꓟ ꓠꓲ ꓡꓰ ꓕꓱ ꓡꓰ ꓪꓴ-ꓢ ꓠꓲ ꓟꓽ ꓠ ꓠꓬꓲ ꓝꓳ꓿ ꓢꓳ-ꓡꓳ-ꓟꓳ ꓕꓲ ꓣꓳ ꓔꓯ ꓡꓰ ꓠ ꓠꓬꓲ ꓥ꓿ ꓢꓳ-ꓡꓳ-ꓟꓳ ꓠꓴ ꓥꓪ ꓔꓯ ꓮꓸ ꓫꓵ ꓕꓲ ꓟ ꓓꓰꓽ ꓠꓬ ꓥꓪ ꓠꓴ ꓔꓯ ꓖꓶ ꓥꓳ꓿ ꓠꓴ ꓜꓶꓻ ꓫꓵˍ ꓟ ꓠꓴ ꓟꓯꓼ ꓢꓰꓼ ꓡꓯꓽ ꓘꓳ ꓗꓪ ꓧꓪꓸ ꓡꓰˍ ꓟ ꓠꓴ ꓠꓴ ꓟꓲ ꓠꓯ ꓗꓪ ꓐꓳ ꓶ ꓠꓴ ꓮꓸ ꓫꓵ ꓠꓴ ꓢꓷꓸ ꓠꓲꓹ ꓮꓸ ꓫꓵ ꓠꓴ ꓐꓯ ꓡꓯ ꓠꓴ ꓥꓪ ꓔꓯ ꓐꓯ ꓡꓯ꓿ ꓮ ꓔꓯ ꓬꓲ ꓟꓶ ꓠꓽ ꓠꓲ ꓢꓳ-ꓡꓳ-ꓟꓳ ꓓꓴꓽ ꓙꓽ ꓓꓴ ꓟ ꓠꓽ ꓠꓲ ꓥꓪ ꓠꓬ ꓑ ꓫꓬꓼ ꓕꓲ ꓪꓴꓸ ꓕꓲ ꓟ ꓟ ꓔꓯ ꓬꓲ ꓖ ꓙꓳ ꓙꓳ ꓙꓵꓽ ꓠꓹ ꓟ ꓥꓪ ꓠꓬ ꓪꓴꓸ ꓠꓶꓸ ꓟꓽ ꓙꓳ꓾ ꓙꓵꓽ ꓟꓽ ꓘꓴ ꓢꓷꓸ ꓠꓲꓹ ꓟꓽ ꓡꓳ꓿ ꓥꓪ ꓔꓯ ꓠꓬ ꓢꓷꓸ ꓠꓲꓹ ꓙꓽ ꓗꓴꓸ ꓠꓲ ꓕꓱ ꓟ ꓔꓯ ꓙꓵꓽ ꓐ ꓡ ꓠꓹ ꓟ ꓠꓴ ꓢꓷꓸ ꓠꓲꓹ ꓙꓽ ꓗꓴꓸ ꓠꓲ ꓥꓪ ꓔꓯ ꓡꓴꓽ ꓖꓶ ꓡꓯ꓿ ꓳ ꓟ ꓔꓯ ꓓꓰꓽ ꓗꓷ ꓕꓯ ꓚ ꓚ ꓔꓲ ꓪꓴ-ꓢ ꓠꓲ ꓮ ꓠꓴ ꓠꓴ ꓠꓬ ꓕꓱ ꓟ ꓕꓱ ꓟ ꓕꓱ ꓟ ꓖꓳ ꓫꓵꓽ ꓡꓰ ꓟꓽ ꓓꓰꓽ꓿ ꓕꓱ ꓟ ꓢꓲ ꓠꓽ ꓕꓱ ꓡꓱ ꓓꓰꓽ ꓕꓯ ꓠꓲ ꓥꓪ ꓑ ꓫꓬꓼ ꓐꓱ ꓙꓲ ꓖꓴ ꓙꓳˍ ꓟ ꓬꓰ ꓐ ꓡ ꓠꓹ ꓟ ꓓꓰꓽ ꓕꓯ ꓠꓬ ꓮ ꓘꓰ ꓳ ꓟ ꓖꓶ ꓪꓴ ꓠꓴ ꓔꓯ ꓠꓴ ꓡꓰ ꓐꓰ ꓢꓷꓸ ꓠꓲ ꓙꓳ ꓢꓴ ꓕꓲ ꓣꓳ ꓡꓰ ꓟꓽ ꓙꓳ ꓡ ꓝꓲ꓿ ꓟꓲ ꓕꓯ ꓡꓰ ꓟꓽ ꓙꓳ ꓗꓸ ꓠꓯꓸ ꓞꓲ ꓡꓰ ꓬꓰ-ꓢꓴ ꓔꓯ ꓓꓰꓽ ꓟꓽ ꓥ ꓠꓬ ꓟꓳ ꓠꓴ ꓔꓯ ꓔꓳꓹ ꓧꓪ ꓘꓴ ꓢꓴ ꓢꓷꓸ ꓠꓲ ꓟꓲ ꓠꓯ ꓗꓪ ꓟꓽ ꓙꓳ꓿ ꓳ ꓟ ꓕꓲ ꓘꓶ ꓳ ꓡꓲ ꓢꓲ ꓠꓲ ꓠꓴ ꓠꓲ ꓥꓪ ꓔꓯ ꓠꓱꓸ ꓐꓯꓼ ꓟ ꓖꓶ ꓟꓽ ꓓꓰꓽ ꓐꓴ ꓫꓬꓼ ꓠꓲ ꓕꓲ ꓫꓵꓽ ꓖꓳ ꓫꓵꓽ ꓟ ꓡꓰ ꓟꓽ ꓓꓰꓽ ꓪ ꓫꓬꓼ ꓠꓲ ꓠꓴ ꓔꓯ ꓐꓳ ꓖꓶ ꓐꓳ ꓝꓲ ꓓꓴ ꓥ꓾ ꓜꓶꓻ ꓖꓶ ꓫꓵꓻ ꓝꓲ ꓓꓴ ꓥ꓾ ꓟꓲ ꓓꓳꓽ ꓖꓶ ꓙꓳ ꓝꓲ ꓓꓴ ꓥ꓾ ꓪꓽ ꓖꓶ ꓪꓽ ꓠꓬꓲ ꓝꓲ ꓓꓴ ꓥ꓿ ꓟꓽ ꓓꓰꓽ ꓓꓴ ꓟ ꓡꓯ ꓮꓽ ꓙꓳ ꓪ ꓣꓳ꓿ ꓓꓰꓽ ꓜꓳꓽ ꓡꓰ ꓕꓽ ꓟꓽ ꓓꓰꓽ ꓓꓴ ꓟ ꓖꓶ ꓣꓳ ꓔꓯ ꓔꓺ ꓡ ꓟ ꓪꓴ-ꓢ ꓫꓱꓹ ꓕꓱ ꓟ ꓔꓯ ꓣꓳ ꓧꓪꓸ ꓛꓲ ꓠꓽ ꓔ꓿ ꓓꓰꓽ ꓜꓳꓽ ꓡꓰ ꓕꓯ ꓥ ꓟꓽ ꓓꓰꓽ ꓔ ꓟ ꓟꓲ ꓟꓶˍ ꓥ ꓐꓯꓳ ꓫꓵ꓿ ꓳ ꓡꓱ ꓠꓲ ꓪꓴ-ꓢ ꓔꓯ ꓓꓰꓽ ꓕꓯ ꓬꓲ ꓒ ꓟ ꓬꓲ ꓤ ꓟ ꓔꓯ ꓢ ꓫꓵꓸ ꓟ ꓔꓯ ꓓꓰꓽ ꓢꓲ ꓠꓲ ꓥꓪ ꓤ ꓢ ꓫꓵꓸꓳ꓾ ꓠꓴ ꓮꓸ ꓫꓵ ꓠꓴ ꓕꓲ ꓣꓳ ꓕꓲ ꓫꓵ ꓐꓯ ꓡꓯ ꓦ ꓟꓲ ꓠꓴ ꓙꓱꓽ ꓤ ꓟ ꓤ ꓠꓴ ꓒꓴ ꓫꓵ ꓠꓴ ꓕꓲ ꓫꓵ ꓓꓰꓽ ꓓ ꓥ ꓐꓯ ꓕꓽ ꓮ ꓒꓴ ꓟ ꓠꓽ ꓠꓲ ꓦ ꓟꓲ ꓕꓱ ꓠꓴ ꓙꓳ꓿ ꓮ ꓔꓯ ꓓꓰꓽ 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 ꓓꓴ ꓟ ꓬꓲ ꓜꓰꓽ ꓟ ꓙꓲ ꓟ ꓠꓽ ꓠꓲ ꓥꓪ ꓚꓳ ꓑꓸ ꓟ ꓔꓯ ꓛꓬꓳ ꓦꓲ ꓓꓴ ꓥ ꓐꓯ ꓠꓯ꓿ ꓮ ꓓꓶ ꓟ ꓠꓽ ꓠꓲ ꓥꓪ ꓦ ꓟꓲ ꓠꓴ ꓥ꓾ ꓮ ꓒꓴ ꓟ ꓠꓽ ꓠꓲ ꓦꓲ ꓕꓱ ꓠꓴ ꓥ ꓐꓯ꓿ ꓮ ꓘꓰ ꓟ ꓠꓲ ꓐꓯ ꓠꓽ ꓠꓲ ꓮꓸ ꓫꓵ ꓕꓲ ꓟ ꓓꓰꓽ ꓐꓯ ꓖꓶ ꓠꓲ ꓟꓽ ꓓ ꓳ ꓬꓲ ꓢꓴ ꓕꓲ ꓟ ꓟ ꓠꓽ ꓚꓳ ꓑꓸ ꓟ ꓔꓲ ꓥ ꓠꓴ ꓔ ꓐꓷ꓿ ꓬꓲ ꓧꓳꓹ ꓓꓰ ꓟ ꓬꓲ ꓮꓽ ꓙꓵ ꓪ ꓥ ꓟ ꓢꓯ꓿ ꓮ ꓐꓯ ꓮ ꓐꓽ ꓥꓪ ꓠꓬ ꓠꓲ ꓐꓯ ꓫꓵ ꓟꓽ ꓠꓴ ꓚꓳ ꓑꓸ ꓕꓲ ꓟ ꓟ ꓕꓲ ꓠꓴ ꓐꓯ ꓕꓽ ꓕꓱ꓿ ꓳ ꓟ ꓔꓯ ꓓꓰꓽ ꓜꓳꓽ ꓬꓲ ꓕꓽ ꓕꓲ ꓠꓲ ꓠꓲ ꓐꓯ ꓮꓽ ꓙꓵ ꓟ ꓬꓲ ꓔꓯ ꓧꓳꓹ ꓓꓰ ꓟ ꓬꓲ ꓔꓯ ꓢꓲ ꓒꓬꓱꓼ ꓡꓳ ꓫꓵ ꓕꓱ꓿ ꓓꓰꓽ ꓜꓳꓽ ꓡꓰ ꓝꓲ ꓪꓴ-ꓢ ꓮ ꓐꓲ ꓟꓶ ꓢꓴ ꓠꓽ ꓮꓽ ꓙꓵ ꓙꓳˍ ꓥ ꓐꓯꓳ ꓫꓵ꓿ ꓮ ꓐꓲ ꓙꓳ ꓢꓴ ꓠꓬ ꓢꓯꓼ ꓟꓬ ꓙꓳˍ ꓡꓳ꓿ ꓕꓲ ꓞꓲꓼ ꓕꓲ ꓑ ꓟ ꓙꓳˍ ꓒꓵꓽ ꓮꓽ ꓙꓵ ꓐꓲ ꓞꓹ꓿ ꓳ ꓡꓱ ꓖꓶ ꓮ ꓐꓲ ꓗꓪ ꓐꓲ ꓡ ꓟ ꓜꓶꓻ ꓫꓵˍ ꓟ ꓟꓽ ꓠ ꓟꓽ ꓒꓬꓽ ꓟ ꓜꓽ ꓢ ꓔꓬ ꓢ ꓟ ꓕꓱ ꓟ ꓔꓯ ꓓꓰꓽ ꓠꓬ ꓮ ꓐꓲ ꓟ ꓟꓽ ꓙꓳ ꓟꓯ ꓕꓱ ꓟ ꓠꓴ ꓪ ꓥ ꓟꓯ ꓮꓸ ꓫꓵ ꓙꓲ ꓖꓴ ꓙꓳˍ ꓐꓯꓳ ꓫꓵ꓿ ꓕꓲ ꓟ ꓟ ꓪ ꓥ ꓮ ꓐꓲ ꓟ ꓔꓯ ꓪ ꓟꓯ ꓠꓲꓹ ꓟ ꓖꓶ ꓮꓽ ꓙꓵ ꓪ ꓡ ꓥ ꓐꓯꓳ ꓫꓵ꓿ ꓳ ꓡꓱ ꓠꓲ ꓬꓲ-ꓡꓲ-ꓫꓸ ꓓꓰꓽ ꓓꓴ ꓟ ꓠꓽ ꓠꓲ ꓥꓪ ꓖꓶ ꓪꓴ-ꓢ ꓟꓲꓽ ꓬꓰ ꓟ ꓗꓪ ꓮꓽ ꓘꓶꓸ ꓬꓰ ꓠ ꓔꓳꓸ ꓫꓵꓽ ꓟꓳꓻ ꓥ꓿ ꓳ ꓡꓱ ꓠꓲ ꓪꓽ ꓠꓬꓲˍ ꓟ ꓢꓯꓼ ꓠꓬ ꓕꓲ ꓧꓪꓹ ꓧꓪꓹ ꓓꓰꓽ ꓟꓽ ꓥ꓿ ꓠꓴ ꓟꓶˍ ꓟ ꓪꓽ ꓠꓬꓲˍ ꓟ ꓓꓯꓽ ꓢꓲ ꓝꓮꓲ ꓕꓲ ꓩꓴ ꓥꓪ ꓔꓯ ꓔꓺ ꓡꓯ ꓐꓯ ꓔ꓿ ꓖꓳ ꓡꓱ ꓖꓰ ꓠꓲ ꓖꓳ ꓡꓱ ꓚꓽ ꓚꓽ ꓔꓲ ꓦꓯꓸ ꓑꓸ ꓠꓽ ꓞꓹ ꓐꓰ ꓬꓲ ꓪꓽ ꓠꓬꓲꓽ ꓗꓴ ꓚ ꓗꓪ ꓮꓸ ꓔꓳꓸ ꓮꓸ ꓟꓴꓽ ꓡꓰ ꓐꓰ ꓔꓬ ꓗꓹ ꓟ ꓮꓸ ꓟꓴꓽ ꓡꓰ ꓖꓳ ꓔꓬ ꓟ ꓮꓸ ꓔꓳꓸ ꓖꓽ ꓡꓰ ꓬꓯꓼ ꓡ ꓢꓲ ꓟꓲꓽ ꓦꓲ ꓪꓳꓻ ꓡꓳ ꓗꓪ ꓐꓰ ꓬꓲ-ꓡꓲ-ꓬ ꓔꓯ ꓛꓵꓽ ꓓꓯ ꓙꓰꓳ꓿ ꓕꓱ ꓟ ꓔꓯ ꓬꓲ-ꓡꓲ-ꓫꓸ ꓟꓳˍ ꓕꓯ ꓥꓪ ꓐꓹ ꓐꓽꓳ꓾ ꓥꓪ ꓐꓹ ꓐꓽꓳ꓾ ꓬꓲ-ꓢꓷ-ꓡꓰ ꓐꓰ ꓐꓴ ꓖꓽ ꓡꓰˍ ꓐꓰ ꓟꓯꓼ ꓜꓳ ꓐꓴꓳ ꓐꓰ ꓘꓴˍ ꓡꓳ꓿ ꓬꓲ-ꓡꓲ-ꓫꓸ ꓠꓬ ꓬꓲ-ꓡꓲ-ꓬ ꓔꓯ ꓟꓽ ꓟꓳꓻ ꓗꓷ ꓡꓰ ꓕꓯ ꓬꓲ ꓐꓵ ꓞꓶꓽ ꓚꓵꓹ ꓧꓽ ꓗꓷˍ ꓡꓳ꓿ ꓡ ꓞꓳ ꓘꓶꓽ ꓫꓵꓽ ꓡꓱ ꓟ ꓦꓬꓼ ꓠꓬꓲ ꓠꓽ ꓤ ꓟꓶ ꓤ ꓐꓴ ꓠꓬ ꓐꓯ ꓞꓶꓽ ꓙꓵꓽ ꓟꓲ ꓟꓽ ꓘꓶꓸ ꓙꓳˍ ꓥ꓿ ꓦꓯꓸ ꓑ ꓦꓯꓸ ꓑ ꓕꓲ ꓐꓯ ꓞꓶꓽ ꓟ ꓚꓵꓹ ꓧꓽ ꓪ ꓙꓳ꓿ ꓠꓲꓹ ꓟ ꓫꓸ ꓠꓲ ꓐꓯ ꓞꓶꓽ ꓟ ꓚꓵꓹ ꓧꓽ ꓪ ꓙꓳ꓿ ꓬꓲ ꓢꓲ ꓟ ꓕꓯ ꓠꓬ ꓐꓯ ꓢꓯꓼ ꓡꓰ ꓟꓽ ꓢꓷ ꓟꓳ꓿ ꓪꓴꓸ ꓡꓰ ꓪꓴꓸ ꓟ ꓙꓲ ꓙꓲ ꓖꓴ ꓟꓽ ꓓ꓿ ꓠꓲꓹ ꓟ ꓫꓸ ꓟ ꓗꓪ ꓐꓰ ꓐꓯ ꓞꓶꓽ ꓟ ꓚꓵꓹ ꓧꓽ ꓟ ꓠꓲꓹ ꓟ ꓫꓸ ꓒꓬꓱꓽ ꓫꓸ ꓙꓽ ꓟ ꓬꓲ ꓟꓸ ꓟꓲ ꓓꓳˍ ꓠꓯ ꓚꓵꓹ ꓧꓽ ꓗꓷˍ ꓡꓳ꓿ ꓖꓳ ꓗꓸ ꓠꓯ ꓬꓲ-ꓡꓲ-ꓫꓸ ꓠꓬ ꓬꓲ-ꓡꓲ-ꓬ ꓡꓰ ꓡꓱꓸ ꓞꓰꓻ ꓩꓴ ꓡ ꓟ ꓐꓵ ꓞꓶꓽ ꓐꓽ ꓞꓽ ꓖꓳ ꓔꓯꓹ ꓡ ꓢꓲ ꓬꓴ-ꓔ ꓬꓲꓽ ꓟ ꓘꓶꓽ ꓗꓪ ꓦꓰꓼ ꓞꓹ ꓢꓲ ꓠꓬꓲ ꓐꓵ ꓞꓶꓽ ꓐꓽ ꓞꓽ ꓖꓳ ꓟ ꓡꓰ ꓬꓲꓻ ꓙꓬ ꓔꓯ ꓓꓶꓽ ꓢꓲ ꓬꓲ-ꓡꓲ-ꓬ ꓬꓲ ꓬꓰ ꓧꓳꓽ ꓘꓪꓽ ꓪꓴ-ꓢ ꓮ ꓡꓲ ꓗꓪ ꓔꓬ ꓡ ꓐꓰ ꓐꓯ ꓢꓲ ꓠꓬꓲ ꓬꓲꓻ ꓙꓬ ꓔꓯ ꓝꓮꓲ ꓕꓲ ꓧꓪꓹ ꓓꓶꓽ ꓗꓷ ꓠꓬ ꓬꓲꓻ ꓙꓬ ꓠꓬꓲꓽ ꓕꓱ ꓞꓷꓹ ꓡꓰ ꓠꓬꓲ ꓬꓲ-ꓡꓲ-ꓫꓸ ꓠꓬ ꓟꓲ ꓙꓴ ꓗꓪ ꓗꓳ ꓐꓽ ꓢꓲ ꓫꓱꓽ ꓗꓴꓸ ꓙꓰˍ ꓡꓳ꓿ ꓪꓴꓸ ꓗꓪ ꓚꓳꓹ ꓕꓲ ꓝꓸ ꓟ ꓠꓬ ꓙꓱꓽ ꓡꓱꓹ ꓘꓴꓽ ꓗꓪ ꓟꓷꓽ ꓠꓷꓹ ꓝꓸ ꓒ ꓤ 50 ꓣꓳ ꓟ ꓥ ꓟꓲ ꓬꓲ-ꓡꓲ-ꓫꓸ ꓬꓲ-ꓡꓲ-ꓬ ꓫꓵꓻ ꓟꓳ ꓟ ꓔꓯ ꓧꓪ ꓬꓰ ꓠꓲ ꓐꓯ ꓠꓲ ꓓꓰꓽ ꓓꓴ ꓟ ꓟꓸ ꓟꓲ ꓟ ꓕꓱ ꓡꓱ ꓖꓼ ꓡ ꓥ꓿ ꓪꓴꓸ ꓗꓪ ꓚꓳ ꓗꓴ ꓑꓴꓸ ꓓꓽ ꓠꓲ ꓬꓲ-ꓡꓲ-ꓫꓸ ꓟꓸ ꓟꓲ ꓗꓪ ꓐꓰ ꓕꓱ ꓡꓱ ꓪꓴꓸ ꓔꓴ ꓖꓬ ꓓꓴ ꓟ ꓥ꓿ ꓬꓲ-ꓡꓲ-ꓬ ꓟꓸ ꓟꓲ ꓪꓴꓸ ꓔꓴ ꓟ ꓐꓰ ꓡꓳꓹ ꓬꓰ ꓗꓪ ꓛꓲ ꓠꓬ ꓮ ꓡ 30 ꓘꓳꓼ ꓛꓲ ꓙꓳ ꓟꓽ ꓙꓳ ꓥ ꓓꓴ ꓥ꓿ ꓣꓳ ꓔꓱꓹ ꓠꓬꓲ ꓕꓯ ꓬꓲ ꓜꓶꓻ ꓮꓽ ꓘꓶꓸ ꓞꓲꓼ ꓪꓴꓽ ꓡ ꓕꓽ ꓖꓶ ꓟꓽ ꓥ꓿ ꓮꓽ ꓘꓶꓸ ꓟꓳꓽ ꓡ ꓟꓳꓽ ꓟꓬꓽ ꓜꓲ ꓡꓰ ꓟ ꓖꓶ ꓟꓽ ꓥ ꓐꓷ꓿ ꓖꓳ ꓡꓱ ꓗꓹ ꓟ ꓦꓬꓼ ꓠꓬꓲ ꓗꓪ ꓬꓲ-ꓡꓲ-ꓫꓸ ꓥ ꓟꓲ ꓬꓲ-ꓡꓲ-ꓬ ꓔ ꓕꓲ ꓕꓲ ꓡꓰ ꓔꓱꓹ ꓡꓯꓽ ꓘꓳ ꓡꓰ ꓟ ꓬꓲ ꓙꓵꓹ ꓕꓲ ꓙꓵꓹ ꓪ ꓡꓰ ꓢꓲ ꓠꓲ ꓬꓲ ꓛꓲ ꓓꓴ ꓗꓪ ꓚ ꓟ ꓬꓲ-ꓡꓲ-ꓫꓸ ꓟꓸ ꓟꓲ ꓕꓱ ꓟ ꓮꓽ ꓟꓯꓹ ꓣꓳ ꓕꓱ ꓡꓱ ꓢꓳ ꓟꓶˍ꓿ ꓪꓴꓸ ꓡꓰ ꓟꓲ ꓮꓽ ꓘꓶꓸ ꓣꓳ ꓗꓹ ꓛꓲ ꓓꓴ ꓙꓳ ꓓꓴ ꓟ ꓠꓽ ꓠꓲ ꓬꓲ-ꓡꓲ-ꓬ ꓕꓱ ꓕꓲ ꓣꓳ ꓟ ꓠꓬ ꓮ ꓗꓪ ꓚꓳ ꓡ ꓡꓰ ꓟꓽ ꓢꓷ꓿ ꓬꓲ-ꓡꓲ-ꓫꓸ ꓕꓱ ꓟ ꓖꓶ ꓠꓲ ꓮꓸ ꓫꓵ ꓬꓲ ꓚ ꓟꓲꓽ ꓟꓽ ꓙꓳ꓿ ꓕꓲ ꓠꓬꓲꓽ ꓣꓳ ꓟ ꓔꓯ ꓪꓴ-ꓢ ꓜꓱꓽ ꓢꓲ ꓘꓶꓽ ꓫꓵꓽ ꓡꓱ ꓗꓪ ꓟꓲ ꓓꓳꓽ ꓟꓲ ꓓꓳꓽ ꓮꓽ ꓘꓶꓸ ꓙꓳ ꓡꓳꓹ ꓬꓰ ꓢꓴ ꓟ ꓠꓽ ꓟꓷꓽ ꓠꓷꓹ ꓝꓸ ꓒ ꓔꓯ ꓟꓳꓻ ꓐꓯ ꓕꓽ ꓕꓲ ꓠꓬꓲꓽ ꓣꓳ ꓟ ꓠꓽ ꓓꓵꓽ ꓙꓽ ꓟꓶ ꓓꓴ ꓢꓷꓸ ꓡꓰ ꓓꓴ ꓟ ꓔ ꓡꓯꓽ ꓘꓳ ꓐꓯ꓿ ꓬꓰ-ꓢꓴ ꓠꓲ ꓬꓰ ꓟ ꓢꓷꓸ ꓡꓰ ꓓꓴ ꓮꓽ ꓟꓯꓸ ꓫꓵꓽ ꓟ ꓔꓯ ꓬꓲ ꓐꓳ ꓥ ꓐꓯ ꓠ ꓔ ꓥ ꓥ ꓬꓲ ꓔꓶ ꓙꓱꓽ ꓬꓲ ꓶꓻ ꓥꓳꓽ ꓔꓶꓸ ꓔ ꓟ ꓠꓬ ꓬꓲ ꓪꓽ ꓠꓬꓲꓽ ꓣꓳ ꓠꓲ ꓬꓰ ꓓꓴ ꓟ ꓕꓱ ꓟ ꓗꓪ ꓗꓸ ꓠꓯꓸ ꓬꓰ-ꓢꓴ ꓠꓲ ꓬꓰ ꓟ ꓟꓲꓽ ꓕꓱ ꓟ ꓔꓯ ꓖꓶ ꓟꓳꓻ ꓥ꓿ ꓬꓲ ꓪꓽ ꓠꓬꓲꓽ ꓣꓳ ꓬꓰ ꓟ ꓠꓬ ꓮꓸ ꓙꓬ ꓕꓯꓽ ꓢꓲ ꓙ ꓖꓴ ꓟꓽ ꓫꓴꓽ ꓠꓬꓲ ꓥ ꓟꓲ ꓮꓸ ꓙꓬ ꓠꓬꓲꓽ ꓐꓶꓽ ꓘꓶꓽ ꓥ꓿ ꓬꓲ ꓪꓽ ꓠꓬꓲꓽ ꓣꓳ ꓠꓲ ꓟꓽ ꓬꓰ ꓓꓴ ꓠꓲꓹ ꓐꓯ ꓮꓸ ꓫꓵ ꓙꓳ ꓠꓲꓽ ꓖꓼ ꓟ ꓮꓽ ꓘꓶꓸ ꓟꓽ ꓟꓳꓻ꓿ ꓠꓲꓽ ꓖꓼ ꓪꓴꓸ ꓫꓵꓽ ꓘꓶꓽ ꓫꓵꓽ ꓡꓱ ꓗꓪ ꓮꓽ ꓘꓶꓸ ꓟꓽ ꓟꓳꓻ ꓡ꓿ ꓘꓶꓽ ꓫꓵꓽ ꓫꓵꓽ ꓗꓪ ꓟꓲꓽ ꓟꓯꓼ ꓕꓱ ꓡꓱ ꓟꓳꓻ ꓡ ꓥ꓿ ꓪꓽ ꓠꓬꓲˍ ꓟ ꓔꓯ ꓧꓪꓸ ꓡꓰˍ ꓟ ꓕꓱ ꓡꓱ ꓥ ꓐꓷ꓿ ꓪꓴꓸ ꓡꓰ ꓠꓬꓲ ꓣꓳ ꓠꓬꓲ ꓟꓲ ꓕꓱ ꓟ ꓬꓲ-ꓡꓲ-ꓬ ꓟꓸ ꓟꓲ ꓕꓱ ꓟ ꓔꓯ ꓓꓵꓽ ꓙꓽ ꓢꓲ ꓠꓲ ꓕꓱ ꓡꓱ ꓠꓽ ꓗꓷ ꓕꓯ ꓣꓳ ꓕꓲ ꓣꓳ ꓡꓰ ꓕꓲ ꓣꓳ ꓕꓽ ꓟꓲ ꓡꓰ ꓝꓲ꓿ ꓪꓴ-ꓢ ꓡꓰ ꓬꓲ-ꓡꓲ-ꓬ ꓔꓯ ꓐꓯ ꓔꓬ ꓟ ꓟꓷꓽ ꓠꓷꓹ ꓝꓸ ꓘꓶ ꓮꓽ ꓙꓵ ꓐꓲ ꓡ ꓐꓷ ꓗꓸ ꓠꓯꓸ ꓢꓲ ꓗꓪ꓾ ꓬꓲ-ꓡꓲ-ꓫꓸ ꓔꓯ ꓑꓵꓸ ꓔꓲꓸ ꓟ ꓥ ꓟꓲ ꓮꓽ ꓙꓵ ꓖꓳ ꓡꓱ ꓗꓸ ꓠꓯꓸ ꓢꓲ ꓗꓪ ꓐꓲ ꓡ ꓟ ꓘꓶꓽ ꓫꓵꓽ ꓡꓱ ꓗꓪ ꓕꓲ ꓠꓬꓲꓽ ꓪ ꓔꓲ ꓕꓳ ꓗꓪ ꓕꓱ ꓡꓱ ꓟꓳꓻ ꓥ꓿ ꓖꓳ ꓟ ꓐꓰ ꓕꓲ ꓡꓰ ꓣꓳ ꓠꓬꓲꓸ ꓠꓬꓲ ꓟꓷꓽ ꓠꓷꓹ ꓝꓸ ꓒ ꓓꓽ ꓟ ꓣꓳ ꓔꓯ ꓚꓬꓴ ꓙ ꓢꓴ ꓢꓲ ꓒꓽ ꓬꓰ-ꓢꓴ ꓠꓬ ꓖꓳ ꓟꓬ ꓡꓰ ꓟꓽ ꓞꓲ ꓦ ꓡꓱ ꓐꓳ ꓓꓻˍ ꓟ ꓬꓲ ꓪꓽ ꓔꓯ ꓙ ꓟꓳ ꓘꓶꓽ ꓖꓶ ꓔ ꓟ ꓢꓲ ꓟꓽ ꓞꓲ ꓐꓲ ꓜꓲꓼ ꓟ ꓐꓰ ꓪꓴꓽ ꓓꓰˍ ꓟ ꓙ ꓟꓳ ꓘꓶꓽ ꓣꓳ ꓔꓯ ꓖꓶ ꓔ ꓕꓱ ꓟ ꓔꓯ ꓕꓽ ꓟꓲ ꓡꓰ ꓝꓲ ꓡꓯ꓿ ꓖꓳ ꓡꓱ ꓠꓬꓲ ꓠꓲꓹ ꓟꓲ ꓣꓳ ꓕꓱ ꓗꓪ ꓬꓲ-ꓡꓲ-ꓬ ꓟꓸ ꓟꓲ ꓗꓪ ꓐꓰ ꓢꓳꓺˍ ꓟ ꓬꓲ ꓕꓲ ꓜꓶꓻ ꓗꓪ ꓔꓳꓹ ꓜꓳꓽˍ ꓟ ꓬꓲ ꓕꓲ ꓜꓶꓻ ꓗꓪ ꓬꓲ ꓬꓲꓻ ꓧꓸ ꓡꓰˍ ꓟ ꓥ ꓠꓬ ꓬꓲꓻ ꓡꓯꓼ ꓟꓽ ꓑꓲ ꓟ ꓗꓪ ꓐꓰ ꓣꓳ ꓶ ꓢꓳ ꓟꓶ ꓓꓴ ꓒꓬꓱꓼ ꓡ ꓝꓲ꓿ ꓔꓯ ꓢꓳ ꓙꓲˍ ꓟ ꓗꓪ ꓠꓬ ꓔꓯ ꓢꓳ꓾ ꓔꓯ ꓢꓳ ꓓꓴ ꓟꓽ ꓥ ꓟ ꓗꓪ ꓠꓬ ꓣꓳ ꓕꓽ ꓔꓯ ꓢꓳ ꓡꓯ꓿ ꓖꓳ ꓡꓱ ꓥ ꓟꓲ ꓬꓲ ꓕꓲ ꓜꓶꓻ ꓗꓪ ꓐꓰ ꓣꓳ ꓠꓬꓲ ꓠꓹ ꓠꓬꓲ ꓕꓯ ꓣꓳ ꓐꓱ ꓶ ꓢꓳ ꓟꓶ ꓓꓴ ꓕꓱ ꓡꓱ ꓮꓽ ꓟꓬꓹ ꓙꓳˍ ꓓꓴ ꓟ ꓔꓯ ꓧꓪꓸ ꓛꓲ ꓢꓲ ꓠꓲ ꓣꓳ ꓕꓲ ꓜꓶꓻ ꓐꓱ ꓶ ꓦ ꓜꓽ ꓓꓴ ꓐꓰ ꓙ ꓫꓴꓽ ꓚꓱꓹ ꓮꓽ ꓙꓵ ꓗꓪ ꓟꓲꓽ ꓬꓲ ꓐ ꓡ ꓠꓹ ꓟ ꓗꓪ ꓔ ꓙ ꓓꓴ ꓒꓬꓱꓼ ꓡ ꓝꓲ ꓡꓯ ꓐꓰ ꓢꓳ ꓠꓹ ꓟ ꓠꓬ ꓔꓴ ꓗꓪ ꓛꓲ ꓥꓳ ꓥ꓿ ꓮꓽ ꓙꓵ ꓢꓴ ꓕꓯꓽ ꓢꓲ ꓗꓪ ꓪꓴ-ꓢ ꓢꓲ ꓡꓲ ꓟ ꓟꓶ ꓝꓲ ꓥ꓿